ꓠꓬꓲꓸ ꓠꓬꓲ ꓣꓳ ꓢꓳ ꓙ ꓡꓯꓽ ꓗꓳ ꓠꓲꓹ ꓫꓵ ꓟ ꓟꓸ ꓟꓲ ꓠꓬ ꓙꓵꓽ ꓗ ꓐꓰ ꓣꓱꓽ ꓛꓰ ꓕꓱ ꓡꓱ ꓐꓯˍ ꓟ ꓟꓸ ꓟꓲ ꓪꓴꓸ ꓓꓵ ꓥꓳ ꓥ꓿ ꓮ ꓠꓴ ꓪꓽ ꓔꓯ ꓐꓱ ꓖꓶ ꓓꓴ ꓕꓳ ꓶ ꓕꓳ ꓶ ꓒꓬꓽ ꓟꓽ ꓫꓬꓹ ꓗꓷ ꓔ ꓥ꓿ ꓬꓲ ꓑꓶ ꓟꓽ ꓪ ꓫꓬꓹ ꓡꓰ꓾ ꓠꓬꓲꓸ ꓔꓶ ꓖꓼ ꓗꓷ ꓟꓽ ꓪ ꓫꓬꓹ ꓡꓰ ꓥ꓿ ꓮ ꓡꓲ ꓟꓲ ꓢꓲꓽ ꓫꓬ ꓓꓳ ꓗꓪ ꓣꓳ ꓡꓳꓸ ꓠꓬꓲ ꓕꓯ ꓙꓵꓽ ꓗ ꓐꓯˍ ꓟ ꓔꓲ ꓕꓲ ꓘꓶꓽ ꓥ꓿ ꓙꓵꓽ ꓗ ꓐꓯˍ ꓟ ꓔꓲ ꓕꓲ ꓘꓶꓽ ꓔꓯ ꓠꓬ ꓕꓳ ꓣ ꓕꓱ ꓡꓱ ꓐꓯˍ ꓥ꓿ ꓦꓲ-ꓐꓬꓱ-ꓥꓳ ꓗꓪ ꓕꓳ ꓣ ꓕꓱ ꓡꓱ ꓐꓯ ꓔ ꓥ ꓥ꓿ ꓙꓵꓽ ꓗ ꓐꓯˍ ꓟ ꓔꓲ ꓕꓲ ꓘꓶꓽ꓿ ꓮ ꓕꓯ ꓕꓳ ꓣ ꓐꓯˍ ꓟ ꓔꓲ ꓕꓲ ꓘꓶꓽ ꓕꓱ ꓟ ꓔꓯ ꓦꓲ-ꓐꓬꓱ ꓗꓪ ꓟ ꓟꓸ ꓒ ꓓꓽ ꓟ ꓕꓲ ꓐꓴ ꓥ꓿ ꓦꓲ-ꓐꓬꓱ ꓘꓶꓽ ꓫꓵꓽ ꓡꓱ ꓗꓪ ꓣꓱꓽ ꓢꓲ ꓠꓬꓲ ꓪꓴ-ꓢ ꓔꓯ ꓦ ꓡꓱ ꓢꓴ ꓘꓶꓽ ꓫꓵꓽ ꓡꓱ ꓕꓳ ꓶ ꓣꓱꓽ ꓢꓴ ꓙꓵꓽ ꓗ ꓐꓯˍ ꓟ ꓕꓱ ꓟ ꓮ ꓟꓬ ꓘꓶꓽ ꓙꓳ ꓟꓽ ꓙꓳ꓿ ꓧꓪ ꓠꓬꓲ ꓟꓲ ꓠꓬꓲ ꓢꓴ ꓡꓰ ꓐꓯˍ ꓕꓯ ꓠꓬ 613 ꓘꓶꓽ ꓧꓪ ꓟꓶˍ ꓓꓴ꓿ ꓕꓲ ꓑꓶ ꓡꓱꓸꓼ ꓗꓪ 613 ꓘꓶꓽ꓿ ꓣꓳ ꓢꓲꓽ ꓫꓬ ꓔꓳ ꓠꓬ ꓣ-ꓐꓲ ꓐꓯˍ ꓟ ꓥ꓾ ꓣ-ꓐꓲ꓿ ꓬꓲ ꓪꓽ ꓘꓶꓽ ꓫꓵꓽ ꓡꓱ ꓗꓪ ꓟ ꓟꓸ ꓒ ꓐꓴ ꓬꓴ-ꓔ ꓡ ꓞꓳ ꓐꓴ ꓬꓲ ꓪꓽ ꓧꓪ ꓠꓬꓲ ꓟꓲ ꓠꓬꓲ ꓗꓷ ꓕꓯ ꓕꓲ ꓑꓶ ꓡꓱꓸꓼ ꓗꓪ ꓡꓳꓸ ꓠꓬꓲ ꓕꓯ 613 ꓘꓶꓽ ꓕꓱ ꓡꓱ ꓧꓪ ꓟꓶˍ ꓓꓴ꓿ ꓙꓵꓽ ꓗ ꓐꓯˍ ꓟ ꓥ꓾ ꓕꓳ ꓣ ꓐꓯˍ ꓟ 613 ꓘꓶꓽ꓿ ꓔꓯ ꓠꓬ ꓕꓳ ꓣ ꓕꓱ ꓟ ꓗꓪ ꓐꓰ ꓬꓲꓼ ꓐꓰ ꓕꓵꓼ ꓪ ꓖꓶ ꓔ ꓟ ꓐꓰ ꓕꓻ ꓬꓲꓼ ꓐꓰ ꓕꓵꓼ ꓪ ꓖꓶ ꓔ ꓟ ꓕꓱ ꓡꓱ ꓙꓳˍ ꓥ ꓥ꓿ ꓬꓲꓼ ꓐꓯˍ ꓟ ꓕꓱ ꓟ ꓔꓯ ꓠꓬ ꓧꓪ ꓒꓴ ꓥꓪ ꓗꓪ ꓐꓯ ꓕꓯ ꓒ-ꓢꓲ-ꓕꓲ ꓐꓯˍ ꓥ꓿ ꓣꓳ ꓬꓲꓻ ꓠ ꓗꓹ ꓟ꓾ ꓛꓳ ꓠ ꓗꓹ ꓟ꓾ ꓬꓲꓻ ꓠ ꓗꓹ ꓟ 365 ꓘꓶꓽ ꓙꓳˍ ꓠꓴ꓿ 613 ꓘꓶꓽ ꓪ ꓙꓳ 365 ꓘꓶꓽ ꓟ ꓠꓬ ꓬꓲꓼ ꓕꓱ ꓡꓱ ꓐꓯˍ ꓟ ꓥ꓿ ꓛꓳ ꓬꓲꓼ ꓕꓱ ꓡꓱ ꓐꓯˍ ꓟ ꓕꓵꓼ ꓪ꓿ ꓝꓮꓲ ꓠꓬ ꓕꓽ ꓬꓲꓼ ꓙꓳ ꓗꓽ ꓖꓶ ꓔ ꓟ ꓥ꓿ ꓬꓲꓼ ꓠꓬꓲꓸ ꓖꓶˍ ꓟ ꓕꓽ ꓬꓲꓼ ꓕꓱ ꓡꓱ ꓐꓯˍ ꓟ ꓠꓬ 248 ꓘꓶꓽ ꓙꓳˍ ꓠꓴ ꓥ꓿ ꓕꓽ ꓬꓲꓼ ꓕꓱ ꓡꓱ ꓐꓯˍ ꓟ 248 ꓘꓶꓽ꓾ 248 ꓘꓶꓽ ꓟ ꓠꓬ ꓕꓽ ꓬꓲꓼ ꓐꓯˍ ꓟ ꓕꓵꓼ ꓪ꓿ 365 ꓘꓶꓽ ꓟ ꓠꓬ ꓬꓲꓼ ꓐꓯˍ ꓟ ꓕꓵꓼ ꓪ꓿ ꓮꓽ ꓙꓵ ꓔ ꓖꓶ ꓠꓬ 613 ꓘꓶꓽ ꓕꓲ ꓟꓬ ꓙꓳˍ ꓥ ꓓꓳ ꓥ꓿ ꓮ ꓕꓯ 613 ꓘꓶꓽ ꓗꓪ ꓐꓰ 365 ꓘꓶꓽ ꓕꓱ ꓟ ꓠꓬ ꓬꓲꓼ ꓐꓯˍ ꓟ ꓥ ꓥ꓿ ꓮ ꓡꓲ ꓫꓵꓽ ꓔꓯ ꓐꓯˍ ꓥ ꓐꓯ ꓕꓯ ꓙꓵꓽ ꓗ ꓛꓳ ꓕꓱ 13 ꓝꓲꓸ ꓵ ꓡ ꓥ꓿ ꓮ ꓡꓲ ꓐꓯ ꓔ ꓖꓳ ꓗꓪ ꓠꓴ ꓪꓽ ꓠꓬ ꓬꓲꓻ ꓧꓳꓽ ꓧꓪꓽ ꓪꓴ-ꓢ ꓔꓯˍ ꓡꓰ ꓓꓳ ꓒꓵꓽ ꓢꓲ ꓬꓲ ꓔꓯˍ ꓡꓰ ꓪꓴꓸ ꓓꓵ ꓒꓵꓽ ꓢꓲ ꓠꓬꓲ ꓬꓲ ꓟꓬꓱ ꓗꓪ ꓐꓲˍ ꓡꓰ ꓐꓵ꓿ ꓮ ꓟꓬ ꓘꓶꓽ ꓐꓯ ꓔ ꓕꓱ ꓗꓪ ꓬꓲ ꓧꓪꓽ ꓧꓪꓽ ꓪꓴ-ꓢ ꓔꓯ ꓡꓰ ꓙꓳ ꓒꓵꓽ ꓬꓰ ꓠ ꓗꓹ ꓫꓵꓽ ꓥ ꓥ꓿ ꓪꓴ-ꓢ ꓔꓯ ꓙꓳ ꓒꓵꓽ ꓠ ꓗꓹ ꓥ꓿ ꓬꓲ ꓧꓪꓽ ꓧꓪꓽ ꓔꓯ ꓡꓰ ꓙꓳ ꓒꓵꓽ꓿ ꓝꓮꓲ ꓕꓲ ꓘꓶꓽ ꓟ ꓠꓬ ꓪꓴꓸ ꓓꓵ ꓕꓱꓼ ꓠꓱꓸ ꓐꓯꓼ ꓔꓯ ꓪꓴꓸ ꓓꓵ ꓕꓽ ꓕꓱꓼ꓾ ꓠꓲꓽ ꓤ ꓢꓲ ꓤ ꓔꓯ ꓪꓴꓸ ꓓꓵ ꓕꓽ ꓕꓱꓼ꓾ ꓬꓲ ꓧꓪꓽ ꓧꓪꓽ ꓔꓯ ꓡꓰ ꓪꓴꓸ ꓓꓵ ꓕꓱꓼ꓿ ꓝꓮꓲ ꓕꓲ ꓘꓶꓽ ꓟ ꓠꓬ ꓬꓲ ꓟꓲ ꓗꓪ ꓚꓬꓴ ꓡꓰ ꓐꓯˍ ꓪꓵꓼ ꓠ ꓗꓹ ꓠꓴ꓿ ꓪꓵꓼ ꓥ ꓟꓲ ꓬꓲ ꓧꓪꓽ ꓧꓪꓽ ꓟꓲ ꓗꓪ ꓐꓰ ꓪꓵꓼ ꓕꓯ ꓕꓲ ꓟ ꓙꓵꓽ ꓠꓬ ꓕꓵꓼ ꓪꓽ ꓥ ꓫꓵ꓿ ꓕꓳ ꓣ ꓐꓯˍ ꓟ ꓕꓱ ꓟ ꓔꓯ ꓐꓯˍ ꓠꓬꓲ ꓪꓴ-ꓢ ꓔꓯ ꓙꓳ ꓒꓵꓽ꓾ ꓪꓴ-ꓢ ꓔꓯ ꓪꓴꓸ ꓓꓵ ꓕꓱꓼ꓾ ꓪꓴ-ꓢ ꓟꓲ ꓗꓪ ꓐꓰ ꓪꓵꓼ ꓕꓱ ꓟ ꓠꓬ ꓬꓲꓻ ꓐꓯˍ ꓟ ꓥ꓿ ꓣꓳ ꓬꓰ ꓠ ꓗꓹ ꓟ ꓦ ꓡꓱ ꓢꓴ ꓐꓴ ꓪꓴ-ꓢ ꓔꓯ ꓙꓳ ꓒꓵꓽ ꓠ ꓗꓹ꓾ ꓦ ꓡꓱ ꓢꓴ ꓪꓴ-ꓢ ꓔꓯ ꓪꓴꓸ ꓓꓵ ꓕꓱꓼ ꓠ ꓗꓹ꓾ ꓦ ꓡꓱ ꓢꓴ ꓐꓴ ꓪꓴ-ꓢ ꓟꓲ ꓗꓪ ꓐꓰ ꓪꓵꓼ ꓠ ꓗꓹ ꓕꓱ ꓡꓱ ꓐꓯ ꓫꓵꓽ ꓥꓳ ꓥ꓿ ꓙꓵꓽ ꓗ 10 ꓕꓱ 29 ꓵ ꓡ ꓥ꓿ ꓠꓴ ꓪꓽ ꓠꓬꓲ ꓬꓲ ꓧꓪꓽ ꓧꓪꓽ ꓪꓴ-ꓢ ꓔꓯ ꓙꓳ ꓒꓵꓽ ꓢꓲ ꓬꓲ ꓔꓯ ꓡꓰ ꓣꓱꓽ ꓙ꓿ ꓬꓲ ꓔꓯ ꓟꓳꓸ ꓦ ꓡꓱ ꓐꓳˍ ꓟ ꓡꓰ ꓬꓰ ꓢꓲ ꓬꓲ ꓟꓲ ꓗꓪ ꓐꓲ ꓡꓰ ꓣꓱꓽ ꓞꓰꓹ ꓡꓯꓼ ꓐꓳ꓿ ꓕꓱ ꓗꓪ ꓗꓹ ꓟꓬ ꓫꓵꓽ ꓐꓯ ꓔ꓿ ꓕꓲ ꓠꓬ ꓬꓲ ꓔꓯ ꓙꓳ ꓒꓵꓽ ꓕꓲ ꓕꓲ ꓘꓶꓽ ꓟ ꓐꓯ ꓔ ꓥꓳ ꓥ꓿ ꓬꓲ ꓧꓪꓽ ꓧꓪꓽ ꓔꓯ ꓡꓰ ꓙꓳ ꓒꓵꓽ꓿ ꓝꓮꓲ ꓕꓲ ꓘꓶꓽ ꓟ ꓠꓬ ꓮ ꓡꓲ ꓐꓯˍ ꓣꓱꓽ ꓙ ꓣꓳ ꓥ꓿ ꓬꓲ ꓔꓯ ꓡꓰ ꓣꓱꓽ ꓙ꓿ ꓪꓴ-ꓢ ꓔꓯ ꓡꓰ ꓣꓱꓽ ꓙ꓾ ꓠꓲꓽ ꓤ ꓢꓲ ꓤ ꓔꓯ ꓕꓽ ꓣꓱꓽ ꓙ꓾ ꓠꓲꓽ ꓐꓬꓱꓽ ꓢꓲ ꓐꓬꓱꓽ ꓔꓯ ꓕꓽ ꓣꓱꓽ ꓙ꓿ ꓕꓱ ꓡꓱ ꓐꓯˍ ꓟ ꓕꓵꓼ ꓪꓽ ꓥꓳ ꓥ꓿ ꓝꓮꓲ ꓕꓲ ꓟ ꓠꓬ ꓮꓽ ꓟ ꓔꓯ ꓦ ꓡꓱ ꓐꓳ ꓐꓯˍ ꓬꓲ ꓔꓯ ꓡꓰ ꓦ ꓡꓱ ꓐꓳ꓿ ꓖꓳ ꓡꓱ ꓠꓬ ꓪꓴ-ꓢ ꓔꓯ ꓡꓰ ꓦ ꓡꓱ ꓐꓳ ꓕꓱ ꓡꓱ ꓐꓯ ꓫꓵꓽ ꓥꓳ ꓥ꓿ ꓠꓲꓽ ꓤ ꓢꓲ ꓤ ꓔꓯ ꓦ ꓡꓱ ꓐꓳˍ ꓟ ꓕꓽ ꓬꓰ꓾ ꓪꓴ-ꓢ ꓔꓯ ꓡꓰ ꓦ ꓡꓱ ꓐꓳ꓿ ꓝꓮꓲ ꓠꓬ ꓬꓲ ꓟꓬꓱ ꓗꓪ ꓐꓰˍ ꓡꓰ ꓪꓵꓼ ꓞꓷꓹ ꓕꓱ ꓡꓱ ꓐꓯˍ ꓥ꓿ ꓪꓵꓼ ꓐꓯ ꓕꓲ ꓕꓲ ꓘꓶꓽ ꓟ ꓥꓳ ꓥ꓿ ꓬꓲ ꓟꓬꓱ ꓗꓪ ꓐꓰˍ ꓡꓰ ꓮꓸ ꓫꓵ ꓪꓵꓼ ꓥ ꓟꓲ ꓬꓲ ꓟꓬꓱ ꓗꓪ ꓐꓰˍ ꓡꓰ ꓥꓳ꓾ ꓪꓵꓼ ꓞꓷꓹˍ ꓟꓲ ꓬꓲ ꓟꓬꓱ ꓗꓪ ꓐꓰˍ ꓡꓰ ꓥꓳ ꓕꓱ ꓡꓱ ꓐꓯ ꓔ ꓥ꓿ ꓕꓱ ꓟꓬꓱ ꓟ ꓮꓽ ꓙꓵ ꓔꓯ ꓠꓬ ꓕꓳ ꓣ ꓕꓱ ꓡꓱ ꓐꓯ ꓫꓵꓽ ꓥ ꓥ꓿ 12 ꓝꓲꓸ ꓗꓪ ꓡꓯ ꓐꓯˍ ꓬꓲ-ꓢꓷ-ꓡꓰ ꓐꓴ ꓬꓲ ꓪꓴꓽ ꓗꓪ ꓪꓴ-ꓢ ꓡꓰ ꓠꓴ ꓪꓽ ꓔꓯ ꓬꓲ ꓞꓲ ꓠꓲꓹ ꓫꓵˍ ꓟ ꓠꓬ ꓬꓲ ꓔꓯ ꓙꓳ ꓒꓵꓽ ꓠꓹ ꓟ꓾ ꓬꓲ ꓚꓱꓹ ꓚ ꓠꓹ ꓟ꓾ ꓬꓲ ꓔꓯ ꓠꓲꓹ ꓠꓵ ꓠꓹ ꓟ꓾ ꓕꓲ ꓠꓲꓹ ꓕꓲ ꓦ ꓡꓱꓸꓼ ꓡꓰ ꓬꓲ ꓔꓯ ꓣꓱꓽ ꓙ ꓠꓹ ꓟ ꓐꓰ꓿ ꓖꓳ ꓡꓱ ꓠꓬ ꓕꓱ ꓗꓪ ꓙꓳ ꓒꓵꓽ ꓢꓴ ꓕꓯ ꓠꓬꓲ ꓗꓪ ꓙꓳ ꓡꓳ ꓥ꓿ ꓬꓲ ꓔꓯ ꓣꓳ ꓔꓯ ꓬꓲ ꓝꓲ ꓠꓲꓹ ꓫꓵˍ ꓟ꓾ ꓬꓲ-ꓢꓷ-ꓡꓰ ꓐꓴ ꓔꓯ ꓬꓲ ꓝꓲ ꓠꓲꓹ ꓫꓵˍ ꓟ ꓠꓬ ꓕꓲ ꓠꓬ ꓪꓴ-ꓢ ꓔꓯ ꓙꓳ ꓒꓵꓽ ꓝꓲ ꓠꓲꓹ ꓫꓵˍ꓾ ꓠꓬꓲ ꓠꓬ ꓬꓲ ꓚꓱꓹ ꓚ ꓝꓲ ꓠꓲꓹ ꓫꓵˍ ꓙꓳ ꓥ꓿ ꓬꓲ ꓚꓱꓹ ꓚ꓾ ꓠꓱꓸ ꓐꓯꓼ ꓢꓴ ꓚꓱꓹ ꓕꓽ ꓚ꓾ ꓠꓲꓽ ꓤ ꓢꓲ ꓤ ꓚꓱꓹ ꓕꓽ ꓚ꓾ ꓟꓲ ꓠꓯ ꓗꓪ ꓟ ꓚꓱꓹ ꓕꓽ ꓚ꓾ ꓬꓲ ꓧꓳꓽ ꓧꓪꓽ ꓚꓱꓹ ꓪꓴ-ꓢ ꓚꓱꓹ ꓕꓱ ꓟ ꓚ ꓠ ꓗꓹ ꓥ꓿ ꓪꓴ-ꓢ ꓕꓱ ꓡꓱ ꓠꓲꓹ ꓫꓵˍ ꓥ ꓕꓱ ꓡꓱ ꓐꓯ ꓦꓲ ꓥꓳ ꓥ꓿ ꓝꓮꓲ ꓕꓲ ꓘꓶꓽ ꓟ ꓠꓬ ꓬꓲ ꓔꓯ ꓡꓰ ꓠꓲꓹ ꓠꓵ ꓐꓯ ꓔꓯ ꓮꓽ ꓟ ꓔꓯ ꓠꓲꓹ ꓠꓵ ꓠ ꓗꓹ꓾ ꓪꓴ-ꓢ ꓔꓯ ꓠꓲꓹ ꓠꓵ ꓣꓳ ꓥ꓿ ꓪꓴ-ꓢ ꓔꓯ ꓡꓰ ꓠꓲꓹ ꓠꓵ꓿ ꓝꓮꓲ ꓠꓬ ꓕꓲ ꓠꓲꓹ ꓕꓲ ꓦ ꓡꓰ ꓬꓲ ꓔꓯ ꓣꓱꓽ ꓙ ꓐꓯ ꓕꓲ ꓘꓶꓽ ꓟ ꓙꓳˍ ꓥꓪ ꓕꓯ ꓢꓲ ꓗꓪ ꓣꓱꓽ ꓐꓯ ꓗꓷ ꓥꓪ ꓣꓱꓽ ꓙ꓿ ꓕꓲ ꓟꓲ ꓟ ꓙꓲ ꓔꓯ ꓕꓳ ꓣ ꓕꓱ ꓡꓱ ꓐꓯ ꓫꓵꓽ ꓥ ꓥ꓿ ꓕꓳ ꓣ ꓙꓲꓽ ꓗ ꓐꓯˍ ꓟ ꓕꓱ ꓟ ꓔꓯ ꓐꓯˍ ꓥ꓿ ꓙꓲꓽ ꓗ ꓞꓲ ꓚꓴꓽ ꓟ ꓔꓯ ꓡꓰ ꓐꓯ ꓫꓵꓽ ꓟꓽ ꓥ ꓐꓯ ꓫꓵꓽ ꓥ꓿ ꓕꓳ ꓙꓲꓽ ꓗ ꓐꓯˍ ꓟ ꓕꓱ ꓕꓲ ꓘꓶꓽ ꓠꓯꓸꓼ ꓗꓪ ꓕꓲ ꓟꓬ ꓟ ꓙꓲꓽ ꓕꓱ ꓞꓹ ꓫꓵꓽ꓿ ꓟꓸ ꓟꓲ ꓗꓪ ꓒꓯꓹ-ꓕꓯ-ꓕꓳ ꓐꓯˍ ꓟ ꓠꓴ ꓪꓽ ꓑ ꓙꓽ ꓝꓲˍ꓿ ꓒꓯꓹ-ꓕꓯ-ꓕꓳ ꓐꓯˍ ꓟ ꓠꓬ ꓬꓲ ꓚꓰ ꓪꓴꓸ ꓗꓪ ꓐꓰ ꓙꓲꓽ ꓗ ꓐꓯ ꓟꓸ ꓕꓳ ꓶ ꓗꓪ ꓛꓲ ꓥ꓿ ꓬꓲ ꓚꓰ ꓪꓴꓸ ꓗꓪ ꓐꓰ ꓙꓲꓽ ꓗ ꓐꓯ ꓟꓸ ꓕꓳ ꓶ ꓗꓪ ꓟ ꓥꓪꓽ ꓑꓶ꓾ ꓬꓲ ꓪꓴꓸ ꓥꓪꓽ ꓑꓶ ꓟ ꓥ꓿ ꓘꓶꓽ ꓫꓵꓽ ꓡꓱ ꓗꓪ ꓬꓲ ꓪꓴꓸ ꓥꓪꓽ ꓑꓶ ꓕꓱ ꓟ ꓔꓯ ꓠꓬ ꓕꓳ ꓣ ꓥ ꓠꓬ ꓒꓯꓹ-ꓕꓯ-ꓕꓳ ꓕꓱ ꓡꓱ ꓐꓯ꓿ ꓒꓯꓹ-ꓕꓯ-ꓕꓳ ꓐꓯ ꓒꓯꓹ-ꓕꓯ ꓐꓯˍ ꓟ ꓠꓬ ꓥꓪꓽ ꓕꓱ ꓡꓱ ꓐꓯ ꓫꓵꓽ ꓥ ꓥ꓿ ꓖꓳ ꓡꓱ ꓠꓬ ꓙꓲꓽ ꓗ ꓕꓳ ꓶ ꓥꓪꓽ ꓑꓶ ꓕꓱ ꓡꓱ ꓐꓯ ꓫꓵꓽ꓿ ꓙꓲꓽ ꓗ ꓕꓳ ꓶ ꓥꓪꓽ ꓑꓶ ꓖꓳ ꓟ ꓠꓯꓸꓼ ꓗꓪ ꓪꓴ-ꓢ ꓣꓳ ꓔꓯ ꓛꓳ ꓝꓲ ꓠꓲꓹ ꓫꓵˍ ꓟ꓾ ꓣꓳ ꓔꓯ ꓬꓰ ꓝꓲ ꓠꓲꓹ ꓫꓵˍ ꓟ꓾ ꓝꓮꓲ ꓠꓬ ꓣꓳ ꓔꓯ ꓬꓰ ꓝꓲ ꓠꓲꓹ ꓟꓽ ꓫꓵ ꓟ ꓕꓽ ꓬꓰ ꓐꓯˍ ꓟ ꓮꓽ ꓟꓬꓹ ꓫꓵ ꓥ ꓟꓲ ꓖꓳ ꓟ ꓘꓴꓽ ꓠꓯꓸꓼ ꓗꓪ ꓕꓱ ꓞꓹ ꓥ ꓥ꓿ 11 ꓕꓱ 18 ꓝꓲꓸ ꓗꓪ ꓵ ꓡꓯ ꓥ꓿ ꓙꓲꓽ ꓗ 11 ꓕꓱ 18 ꓝꓲꓸ꓿ ꓖꓳ ꓡꓱ ꓠꓬꓲ ꓠꓴ ꓪꓽ ꓔꓯ ꓥꓪ ꓐꓯ ꓖꓶˍ ꓟ ꓐꓯ ꓘꓶꓽ ꓕꓱ ꓟꓬ ꓟ ꓔꓯ ꓠꓲꓹ ꓟ ꓗꓪ ꓘꓴ ꓔ꓿ ꓪꓴꓸ ꓠꓴ ꓗꓪ ꓟꓯꓼ ꓓ 11 ꓕꓱ 18 ꓝꓲꓸ꓿ ꓪꓴꓸ ꓠꓬ ꓕꓳ ꓣ ꓕꓱ ꓟ ꓔꓯ ꓐꓯ ꓔꓯ ꓫꓵꓽ ꓥ ꓥ꓿ ꓙꓲꓽ ꓗ ꓕꓱ ꓟ ꓕꓱ ꓟ ꓔꓯ ꓡꓰ ꓬꓰ ꓐꓯ ꓕꓲ ꓠꓬ ꓠꓲꓹ ꓟ ꓗꓪ ꓗꓷ ꓔ ꓣꓳ꓿ ꓪꓴ-ꓢ ꓙꓲꓽ ꓗ ꓪꓴ-ꓢ ꓕꓵꓼ ꓪ ꓕꓱ ꓟ ꓠꓬ ꓕꓳ ꓶ ꓑꓶ ꓗꓪ ꓕꓽ ꓗꓷ ꓔ ꓐꓯ ꓫꓵꓽ ꓥ ꓥ꓿ ꓠꓲꓹ ꓟ ꓗꓪ ꓗꓷ ꓔ꓿ ꓕꓳ ꓶ ꓑꓶ ꓗꓷ ꓔ ꓠꓬ ꓛꓳ ꓟꓽ ꓐ ꓡ ꓥ꓿ ꓠꓲꓹ ꓟ ꓗꓪ ꓗꓷ ꓔ ꓠꓬ ꓛꓳ ꓐ ꓡ ꓫꓵꓽ꓿ ꓠꓲꓹ ꓟ ꓗꓪ ꓚꓲꓸ ꓟꓶˍ ꓫꓵꓽ꓿ ꓖꓳ ꓡꓱ ꓠꓬꓲ ꓠꓲꓹ ꓟ ꓗꓪ ꓗꓷ ꓔ꓿ ꓝꓮꓲ ꓠꓬ ꓡꓰ ꓐꓯ ꓪꓴꓸ ꓠꓶꓸ ꓗꓪ ꓟꓯꓻ ꓔ ꓣꓳ꓿ ꓠꓲꓹ ꓟ ꓗꓪ ꓟꓯꓻ ꓔ꓾ ꓪꓴꓸ ꓠꓶꓸ ꓗꓪ ꓟꓯꓻ ꓔ꓿ ꓝꓮꓲ ꓠꓬ ꓡꓰ ꓐꓯ ꓔ ꓡꓯꓼ ꓪꓵꓼ ꓗꓪ ꓓꓱꓼ ꓔ ꓣꓳ꓿ ꓥꓶꓼ ꓛꓲ ꓗꓪ ꓠꓷꓼ ꓔ ꓥ꓿ ꓖꓳ ꓠꓬ ꓞꓳ ꓤ ꓕꓲ ꓣꓳ ꓡꓱꓸ ꓠꓯꓸꓼ ꓗꓪ ꓙꓳ ꓝꓲ ꓠ ꓗꓹ ꓟꓽ ꓗꓹ꓿ ꓕꓳ ꓶ ꓑꓶ ꓗꓷ ꓔ ꓐꓱ ꓫꓵꓽ ꓟꓽ ꓥ ꓫꓵꓽ ꓥ꓿ ꓪꓴ-ꓢ ꓙꓲꓽ ꓗ ꓪꓴ-ꓢ ꓕꓵꓼ ꓪ ꓕꓱ ꓟ ꓠꓬ ꓠꓲꓹ ꓟ ꓗꓪ ꓗꓷ ꓔ꓾ ꓪꓴꓸ ꓠꓶꓸ ꓗꓪ ꓗꓷ ꓔ꓾ ꓡꓯꓼ ꓒꓯꓹ ꓗꓪ ꓓꓱꓼ ꓔ꓾ ꓡꓯꓼ ꓪꓵꓽ ꓗꓪ ꓓꓱꓼ ꓔ꓾ ꓥꓶꓽ ꓛꓲ ꓗꓪ ꓗꓷ ꓔ꓿ ꓮ ꓡꓲ ꓐꓯ ꓠꓬ ꓣꓳ ꓛꓳ ꓫꓱꓽ ꓠ ꓗꓹ ꓟ ꓑꓶꓸ ꓓꓴ ꓕꓱ ꓡꓱ ꓐꓯ ꓫꓵꓽ ꓥ ꓥ꓿ 19 ꓝꓲꓸ ꓗꓪ ꓡꓯ ꓮ ꓡꓲ ꓐꓯ꓾ ꓕꓲ ꓕꓱ 19 ꓗꓪ ꓕꓱ ꓕꓲ ꓟ ꓠꓬ ꓠꓴ ꓪꓽ ꓤ ꓠꓴ ꓐꓴ ꓔꓯˍ ꓟꓲ ꓟꓸ ꓓꓴ꓾ ꓠꓴ ꓪꓽ ꓠꓬ ꓠꓬꓲꓸ ꓠꓸ ꓔꓬ ꓟꓲ ꓫꓱꓽ ꓔꓬ ꓟꓲ ꓬꓲꓼ ꓔ ꓔꓬ ꓟꓲ ꓔꓴ ꓡ ꓟꓲ ꓐꓯ ꓘꓶ ꓕꓱ ꓟ ꓔꓯ ꓟꓳꓸ ꓫꓸ ꓕꓱ ꓡꓯ꓿ ꓮ ꓠꓬ ꓟ ꓔꓯ ꓟꓸ ꓖꓶ ꓐꓯ꓾ ꓤ ꓠꓱ ꓐꓴ ꓔꓯ ꓟꓸ ꓖꓶ꓿ ꓣꓳ ꓢꓷꓸ ꓠ ꓗꓹ ꓥ꓿ ꓬꓲ ꓪꓴꓸ ꓕꓯ ꓠꓬ ꓣꓳ ꓚꓲ ꓛꓬ ꓢꓷꓸ ꓠ ꓗꓹ ꓫꓵꓽ꓿ ꓪꓴ-ꓢ ꓕꓵꓼ ꓪ ꓕꓱ ꓟ ꓠꓯꓸꓼ ꓗꓪ ꓣꓳ ꓞꓳ ꓙꓳ ꓐ ꓡ ꓠꓹ ꓟ ꓣꓳ ꓚꓲ ꓛꓬ ꓢꓳ ꓣꓳ꓾ ꓣꓳ ꓢꓷꓸ ꓡꓰꓳ ꓐꓯ ꓕꓯ ꓠꓬ ꓣꓳ ꓤ ꓣꓳ ꓠꓱ ꓔꓯˍ ꓟꓲ ꓟꓸ ꓖꓶ꓿ ꓕꓱ ꓡꓱ ꓐꓯ ꓫꓵꓽ ꓥ ꓥ꓿ ꓣꓳ ꓤ ꓣꓳ ꓠꓱ ꓔꓯ ꓟꓸ ꓖꓶ꓿ ꓮ ꓕꓯˍ ꓟꓲ ꓬꓲꓼ ꓔ ꓔꓬ ꓟꓲ ꓔꓴ ꓡ ꓟꓲ ꓫꓱꓽ ꓔꓬ ꓟꓲ ꓮꓸ ꓫꓵ ꓔꓯ ꓟꓳꓸ ꓫꓸ ꓕꓱ ꓡꓯꓽ ꓘꓳ ꓐꓯˍ꓿ ꓙꓵꓽ ꓗ ꓕꓱ ꓟ ꓔꓯ ꓫꓸ ꓕꓱ ꓙꓳ ꓥ ꓟꓸ ꓖꓶ꓿ ꓝꓮꓲ ꓠꓬ ꓫꓸ ꓕꓱ ꓡꓯꓽ ꓘꓳ꓿ ꓮꓽ ꓞꓳ ꓟꓬꓽ ꓠꓬꓲ ꓟ ꓠꓬ ꓟꓲ ꓠꓯ ꓫꓵꓽ ꓓꓳ ꓡ ꓞꓳ ꓓꓳ ꓕꓲ ꓫꓵꓽ ꓫꓸ ꓕꓱ ꓡꓯꓽ ꓘꓳ ꓥ ꓥ꓿ ꓪꓴꓸ ꓡꓰ ꓪꓴ-ꓢ ꓕꓵꓼ ꓪ ꓐꓯˍ ꓟ ꓠꓬ ꓪꓴ-ꓢ ꓐꓯ ꓘꓶꓽ꓾ ꓪꓴ-ꓢ ꓟꓸ ꓘꓶꓽ ꓑꓱ ꓘꓶꓽ ꓕꓱ ꓟ ꓔꓯ ꓫꓸ ꓕꓱ ꓡꓯꓽ ꓘꓳ ꓕꓱ ꓡꓱ ꓐꓯ ꓫꓵꓽ ꓥ ꓥ꓿ ꓠꓲꓹ ꓟ ꓗꓪˍ ꓟꓲ ꓪꓴ-ꓢ ꓐꓯ ꓘꓶꓽ ꓙꓳ ꓝꓲ꓾ ꓪꓴꓸ ꓠꓶꓸ ꓗꓪˍ ꓟꓲ ꓪꓴ-ꓢ ꓐꓯ ꓘꓶꓽ ꓙꓳ ꓝꓲ꓾ ꓡꓯꓼ ꓒꓯꓹ ꓛꓲ ꓒꓯꓹ ꓕꓲ ꓗꓳꓸ ꓕꓲ ꓓꓵꓽ ꓗꓪˍ ꓟꓲ ꓪꓴ-ꓢ ꓐꓯ ꓘꓶꓽ ꓙꓳ ꓝꓲ꓿ ꓣꓳ ꓢꓷꓸ ꓡꓰ ꓢꓲ ꓣꓳ ꓛꓳˍ ꓟ ꓡꓰ ꓟꓽ ꓥ꓾ ꓣꓳ ꓤ ꓣꓳ ꓠꓱ ꓔꓯˍ ꓟꓲ ꓐꓯ ꓖꓶ ꓟꓸ ꓖꓶ ꓛꓳ ꓝꓲ ꓕꓱ ꓡꓱ ꓐꓯ ꓫꓵꓽ ꓥ ꓥ꓿ ꓪꓽ ꓠꓬ ꓟꓸ ꓒ ꓤ ꓠꓱ ꓐꓴ ꓞꓳ ꓡ ꓞꓳ ꓗ ꓡ ꓗꓷ ꓡꓰ ꓟꓸ ꓫꓵ ꓑꓶꓸ ꓓꓴ ꓥ꓿ ꓤ ꓠꓱ ꓐꓴ ꓔꓯ ꓟꓸ ꓖꓶ ꓗꓪ ꓟꓽ ꓡꓳꓼ ꓥ꓿ ꓐꓹ ꓐ ꓟꓹ ꓟ ꓐꓴ ꓡꓰ ꓟꓽ ꓟꓸ ꓖꓶ ꓟ ꓑꓶꓸ ꓓꓴ ꓣꓳ ꓤ ꓣꓳ ꓠꓱ ꓐꓴ ꓪꓴ-ꓢ ꓚꓱꓹ ꓔꓯ ꓟꓽ ꓢꓷꓸ꓿ ꓠꓲꓽ ꓐꓬꓱꓽ ꓢꓲ ꓐꓬꓱꓽ ꓦ ꓡꓱ ꓚꓱꓹ ꓠꓬ ꓟꓸ ꓖꓶ ꓟꓽ ꓛꓲ꓿ ꓤ ꓠꓱ ꓐꓴ ꓢꓷꓸ ꓫꓵꓽ꓿ ꓪꓴꓸ ꓡꓰ ꓟꓲ ꓪꓴ-ꓢ ꓔꓯ ꓦ ꓡꓱ ꓟ ꓚꓱꓹ ꓕꓱ ꓟ ꓠꓬ ꓟꓽ ꓟꓸ ꓖꓶ ꓠꓬ ꓟꓽ ꓢꓷꓸ ꓫꓵꓽ꓿ ꓪꓴ-ꓢ ꓙꓵꓽ ꓗ ꓟꓲ ꓟꓽ ꓟꓸ ꓖꓶ ꓠꓬ ꓟꓽ ꓢꓷꓸ꓿ ꓫꓸ ꓕꓱˍ ꓟꓲ ꓪꓴ-ꓢ ꓐꓯ ꓘꓶꓽ ꓫꓸ ꓕꓱ꓾ ꓞꓳ ꓙꓳˍ ꓟꓲ ꓪꓴ-ꓢ ꓐꓯ ꓘꓶꓽ ꓠꓯꓸꓼ ꓗꓪ ꓞꓳ ꓙꓳ꓿ ꓕꓱ ꓡꓱ ꓬꓰˍ ꓐ ꓠꓬ ꓣꓳ ꓤ ꓣꓳ ꓠꓱ ꓐꓱ ꓟꓲ ꓢꓳ ꓣꓳ ꓓꓴ ꓕꓱ ꓡꓱ ꓒꓬꓱꓼ ꓡ ꓥ ꓥ꓿ ꓮ ꓕꓽ ꓙꓵꓽ ꓗ ꓕꓱ ꓕꓲ ꓘꓶꓽ ꓡꓰ ꓟꓽ ꓥ ꓥ꓿ ꓙꓵꓽ ꓗ ꓐꓯˍ ꓟ ꓕꓱ ꓕꓲ ꓘꓶꓽ꓾ ꓕꓳ-ꓣ ꓐꓯˍ ꓟ ꓕꓱ ꓕꓲ ꓘꓶꓽ ꓗꓪ ꓠꓬ ꓕꓵꓼ ꓪꓽ ꓖꓶ ꓕꓱ ꓟ ꓘꓴꓽ ꓓꓵꓽˍ ꓫꓵꓽ꓿ ꓙꓵꓽ ꓚꓱꓹ ꓐꓯˍ ꓟꓲ ꓕꓱ ꓟ ꓘꓴꓽ ꓓꓵꓽˍ ꓫꓵꓽ꓿ ꓕꓵꓼ ꓘꓶꓽ ꓐꓯˍ ꓟꓲ ꓕꓱ ꓕꓲ ꓟ ꓟ ꓘꓴꓽ ꓓꓵꓽˍ ꓫꓵꓽ꓿ ꓮꓽ ꓟꓯꓹ ꓘꓶꓽ ꓐꓯ ꓠꓹ ꓥ꓿ ꓕꓳ-ꓣ ꓐꓯˍ ꓟ ꓕꓱ ꓕꓲ ꓘꓶꓽ ꓠꓬ ꓕꓵꓼ ꓪꓽ ꓐꓯˍ ꓖꓶ ꓕꓱ ꓟ ꓥꓳ ꓥ꓿ ꓕꓵꓼ ꓪꓽ ꓐꓯˍ ꓖꓶ ꓕꓱ ꓕꓲ ꓘꓶꓽ ꓥꓳ꓿ ꓙꓵꓽ ꓚꓱꓹ ꓐꓯˍ ꓖꓶ ꓕꓱ ꓟ ꓥꓳ꓿ ꓕꓵꓼ ꓘꓶꓽ ꓐꓯ ꓖꓶ ꓔꓯ ꓕꓲ ꓘꓶꓽ ꓟ ꓥꓳ꓿ ꓙꓵꓽ ꓗ ꓐꓯ ꓕꓲ ꓘꓶꓽ ꓗꓪ ꓙꓳ ꓓꓳ ꓡ ꓟ ꓮꓽ ꓟꓬꓹ ꓘꓶꓽ ꓮꓽ ꓟꓬꓹ ꓫꓵꓼ ꓗꓪ ꓕꓱ ꓡꓱ ꓐꓯ ꓔ ꓥ꓿ ꓪ ꓔꓯ ꓣꓳ ꓛꓳ ꓬꓰ ꓟꓽ ꓓ ꓟ ꓜ ꓟꓳ ꓠ ꓗꓹ ꓟ ꓠꓬ ꓓꓳ ꓙꓰ ꓕꓳ ꓶ 20 ꓕꓱ 3 ꓝꓲꓸ ꓗꓪ ꓮ ꓡꓲ ꓐꓯ ꓔ꓾ ꓠꓴ ꓪꓽ ꓠꓬ ꓠꓱꓸ ꓐꓯꓼ ꓢꓲ ꓙꓳ ꓟꓽ ꓓ ꓣꓳ꓿ ꓪꓴ-ꓢ ꓟꓽ ꓥ ꓠꓬ ꓠꓱꓸ ꓐꓯꓼ ꓢꓲ ꓙꓳ ꓟꓽ ꓓ꓿ ꓔꓯ ꓙꓳ ꓟꓽ ꓓ ꓐꓯ ꓕꓯ ꓠꓬ ꓗꓽ ꓓꓳ ꓫꓵꓽ ꓥ ꓥ꓿ 20 ꓕꓱ 3 ꓝꓲꓸ ꓗꓪ ꓓꓳ ꓙꓰ꓾ 20 ꓕꓱ 3 ꓝꓲꓸ ꓓꓳ ꓙꓰ ꓕꓳ ꓶ ꓥ ꓥ꓿ ꓠꓱꓸ ꓐꓯꓼ ꓢꓲ ꓙꓳ ꓟꓽ ꓓ ꓕꓱ ꓡꓱ ꓐꓯˍ ꓥ꓿ ꓓꓳ ꓙꓰ ꓕꓳ ꓶ 20 ꓕꓱ 3 ꓝꓲꓸ ꓗꓪ ꓠꓱꓸ ꓐꓯꓼ ꓢꓲ ꓙꓳ ꓟꓽ ꓓ꓿ ꓣꓳ ꓙꓳ ꓓꓻˍ ꓟ ꓠꓬ ꓮꓽ ꓟ ꓥ꓾ ꓪꓴ-ꓢ ꓡꓰ ꓙꓳ ꓓꓻ ꓥ꓿ ꓠꓱꓸ ꓐꓯꓼ ꓦ ꓡꓱ ꓚꓱꓹ ꓠꓱꓸ ꓐꓯꓼ ꓢꓲ ꓬꓲ ꓫꓵꓼ ꓬꓲ ꓙꓰ ꓕꓱ ꓟ ꓣꓳ ꓙꓳ ꓟꓽ ꓓ ꓓꓴ꓿ ꓣꓳ ꓠꓲꓹ ꓟ ꓠꓯꓸꓼ ꓗꓪ ꓪꓴ-ꓢ ꓐꓯ ꓘꓶ ꓙꓳ꓾ ꓣꓳ ꓠꓶꓸ ꓗꓪ ꓪꓴ-ꓢ ꓐꓯ ꓘꓶ ꓙꓳ꓿ ꓖꓳ ꓡꓱ ꓠꓬ ꓪꓴ-ꓢ ꓕꓱ ꓕꓲ ꓣꓳ ꓐꓯ ꓘꓶ ꓬꓲ ꓢꓲ ꓒꓽ ꓙꓵꓽ ꓗ ꓬꓲ ꓢꓲ ꓒꓽ ꓕꓱ ꓟ ꓣꓳ ꓙꓳ ꓠ ꓗꓹ ꓠꓱꓸ ꓐꓯꓼ ꓙꓳ ꓟꓽ ꓓ ꓕꓱ ꓡꓱ ꓐꓯ ꓫꓵꓽ ꓥꓳ ꓥ꓿ 4 ꓝꓲꓸ ꓗꓪ ꓡꓯ ꓡꓰ ꓐꓯ ꓓꓳ ꓙꓰ 20 ꓕꓱ 4 ꓝꓲꓸ ꓗꓪ ꓢꓲ ꓐꓬꓱꓽ ꓜꓰꓻ ꓟꓽ ꓓ꓿ ꓬꓲ ꓐꓬꓱꓽ ꓮꓸ ꓫꓵˍ ꓟꓲ ꓫꓬꓹ ꓟꓽ ꓓ ꓐꓯ ꓫꓵꓽ ꓥꓳ꓿ ꓪꓴ-ꓢ ꓔꓯ ꓔꓯꓺ ꓢꓲ ꓠꓬꓲ ꓬꓲ ꓐꓬꓱꓽ ꓫꓬꓹ ꓟꓽ ꓓ꓿ 5 ꓝꓲꓸ ꓗꓪ ꓡꓰ ꓐꓯˍ 20 ꓕꓱ 5 ꓝꓲꓸ ꓗꓪ ꓖꓳ ꓡꓱ ꓡꓳ ꓫꓵꓽ ꓢꓲ ꓐꓬꓱꓽ ꓔꓯ ꓐꓴ ꓓꓴ ꓙꓲ ꓟꓽ ꓓ꓿ ꓣꓱꓽ ꓟꓲ ꓣꓱꓽ ꓙ ꓟꓽ ꓓ꓿ ꓠꓴ ꓪꓽ ꓬꓲ ꓪꓴꓽ ꓗꓪ ꓠꓴ ꓪꓽ ꓬꓲ ꓪꓴꓽ ꓗꓪ ꓥꓪ ꓠꓽ ꓢꓲ ꓟꓬ ꓟ ꓪꓴ-ꓢ ꓥ ꓠꓬꓲ ꓥꓪ ꓔꓯ ꓠꓲꓹ ꓜꓳ ꓢꓲ ꓝꓴꓲ ꓬꓰ ꓢꓴ ꓔꓯ ꓠꓬ ꓬꓲ ꓞꓲ ꓤ ꓡꓯꓹ ꓤ ꓢ ꓡꓲ ꓜꓲ ꓗꓪ ꓛꓲ ꓪꓽ ꓜꓲ ꓙꓳ ꓥꓳ꓿ ꓕꓲ ꓠꓬ ꓠꓱꓸ ꓐꓯꓼ ꓢꓲ ꓙꓳ ꓟꓽ ꓓ꓾ ꓠꓬꓲꓽ ꓠꓬ ꓢꓲ ꓐꓬꓱꓽ ꓜꓰꓻ ꓟꓽ ꓓ꓾ ꓢ ꓠꓬ ꓢꓲ ꓐꓬꓱꓽ ꓔꓯ ꓪꓴꓸ ꓓꓵ ꓕꓱ ꓟꓽ ꓓ꓿ ꓠꓲꓽ ꓐꓬꓱꓽ ꓢꓲ ꓐꓬꓱꓽ ꓔꓯ ꓪꓴꓸ ꓓꓵ ꓕꓱ ꓟꓽ ꓓ꓿ ꓪꓴꓸ ꓓꓵ ꓕꓱ ꓐꓽ ꓠꓬ ꓪꓽ ꓛꓴꓽ ꓝꓱꓹ ꓓꓴ ꓥꓳ꓿ ꓢ ꓡꓲ ꓜꓶꓻ ꓗꓪ ꓛꓲˍ ꓟꓲ ꓪꓽ ꓛꓴꓽ ꓝꓱꓹ ꓥꓳ꓿ ꓕꓱ ꓡꓱ ꓐꓯˍ ꓟ ꓮꓽ ꓙꓵ ꓠꓬ ꓣꓳ ꓟꓽ ꓬꓰ ꓠꓹ ꓟ ꓙꓳ ꓗꓽ ꓖꓶ ꓔ ꓫꓵꓽ ꓥ ꓥ꓿ ꓠꓱꓸ ꓐꓯꓼ ꓢꓲ ꓔꓯ ꓟꓽ ꓣꓱꓽ ꓙ ꓠꓹ ꓟ꓾ ꓢꓲ ꓐꓬꓱꓽ ꓟꓽ ꓫꓬꓹ ꓠꓹ ꓟ꓾ ꓢꓲ ꓐꓬꓱꓽ ꓔꓯ ꓪꓴꓸ ꓓꓵ ꓟꓽ ꓕꓱ ꓠꓹ ꓟ ꓙꓳ ꓗꓽ ꓖꓶ ꓔ ꓟ ꓕꓱ ꓟ ꓮꓽ ꓙꓵ ꓠꓬ ꓠꓯ-ꓖꓷ-ꓕꓲ ꓐꓯˍ ꓥꓳ ꓥ꓿ ꓕꓳ ꓣ ꓙꓲꓽ ꓗ ꓥꓳ ꓖꓳ ꓡꓱ ꓥ ꓟꓲ ꓗꓽ ꓔ ꓟ ꓥ꓾ ꓟꓽ ꓬꓰ ꓠꓹ ꓟ ꓗꓽ ꓔ ꓟ ꓕꓱ ꓡꓱ ꓫꓵꓽ ꓮꓽ ꓟꓬꓹ ꓙꓳ ꓥ ꓥ꓿ ꓬꓰ ꓠꓹ ꓟ ꓕꓵꓼ ꓪꓽˍ ꓟꓲ ꓮꓽ ꓟꓬꓹ ꓙꓳ꓾ ꓟꓽ ꓬꓰ ꓠꓹ ꓟ ꓕꓵꓼ ꓪꓽˍ ꓟꓲ ꓮꓽ ꓟꓬꓹ ꓙꓳ ꓥ ꓥ꓿ ꓡꓱ-ꓬꓲ ꓕꓳ ꓶ 19 ꓕꓱ 26 ꓗꓪ ꓡꓯ ꓡꓰ ꓐꓯˍ꓿ ꓠꓬ ꓫꓵꓽ ꓟꓽ ꓓꓳ ꓙꓰˍ ꓟ ꓧꓪ ꓮꓸ ꓫꓵ ꓟꓲ ꓕꓽ ꓟꓽ ꓓ꓿ ꓠꓽ ꓟꓲ ꓬꓲ ꓫꓵꓽ ꓬꓲ ꓟꓽ ꓓ꓿ ꓕꓯ ꓫꓵꓽ ꓜꓽ ꓟꓽ ꓓ ꓐꓯˍ ꓟ ꓕꓲ ꓡꓯ ꓥꓪ ꓫꓵꓽ ꓟꓽ ꓓꓳ ꓙꓰ ꓟ ꓬꓲ ꓧꓪ ꓮꓸ ꓫꓵ ꓟꓲ ꓜꓽ ꓟꓽ ꓓ꓿ ꓓꓯ ꓠꓬ ꓫꓵꓽ ꓜꓽ ꓟꓽ ꓓ꓿ ꓥ ꓟꓬꓱꓽ ꓬꓰ ꓟꓽ ꓓ꓿ ꓕꓯ ꓥ ꓟꓬꓱꓽ ꓐꓯ ꓕꓯ ꓢꓷꓸˍ ꓥ꓿ ꓥ ꓟꓬꓱꓽ ꓠꓬ ꓡꓯꓽ ꓗꓪ ꓚꓱꓹ ꓔꓱꓹˍ ꓟ ꓧꓶ ꓖꓪ ꓓꓵꓽˍ ꓥꓳ꓿ ꓮ ꓶˍ ꓐꓳ ꓪꓵꓽ ꓔꓱꓹ ꓠꓬꓲˍ ꓧꓶ ꓕꓱ ꓟ ꓘꓴꓽ ꓓꓵꓽˍ ꓥꓳ꓿ ꓘꓶꓽ ꓗꓴ ꓟꓵˍ ꓧꓶ ꓖꓪ ꓓꓯꓽˍ ꓥꓳ ꓥ꓿ ꓕꓱ ꓡꓱ ꓫꓵꓽ ꓬꓰ ꓟꓽ ꓓ꓿ ꓠꓲꓽ ꓐꓲ ꓗꓴꓸ ꓙꓲꓽ ꓙꓳˍ ꓟ ꓟꓬꓱꓽ ꓕꓱ ꓟ ꓬꓰ ꓟꓽ ꓓ꓿ ꓕꓱ ꓡꓱ ꓐꓯ ꓫꓵꓽ ꓥꓳ ꓥ꓿ ꓫꓵꓽ ꓟꓽ ꓓꓳ ꓙꓰ ꓟ ꓬꓲ ꓧꓪꓽ ꓜꓽ ꓟꓽ ꓓ꓾ ꓥ ꓟꓬꓱꓽ ꓬꓰ ꓟꓽ ꓓ꓿ ꓕꓱ ꓟ ꓮꓽ ꓙꓵ ꓠꓬ ꓙꓳ ꓗꓽ ꓖꓶ ꓔ ꓟ ꓡꓰ ꓥꓳ ꓥ꓿ ꓮꓸ ꓫꓵ ꓑꓶꓸ ꓓꓴ ꓫꓵꓽ ꓜꓽ ꓟꓽ ꓓ꓿ ꓫꓵꓽ ꓕꓱ ꓟ ꓠꓯꓸꓼ ꓗꓪ ꓢꓯꓼ ꓟꓬ ꓙꓳˍ ꓝꓮꓲ ꓠꓬ ꓫꓵꓽ ꓕꓱ ꓟ ꓠꓬ ꓝꓴꓲ ꓐꓱ ꓶ ꓔꓲ ꓓꓴ ꓥ ꓥ꓿ ꓪꓴ-ꓢ ꓔꓯ ꓔꓲꓸˍ ꓕꓯ ꓝꓴꓲ ꓐꓱ ꓶ ꓖꓼ ꓖꓶ ꓟꓶ ꓠꓹ ꓟ ꓔꓲꓸˍ ꓕꓯ ꓫꓵꓽ ꓕꓱ ꓟ ꓔꓲ ꓠ ꓗꓹ ꓫꓵꓽ꓿ ꓔꓯ ꓫꓵꓽ ꓕꓱ ꓟ ꓠꓯꓸꓼ ꓗꓪ ꓢꓯꓼ ꓟꓬ ꓙꓳˍ꓿ ꓖꓳ ꓟ ꓑꓶꓸ ꓓꓴ ꓫꓵꓽ ꓕꓽ ꓜꓽ꓿ ꓠꓲꓽ ꓔꓯˍ ꓟꓲ ꓕꓽ ꓙꓲ ꓧꓪ꓿ ꓥ ꓟꓬꓱꓽ ꓬꓲ ꓢꓴ ꓔꓯ ꓕꓽ ꓧꓪ꓿ ꓕꓱ ꓡꓱ ꓐꓯ ꓫꓵꓽ ꓥꓳ ꓥ꓿ ꓝꓮꓲ ꓠꓬ 19 ꓕꓱ 27 ꓗꓪ ꓡꓰ ꓐꓯˍ꓿ ꓠꓴ ꓪꓽ ꓠꓬ ꓠꓴ ꓪꓽ ꓪꓴꓸ ꓡꓯꓼ ꓛꓳ ꓠꓬꓲ ꓟꓶ ꓝꓲ ꓜꓲꓽ ꓠꓬꓲ ꓬꓰ ꓟꓽ ꓓ꓿ ꓪꓴꓸ ꓡꓯꓼ ꓛꓳ ꓟꓽ ꓓ ꓙꓳ ꓥ꓿ ꓪꓴꓸ ꓡꓯꓼ ꓛꓳ ꓟꓽ ꓓ ꓐꓯ ꓕꓯ ꓪꓴꓸ ꓜꓲ ꓛꓳ ꓟ ꓥ꓿ ꓐꓲ ꓐꓲ ꓛꓳ ꓠ ꓗꓹ ꓖꓳ ꓡꓯꓼ ꓡꓯꓼ ꓠꓬꓲ ꓥ ꓕꓳ ꓮ ꓡꓲ ꓮ ꓡꓲ ꓗ ꓛꓳ ꓟ ꓥ꓿ ꓢ-ꓟꓴ-ꓣ-ꓬꓲ ꓫꓱ ꓫꓱ ꓟ ꓮ ꓡꓲ ꓕꓽ ꓬꓰ ꓐꓯ ꓫꓵꓽ ꓥ꓿ ꓞꓲ ꓛꓳ ꓖꓶ ꓡꓲ ꓙꓳ ꓙꓳ ꓛꓳ ꓟꓽ ꓥ ꓟꓽ ꓥ ꓕꓽ ꓛꓳ꓿ ꓟꓶ ꓝꓲ ꓧꓶ ꓕꓽ ꓞꓷꓹ ꓙꓳ ꓥ꓿ ꓕꓲ ꓟ ꓮꓸ ꓫꓵ ꓑꓶꓸ ꓓꓴ ꓕꓽ ꓛꓳ ꓐꓯˍ ꓟ ꓠꓬ ꓟꓸ ꓟꓲ ꓕꓱ ꓟ ꓔꓯ ꓵ ꓕꓯ ꓣꓳ ꓢꓷꓸˍ ꓥꓳ ꓥ꓿ ꓕꓱ ꓟ ꓠꓯꓸꓼ ꓗꓪ ꓵ ꓕꓯ ꓪꓴꓸ ꓠꓬꓲ ꓪꓴ-ꓢ ꓡꓰ ꓗꓽ ꓔ ꓟ ꓟꓶ ꓝꓲ ꓕꓽ ꓛꓳ ꓓꓴ꓾ ꓪꓴꓸ ꓡꓯꓼ ꓕꓽ ꓛꓳ ꓓꓴ ꓥ꓾ ꓫꓵꓽ ꓕꓽ ꓤ ꓓꓴ꓾ ꓥ ꓟꓬꓱꓽ ꓕꓽ ꓬꓰ ꓓꓴ꓿ ꓕꓲ ꓟꓬ ꓫꓵꓽ ꓟ ꓮꓽ ꓙꓵ ꓠꓬ ꓬꓰ ꓟꓽ ꓓ ꓟ ꓗꓽ ꓔ ꓟ ꓕꓵꓼ ꓪ ꓥ ꓥ꓿ ꓖꓳ ꓡꓱ ꓠꓬ ꓕꓵꓼ ꓪ ꓕꓱ ꓟ ꓠꓯꓸꓼ ꓗꓪ ꓕꓳ ꓣ ꓐꓯˍ ꓟ ꓕꓱ ꓕꓲ ꓘꓶꓽ ꓠꓯꓸꓼ ꓗꓪ ꓠꓬ ꓬꓰ ꓠ ꓗꓹ ꓫꓵꓽ ꓕꓵꓼ ꓪ꓾ ꓜꓻ ꓟꓳ ꓠ ꓗꓹ ꓫꓵꓽ ꓕꓵꓼ ꓪ ꓥ꓿ ꓟꓽ ꓬꓰ ꓠꓹ ꓟ ꓜꓻ ꓟꓳ ꓠ ꓗꓹ ꓫꓵꓽ ꓕꓵꓼ ꓪ ꓕꓱ ꓡꓱ ꓙꓳˍ꓿ ꓖꓳ ꓡꓱ ꓠꓬ ꓒꓵꓽ ꓛꓳˍ ꓥꓳ ꓐꓯ ꓠꓬ ꓕꓽ ꓬꓰ ꓐꓯˍ ꓟ ꓔꓯˍ ꓟꓲ ꓣꓳ ꓛꓳˍ ꓠꓬ ꓬꓰ ꓟꓽ ꓓ ꓫꓵꓽ꓿ ꓬꓰ ꓠ ꓗꓹ ꓟ ꓔꓯ ꓠꓬ ꓣꓳ ꓛꓳˍ ꓐꓷˍ ꓠꓬ ꓬꓰ ꓠ ꓗꓹ ꓫꓵꓽ꓿ ꓬꓰ ꓠ ꓗꓹ ꓟ ꓔꓯ ꓣꓳ ꓟꓽ ꓬꓰ ꓕꓯ ꓛꓳ ꓫꓵꓽ ꓥ ꓟꓽ ꓥ꓿ ꓟꓽ ꓥ꓿ ꓬꓲ ꓐꓯ ꓢꓲ ꓠꓬꓲ ꓣꓳ ꓟꓽ ꓬꓰ ꓐꓷ ꓠꓬ ꓛꓳ ꓫꓵꓽ ꓟꓽ ꓥ ꓫꓵꓽ꓿ ꓬꓲ ꓛꓳ ꓛꓳ ꓙꓰˍ ꓟ ꓔꓯ ꓠꓬ ꓕꓽ ꓬꓰ ꓐꓯˍ ꓟ ꓔꓯ ꓣꓳ ꓬꓰ ꓕꓯ ꓛꓳˍ ꓟ ꓥ ꓟꓽ ꓥ꓾ ꓒꓵꓽ ꓛꓳˍ ꓟ ꓥ ꓟꓽ ꓥ꓾ ꓟꓽ ꓥ ꓥ꓿ ꓖꓳ ꓡꓱ ꓠꓬ ꓕꓽ ꓬꓰ ꓐꓯˍ ꓠꓬ ꓠꓽ ꓔ ꓠ ꓗꓹ꓾ ꓬꓰ ꓐꓯˍ ꓐꓷ ꓠꓬ ꓛꓳ ꓠ ꓗꓹ꓿ ꓮꓽ ꓙꓵ ꓠꓬ ꓕꓱ ꓡꓱ ꓥꓳ ꓥ꓿ ꓬꓳ ꓐꓰ 22 ꓕꓱ 22 ꓝꓲꓸ ꓗꓪ ꓡꓳꓸ ꓠꓬꓲ ꓥ꓿ 22 ꓕꓱ 22 ꓝꓲꓸ꓿ ꓪꓴꓸ ꓠꓬꓲ ꓟꓸ ꓘꓶꓽ ꓮ ꓡꓲ ꓬꓰ ꓐꓯˍ꓾ ꓟꓸ ꓘꓶꓽ ꓘꓳ ꓣꓴ ꓥ꓿ ꓟꓸ ꓘꓶꓽ ꓘꓳ ꓣꓴ ꓕꓯ ꓔꓴ ꓗꓪ ꓟꓸ ꓘꓶꓽ ꓐꓯˍ ꓟ ꓮꓸ ꓫꓵ ꓔꓯ ꓐꓱ ꓫꓵꓽ ꓥ꓿ ꓮꓸ ꓫꓵ ꓔꓯ ꓐꓯ ꓔꓯ ꓟꓸ ꓘꓶꓽ ꓔꓴ ꓟ ꓮꓸ ꓫꓵ ꓥ꓿ ꓕꓳ ꓣ ꓥ ꓥ꓾ ꓕꓳ ꓣ ꓔꓴ ꓟ꓿ ꓕꓳ ꓣ ꓖꓳ ꓟ ꓔꓯ ꓟꓸ ꓘꓶꓽ ꓐꓯ ꓫꓵꓽ꓿ ꓙꓲꓽ ꓗ ꓖꓳ ꓟ ꓠꓬ ꓬꓲ ꓡꓲꓽ ꓛꓳ ꓟ ꓡꓰ ꓟꓽ ꓥ ꓫꓵꓽ꓿ ꓟꓸ ꓘꓶꓽ ꓥ ꓟꓲ ꓙꓲꓽ ꓗ ꓔꓴ ꓟ ꓘꓴꓽ ꓗꓪ ꓕꓱ ꓐꓯ ꓘꓶꓽ ꓕꓱ ꓕꓲ ꓘꓶꓽ ꓘꓴꓽ ꓠꓯꓸꓼ ꓗꓪ ꓙꓳˍ ꓫꓵꓽ꓿ ꓪꓴ-ꓢ ꓟꓸ ꓘꓶꓽ꓾ ꓟꓸ ꓑꓱ ꓘꓶꓽ꓾ ꓣꓳ ꓔꓯ ꓢꓷꓸ ꓡꓰ ꓝꓲˍ ꓟ ꓟꓸ ꓘꓶꓽ ꓕꓱ ꓟ ꓔꓯˍ ꓟꓲ ꓕꓳ ꓣ ꓕꓱ ꓡꓱ ꓐꓯ ꓔ ꓥ ꓥ꓿ ꓖꓳ ꓡꓱ ꓠꓬꓲ ꓙꓲꓽ ꓗ ꓣꓳ ꓥꓳꓽ ꓗꓪ ꓢꓲ ꓙꓲꓽ ꓗ ꓐꓯ ꓕꓯ ꓬꓲ ꓡꓲꓽ ꓕꓲ ꓫꓵꓽ ꓔꓯ ꓐꓯ ꓔꓬ ꓟ ꓡꓰ ꓐꓰ ꓐꓯˍ ꓫꓵꓽ꓿ ꓚꓲ ꓥꓳꓽ ꓗꓪ ꓠꓬ ꓙꓲꓽ ꓗ ꓐꓯ ꓕꓯ ꓠꓬ ꓟꓸ ꓘꓶꓽ ꓕꓱ ꓡꓱ ꓐꓯˍ ꓫꓵꓽ꓿ ꓖꓳ ꓡꓱ ꓠꓬ ꓙꓲꓽ ꓗ 10 ꓙꓰ ꓐꓯˍ ꓟ ꓧꓶ ꓟꓸ ꓘꓶꓽ 10 ꓘꓶꓽ ꓕꓱ ꓡꓱ ꓐꓯ ꓫꓵꓽ ꓥ ꓥ꓿ ꓟꓸ ꓘꓶꓽ 10 ꓘꓶꓽ꓿ ꓮ ꓕꓯ ꓪꓴ-ꓢ ꓠꓬ ꓟꓸ ꓢꓴ ꓣꓳ ꓠꓬ ꓛꓳ ꓢꓴ꓿ ꓕꓽ ꓬꓰ ꓐꓯ ꓠꓬ ꓠꓽ ꓔ꓾ ꓬꓰ ꓐꓯˍ ꓟ ꓠꓬ ꓛꓳ꓿ ꓕꓱ ꓡꓱ ꓬꓰ ꓠ ꓗꓹ ꓫꓵꓽ꓿ ꓖꓳ ꓡꓱ ꓠꓬ ꓕꓱ ꓗꓪ ꓬꓳ ꓐꓰ ꓕꓳ ꓶ ꓗꓪ ꓐꓯˍ ꓟꓲ ꓟꓸ ꓘꓶꓽ ꓘꓳ ꓣꓴ ꓣꓳ꓿ ꓝꓮꓲ ꓕꓲ ꓘꓶꓽ ꓟ ꓠꓬ ꓡꓰ ꓐꓯˍ ꓠꓲꓹ ꓟ ꓘꓴꓽ ꓗꓪ ꓫꓬꓻ ꓗꓷ ꓔ ꓓꓴ꓿ ꓘꓳ ꓣꓴˍ ꓕꓯ ꓠꓬ ꓮ ꓡꓲ ꓗꓪ ꓗꓷ ꓮ ꓗꓪ ꓓꓵꓽ ꓬꓰ ꓥ꓿ ꓠꓲꓹ ꓟ ꓗꓪ ꓓꓵꓽ ꓠ ꓗꓹ ꓥ ꓥ꓿ ꓟꓷꓽ ꓠꓷꓹ ꓗꓪ ꓛꓲ ꓠꓸ ꓑꓳ ꓗꓪ ꓛꓲ ꓘꓶꓻ ꓔ ꓟ ꓠꓬ ꓑ ꓙꓽ ꓟ ꓡꓰ ꓛꓲ ꓥ ꓥ꓿ ꓒꓵꓽ ꓛꓳ ꓟ ꓟꓽ ꓥ ꓫꓵꓽ꓿ ꓖꓳ ꓡꓱ ꓠꓬ ꓠꓲꓹ ꓟ ꓗꓪ ꓗꓷ ꓔ ꓟꓸ ꓘꓶꓽ ꓕꓯ ꓟ ꓔꓯ ꓘꓳ ꓣꓴ ꓠꓬ ꓠꓲꓹ ꓟ ꓗꓪ ꓗꓷ ꓔ ꓠ ꓗꓹ ꓫꓵꓽ ꓥ ꓥ꓿ ꓖꓳ ꓡꓱ ꓗꓷ ꓔ ꓕꓯ ꓢꓲ ꓡꓰ ꓛꓳ ꓢꓴ ꓒꓬꓱꓼ ꓡ ꓥ ꓥ꓿ ꓟꓴꓽ ꓖꓪ 94 ꓕꓱ 12꓿ ꓬꓲ ꓧꓳꓽ ꓒꓳꓹ ꓠꓴ ꓡꓰ ꓟꓸ ꓙꓽ ꓔ ꓢꓴ ꓠꓬ ꓶꓼ ꓙꓳˍ ꓡꓳ꓿ ꓠꓴ ꓙꓵꓽ ꓗ ꓗꓪ ꓐꓰ ꓟꓸ ꓔ ꓟ ꓡ ꓞꓳ ꓠꓬ ꓫꓱꓹ ꓙꓳˍ ꓡꓳ꓿ ꓟꓸ ꓙꓽ ꓟꓸ ꓙꓽ ꓔ ꓢꓴ ꓶꓼ ꓙꓳˍ ꓡꓳ ꓙꓳ ꓥ꓿ ꓮ ꓕꓯ ꓟꓸ ꓙꓽ ꓐꓯ ꓠꓬ ꓟꓸ ꓑꓱꓸ ꓟ ꓔꓯ ꓐꓯ ꓥ ꓥ꓿ ꓪꓴ-ꓢ ꓡꓰ ꓟꓸ ꓙꓽ ꓟ ꓣꓳ ꓛꓬꓻ ꓖꓴ ꓥꓳꓽ ꓖꓴ ꓪꓴ-ꓢ ꓡꓰ ꓬꓰ ꓐꓯˍ ꓟ ꓣꓳ ꓬꓰ ꓟꓽ ꓪ꓾ ꓪꓴ-ꓢ ꓡꓰ ꓕꓽ ꓬꓰ ꓐꓯˍ ꓟ ꓣꓳ ꓬꓰ ꓗꓷ ꓕꓯ ꓪꓴ-ꓢ ꓡꓰ ꓣꓳ ꓔꓯ ꓟꓸ ꓡ ꓦꓬꓲ ꓔꓱꓹ ꓡꓰ ꓠꓹ ꓟ꓾ ꓬꓰ ꓗꓴꓸ ꓠꓹ ꓟ꓾ ꓛꓳ ꓗꓴꓸ ꓠꓹ ꓟ꓾ ꓜ ꓟꓶ ꓗꓴꓸ ꓠꓹ ꓟ ꓟꓸ ꓖꓶ ꓡ ꓦꓬꓲ꓿ ꓖꓳ ꓡꓱ ꓠꓬꓲ ꓟꓸ ꓗꓷ ꓢꓴ ꓖꓳ ꓕꓲ ꓪꓽ ꓠꓬ ꓮ ꓡꓲ ꓗꓷ ꓡꓰ ꓐꓯˍ ꓶꓼ ꓙꓳˍ ꓥ ꓙꓳ꓿ ꓮ ꓡꓲ ꓐꓯ ꓠꓬ ꓔꓱꓹ ꓡꓰ ꓝꓲˍ ꓫꓵꓽ꓾ ꓛꓳ ꓗꓴꓸ ꓡ ꓝꓲˍ ꓫꓵꓽ꓿ ꓮ ꓕꓯ ꓮꓸ ꓫꓵ ꓔꓯ ꓛꓳ ꓢꓲ ꓟꓸ ꓔ ꓥ ꓐꓯˍ ꓟꓸ ꓙꓽˍ ꓟ ꓕꓯ ꓟ ꓙꓵꓽ ꓗ ꓔꓯ ꓛꓳ ꓢꓲ ꓟꓸ ꓔ ꓙꓳ꓿ ꓕꓱ ꓡꓱ ꓐꓯ ꓫꓵꓽ ꓥ꓿ ꓙꓵꓽ ꓗ ꓐꓯ ꓕꓯ ꓟꓸ ꓘꓶꓽ ꓔꓯ ꓐꓯ ꓫꓵꓽ ꓥ꓿ ꓕꓯ ꓟ ꓗꓪ ꓧꓶ ꓔꓱꓹ ꓠꓬꓲ ꓥ꓿ ꓟꓸ ꓘꓶꓽ ꓑꓱ ꓘꓶꓽ꓾ ꓪꓴ-ꓢ ꓡꓰ ꓣꓳ ꓔꓯ ꓟꓸ ꓖꓶ ꓡ ꓟ꓾ ꓣꓳ ꓔꓯ ꓟꓸ ꓑꓱ ꓖꓶ ꓡ ꓟ ꓐꓯ ꓘꓶꓽ ꓕꓯ ꓟ ꓠꓬ ꓙꓵꓽ ꓗ ꓕꓱ ꓡꓱ ꓐꓯ ꓔ ꓫꓵꓽ ꓥꓳ ꓥ꓿ ꓝꓮꓲ ꓕꓲ ꓘꓶꓽ ꓵ ꓥ꓿ ꓬꓲ-ꓢ-ꓬ 51 ꓕꓱ 4 ꓝꓲ꓿ ꓥꓪ ꓧꓪ ꓫꓵꓽ ꓐꓴ ꓥꓪ ꓔꓯ ꓠ ꓠꓹ꓾ ꓥꓪ ꓡꓰ ꓞꓳ ꓫꓵꓽ ꓐꓴ ꓔꓯ ꓓꓵꓹ ꓙꓳˍ ꓟ ꓟꓸ ꓖꓶ ꓢꓲ ꓥꓪ ꓙꓵꓽ ꓗ ꓠꓬ ꓬꓲ ꓪꓽ ꓐꓱ ꓶ ꓠꓬꓲ ꓟꓳꓻ ꓓꓴ ꓒꓵꓽ ꓡ ꓥꓳ꓿ ꓙꓵꓽ ꓗ ꓕꓯ ꓟ ꓮꓸ ꓫꓵ ꓒꓬꓱꓼ ꓡ ꓙꓳ ꓐꓯ꓾ ꓠꓬꓲ ꓟꓳꓻ ꓓꓴ ꓒꓬꓱꓼ ꓡ ꓙꓳ꓿ ꓙꓵꓽ ꓗ ꓕꓯ ꓟ ꓠꓬ ꓠꓬꓲ ꓟꓳꓻ ꓓꓴ꓾ ꓪꓴ-ꓢ ꓐꓯ ꓘꓶꓽ ꓢꓷꓸ ꓡꓰ ꓕꓯ꓾ ꓪꓴ-ꓢ ꓟꓸ ꓘꓶꓽ ꓛꓳ ꓡꓰ ꓕꓯ ꓣꓳ ꓔꓯ ꓦ ꓗꓪ ꓠꓬꓲ ꓟꓳꓻ ꓓꓴ꓿ ꓮꓸ ꓫꓵ ꓔꓯ ꓠꓬꓲ ꓟꓳꓻ ꓡ ꓐꓯˍ ꓔꓱꓹˍ ꓟ ꓖꓳ ꓖꓳ ꓧꓶꓸ ꓧꓶꓸ ꓟ ꓔꓯ ꓔꓱꓹ ꓡꓰ ꓝꓲˍ ꓟ ꓠꓬ ꓪꓴ-ꓢ ꓟꓸ ꓘꓶꓽ꓿ ꓮ ꓕꓯ ꓪꓴ-ꓢ ꓟꓸ ꓘꓶꓽ ꓠꓬ ꓙꓵꓽ ꓗ ꓕꓱ ꓟ ꓕꓳ ꓣ ꓐꓯˍ ꓟ ꓕꓱ ꓟ ꓥꓳ ꓥ꓿ ꓕꓳ ꓣ ꓗꓪ ꓐꓰ ꓟꓸ ꓗꓷ ꓕꓯ ꓠꓬꓲ ꓟꓳꓻ ꓓꓴ ꓙꓳ ꓡꓰ ꓖꓳ ꓖꓳ ꓧꓶꓸ ꓧꓶꓸ ꓟ ꓟꓲ ꓔꓱꓹ ꓡꓰ ꓕꓱ ꓡꓱ ꓗꓹ ꓥꓳ꓿ ꓖꓳ ꓡꓱ ꓠꓬ ꓙꓵꓽ ꓗ ꓪꓴ-ꓢ ꓟꓸ ꓘꓶꓽ ꓔꓯ ꓟꓽ ꓛꓳ ꓐꓷˍ ꓠꓬ ꓣꓳ ꓞꓳ ꓙꓳˍ ꓟ ꓟꓲ ꓖꓳ ꓖꓳ ꓧꓶꓸ ꓧꓶꓸ ꓗꓹ꓿ ꓣꓳ ꓠꓲꓹ ꓟ ꓟꓲ ꓟꓽ ꓔꓱꓹ ꓡꓰ꓾ ꓣꓳ ꓞꓳ ꓙꓳˍ ꓟ ꓟꓲ ꓟꓽ ꓔꓱꓹ ꓡꓰ꓾ ꓣꓳ ꓬꓰ ꓓꓳ ꓡ ꓟ ꓟꓲ ꓟꓽ ꓔꓱꓹ ꓡꓰ꓿ ꓖꓳ ꓡꓱ ꓟꓲ ꓪꓴ-ꓢ ꓟꓸ ꓘꓶꓽ ꓔꓯ ꓛꓳ ꓢꓲ ꓣꓳ ꓞꓳ ꓙꓳˍ ꓐꓷˍ ꓠꓬ ꓦ ꓗꓪ ꓠꓬꓲ ꓟꓳꓻ ꓓꓴ ꓙꓳ꓾ ꓙꓽ ꓠꓲꓹ ꓗꓪ ꓠꓬꓲ ꓟꓳꓻ ꓓꓴ ꓙꓳ꓾ ꓞꓳ ꓙꓳˍ ꓟ ꓗꓪ ꓔꓱꓹ ꓡꓰ ꓕꓱ ꓡꓱ ꓗꓷ ꓡꓰˍ ꓥꓳ꓿ ꓖꓳ ꓡꓱ ꓠꓬꓲ ꓪꓴ-ꓢ ꓬꓲ ꓙꓵꓽ ꓗ ꓣꓳ ꓔꓯ ꓖꓶ ꓔ ꓟ ꓠꓬ ꓔꓱꓹ ꓡꓰ ꓠꓹ ꓟ꓾ ꓠꓬꓲ ꓟꓳꓻ ꓓꓴ ꓙꓳ ꓠꓹ ꓟ ꓣꓳ ꓔꓯ ꓖꓶ ꓔ ꓫꓵꓽ ꓥ꓿ ꓕꓱ ꓡꓱ ꓐꓯ ꓫꓵꓽ ꓥꓳ ꓥ꓿ ꓠ ꓠꓬꓲ ꓓꓴ ꓙꓳˍ꓿ ꓖꓳ ꓡꓱ ꓠꓬ ꓪꓴ-ꓢ ꓡꓰ ꓣꓳ ꓔꓯ ꓕꓳ ꓣ ꓖꓶ ꓔ ꓟ꓾ ꓟꓸ ꓘꓶꓽ ꓑꓱ ꓘꓶꓽ ꓖꓶ ꓔ ꓟ ꓕꓱ ꓟ ꓠꓬ ꓮ ꓡꓲ ꓬꓰ ꓠꓹ ꓟ ꓥ꓾ ꓛꓳ ꓠꓹ ꓟ ꓥ ꓟꓽ ꓥ꓾ ꓛꓳ ꓠꓹ ꓟ ꓖꓶ ꓔ ꓫꓵꓽ ꓥ ꓥ꓿ ꓫꓵꓽ ꓜꓽ ꓟꓽ ꓓ ꓟ꓾ ꓫꓵꓽ ꓜꓽ ꓟꓽ ꓓ ꓟ ꓠꓬ ꓕꓲ ꓥꓳ ꓐꓯ ꓠꓬ ꓫꓵꓽ ꓠꓯꓸꓼ ꓗꓪ ꓢꓯꓼ ꓟꓬ ꓓ ꓥ ꓕꓲ ꓐꓯ ꓫꓵꓽ ꓥ꓿ ꓠꓬꓲꓽ ꓥꓳ ꓐꓯ ꓠꓬ ꓫꓵꓽ ꓕꓱ ꓟ ꓠꓬ ꓝꓴꓲ ꓔꓲ ꓓꓴ ꓥ ꓫꓵꓽ꓿ ꓜꓽ ꓟ ꓠꓬ ꓘꓶꓽ ꓫꓵꓽ ꓡꓱ ꓗꓪ ꓡꓰ ꓐꓯ ꓔ ꓫꓵꓽ ꓥ꓿ ꓕꓲ ꓐꓱ ꓠꓬ ꓘꓶꓽ ꓫꓵꓽ ꓡꓱ ꓗꓪ ꓡꓰ ꓐꓯ ꓔ ꓓꓵꓽ ꓙꓽ ꓫꓵꓽ ꓥ꓿ ꓮꓸ ꓫꓵ ꓫꓵꓽ ꓪꓴꓻ ꓙꓳ ꓡꓰ ꓥ ꓐꓯ ꓕꓯ ꓝꓲ ꓓꓴ ꓕꓳ ꓶ 15 ꓕꓱ ꓗꓪ ꓥ꓿ ꓘꓴ ꓜꓲ ꓞꓳ ꓗꓪ ꓫꓵꓽ ꓪꓴꓻ ꓮꓸ ꓫꓵ ꓙꓳ ꓡꓰ ꓥ ꓐꓯ ꓕꓯ ꓶˍ ꓟ ꓗ ꓫꓵ ꓟꓽ ꓬꓰ ꓟꓽ ꓓ ꓕꓲ ꓟꓸ ꓢꓴ ꓕꓲ ꓧꓳꓽ ꓓꓳ ꓡ ꓫꓵꓽ꓿ ꓖꓳ ꓟ ꓠꓽ ꓠꓲ ꓬꓴ-ꓔ ꓡ ꓞꓳ ꓐꓴ ꓐꓶꓽ ꓞꓳ ꓐꓴ ꓦ ꓡꓱ ꓡ ꓕꓯ ꓐꓶꓽ ꓞꓳ ꓐꓴˍ ꓟꓲ ꓬꓴ-ꓔ ꓡ ꓞꓳ ꓐꓴ ꓬꓲ ꓡꓲꓽ ꓛꓳ ꓠ ꓗꓹ ꓥ꓾ ꓶˍ ꓟ ꓗ ꓫꓵˍ ꓟꓲ ꓛꓳ ꓠ ꓗꓹ ꓥ꓿ ꓕꓱ ꓡꓱ ꓟꓸ ꓔ ꓟ ꓑꓶꓸ ꓓꓴ ꓐꓶꓽ ꓞꓳ ꓘꓴ ꓜꓲ ꓞꓳ ꓗꓪ ꓘꓶꓻ ꓡꓶꓽ ꓫꓵꓽ꓿ ꓬꓴ-ꓔ ꓡ ꓞꓳ ꓐꓴ ꓐꓯ ꓠꓬ ꓟꓽ ꓘꓶꓻ ꓡꓶꓽ ꓥ꓿ ꓮꓽ ꓟ ꓥ ꓟꓲ ꓦꓲ ꓠꓬꓲ ꓕꓲ ꓠꓬꓲ ꓗꓪ ꓶꓻ ꓔ ꓢꓴˍ ꓡꓰ ꓥ ꓟ ꓑꓶꓸ ꓓꓴ ꓬꓴ-ꓔ ꓡ ꓞꓳ ꓘꓴꓽ ꓗꓪ ꓠꓬ ꓫꓵꓽ ꓘꓶꓻ ꓡꓶꓽ ꓓꓴ ꓟꓽ ꓙꓳ꓿ ꓖꓳ ꓡꓱ ꓟꓲ ꓐꓶꓽ ꓞꓳ ꓦ ꓡꓱ ꓡ ꓕꓯ ꓣꓳ ꓫꓱ ꓫꓱˍ ꓟ ꓦ ꓡꓱ ꓡ ꓕꓯ ꓮꓽ ꓟ ꓟꓲ ꓶꓻ ꓔ ꓢꓴ ꓟꓽ ꓙꓳ꓿ ꓟꓽ ꓙꓳ ꓕꓯ ꓶꓻ ꓠ ꓗꓹ ꓥ ꓕꓱ ꓡꓱ ꓟꓸ ꓢꓴ ꓕꓲ ꓧꓳꓽ ꓓꓳ ꓡ ꓕꓯ ꓫꓵꓽ ꓪꓴꓻ ꓓꓳ ꓡ ꓫꓵꓽ ꓘꓴ ꓞꓳ ꓘꓴꓽ ꓪ꓿ ꓮ ꓕꓯ ꓝꓲ ꓓꓴ ꓐꓴ ꓐꓰ ꓟꓲꓽ ꓙ ꓟꓲꓽ ꓡꓳꓸ ꓢꓴ ꓐꓴ ꓜꓲ ꓡꓯꓽ ꓘꓳ ꓢꓲ ꓠꓬꓲ ꓙꓱ-ꓣꓴ-ꓢ-ꓡꓱ ꓗꓪ ꓖꓪ ꓙꓱ ꓞꓷꓹ ꓔ ꓥ ꓥ꓿ ꓖꓪ ꓙꓱ ꓞꓷꓹ ꓔ ꓟ ꓖꓳ ꓟ ꓠꓯꓸꓼ ꓗꓪ ꓡꓲ ꓫꓵꓽ ꓶˍ ꓟ ꓗ ꓫꓵ ꓔꓯ ꓟꓸ ꓫꓵ ꓟꓽ ꓐꓯ ꓖꓳ ꓟ ꓬꓴ-ꓔ ꓡ ꓞꓳ ꓬꓲ ꓡꓲꓽ ꓥ ꓟ ꓑꓶꓸ ꓓꓴ ꓥ꓿ ꓖꓳ ꓡꓱ ꓟꓲ ꓬꓲ ꓫꓵꓽ ꓕꓽ ꓤ ꓡꓯ ꓐꓰ ꓠꓲꓹ ꓫꓵ ꓟ ꓧꓪꓽ ꓖꓳ ꓟ ꓕꓽ ꓤ꓿ ꓝꓮꓲ ꓠꓬ ꓟꓽ ꓢꓲꓽ ꓟꓽ ꓫꓬ ꓟ ꓕꓽ ꓬꓰ꓿ ꓝꓮꓲ ꓠꓬ ꓠꓲꓽ ꓐꓬꓱꓽ ꓔꓯ ꓪꓴꓸ ꓓꓵ ꓕꓽ ꓕꓱ꓾ ꓠꓲꓽ ꓔꓯ ꓔꓲ ꓔ ꓟ ꓧꓪꓽ ꓕꓽ ꓤ꓿ ꓬꓲ ꓫꓵꓽ ꓕꓽ ꓤ ꓐꓯˍ ꓟ ꓕꓲ ꓟꓬ ꓫꓵꓽ ꓟ ꓝꓲ ꓓꓴ ꓐꓴ ꓡꓰ ꓕꓳ ꓡꓯꓽ ꓫꓴ ꓐꓳ ꓢꓲ ꓘꓴ ꓜꓲ ꓞꓳ ꓔꓯ ꓑꓶ ꓩꓴ ꓗꓷ ꓕꓯ ꓐꓶꓽ ꓞꓳ ꓮꓽ ꓙꓵ ꓗꓹ ꓛꓲ ꓛꓲ ꓘꓴ ꓣꓴˍ ꓫꓵꓽ꓿ ꓖꓳ ꓡꓱ ꓠꓬ ꓠꓬꓲꓸ ꓠꓬꓲ ꓣꓳ ꓫꓵꓽ ꓜꓽ ꓥꓳ ꓐꓯ ꓠꓬ ꓪꓴ-ꓢ ꓕꓵꓼ ꓪ꓾ ꓪꓴ-ꓢ ꓐꓯ ꓘꓶꓽ ꓗꓪ ꓟꓸ ꓗꓷ ꓔ ꓟ ꓖꓳ ꓟ ꓔꓯ ꓞꓳ ꓡꓰ ꓫꓵꓽ꓿ ꓕꓽ ꓜꓽ ꓐꓯ ꓔ ꓟ ꓠꓬ ꓕꓵꓼ ꓪ ꓥ ꓫꓵꓽ꓿ ꓟꓸ ꓘꓶꓽ ꓘꓴ ꓜꓲ ꓞꓳ ꓔꓯ ꓟꓸ ꓗꓷ ꓔ ꓫꓵꓽ꓿ ꓟꓽ ꓦ ꓡꓱ ꓢꓴ ꓠꓬ ꓐꓯ ꓟꓽ ꓛꓳ ꓜꓽ ꓔꓯ ꓖꓪ ꓥꓳ ꓥ꓿ ꓖꓪ ꓗꓴ ꓔꓱꓹ ꓜꓽ ꓖꓪ ꓗꓪ ꓡꓰ ꓫꓵꓽ ꓬꓲ ꓘꓴ ꓘꓴ ꓕꓲ ꓗꓷ ꓔ ꓥꓳ꓿ ꓮ ꓡꓯ ꓟꓲ ꓣꓳ ꓦ ꓡꓱ ꓢꓴ ꓐꓴ ꓥꓳ ꓐꓯ ꓠꓬ ꓫꓵꓽ ꓖꓳ ꓟ ꓕꓽ ꓜꓽ ꓐꓯ ꓟ ꓠꓬ ꓪꓴ-ꓢ ꓐꓯ ꓘꓶ ꓘꓶꓽ ꓫꓵꓽ ꓡꓱ ꓗꓪ ꓡꓰ ꓙꓳ꓾ ꓘꓶꓽ ꓫꓵꓽ ꓫꓵꓽ ꓗꓪ ꓡꓰ ꓙꓳ꓾ ꓠꓴ ꓪꓽ ꓔꓯ ꓶꓻ ꓪꓴ-ꓢ ꓐꓯ ꓔ ꓥ ꓥ꓿ ꓬꓲ ꓧꓪꓽ ꓜꓽ ꓓꓻ ꓥꓳ ꓬꓲ ꓫꓵꓽ ꓕꓽ ꓜꓽ ꓕꓲ ꓐꓯ ꓫꓵꓽ꓿ ꓮ ꓕꓯ ꓙꓲꓽ ꓗ ꓗꓪ ꓟꓳ-ꓫꓲ ꓦꓬꓼ ꓠꓬꓲ ꓗꓪ ꓟꓲ ꓙꓲꓽ ꓗ ꓗꓪ ꓬꓲ ꓧꓪꓽ ꓜꓽ ꓓꓻ ꓥꓳ ꓡꓯ ꓐꓰ ꓠꓲꓹ ꓫꓵ ꓟ ꓬꓲ ꓧꓪꓽ ꓫꓵꓽ ꓟꓽ ꓓꓳ ꓙꓰ ꓟ ꓬꓲ ꓧꓪꓽ ꓠꓬ ꓕꓽ ꓜꓽ꓾ ꓬꓲ ꓫꓵꓽ ꓟꓲ ꓕꓽ ꓜꓽ꓿ ꓘꓶꓽ ꓫꓵꓽ ꓫꓵꓽ ꓗꓪ ꓟꓲ ꓘꓴ ꓜꓲ ꓞꓳ ꓔꓯ ꓟꓲ ꓬꓲ ꓫꓵꓽ ꓕꓽ ꓜꓽ ꓕꓱ ꓡꓱ ꓐꓯ ꓔ ꓫꓵꓽ꓿ ꓖꓳ ꓡꓱ ꓠꓬꓲ ꓣꓳ ꓜꓽ ꓔꓬ ꓐꓷˍ ꓠꓬ ꓟꓽ ꓒꓵꓽ ꓛꓳˍ ꓟ ꓗꓷ ꓡꓰ ꓫꓵꓽ꓿ ꓟꓽ ꓜꓽˍ ꓟ ꓠꓬ ꓪꓴ-ꓢ ꓕꓵꓼ ꓪ ꓣꓳ ꓔꓯ ꓕꓽ ꓜꓽ ꓕꓱ ꓡꓱ ꓐꓯ ꓔ ꓥꓳ ꓥ꓿ ꓖꓳ ꓡꓱ ꓠꓬ ꓕꓳ ꓣ ꓕꓱ ꓟ ꓠꓬ ꓒꓵꓽ ꓛꓳ ꓠꓹ ꓟ ꓕꓵꓼ ꓪ ꓥ ꓥ꓿ ꓒꓵꓽ ꓛꓳ ꓠꓯꓹ ꓟ ꓕꓵꓼ ꓪ ꓕꓱ ꓡꓱ ꓐꓯ ꓛꓳ ꓥ꓿ ꓪꓴ-ꓢ ꓕꓵꓼ ꓪ ꓛꓳ ꓠ ꓗꓹ ꓟ ꓕꓵꓼ ꓪ ꓔꓯ ꓠꓬꓲ ꓥ꓿ ꓬꓲ ꓚꓰ ꓪꓴꓸ 26 ꓕꓱ 5 ꓝꓲꓸ ꓗꓪ ꓡꓰ ꓐꓯˍ꓿ ꓬꓲ ꓚꓰ ꓪꓴꓸ 26:5꓿ ꓮ ꓡꓲꓳ ꓐꓯ ꓠꓬ ꓮ-ꓐ-ꓡ-ꓦ ꓠꓽ ꓥꓪ ꓐꓯ ꓘꓶꓽ ꓔꓯ ꓠ ꓠꓹ ꓢꓲ ꓥꓪ ꓕꓵꓼ ꓚꓱꓹˍ ꓐꓰ ꓥꓪ ꓕꓳ ꓪꓽˍ ꓐꓰ ꓥꓪ ꓙꓲꓽ ꓚꓱꓹˍ ꓐꓰ ꓥꓪ ꓙꓲꓽ ꓗꓪ ꓔꓯ ꓒꓵꓽ ꓛꓳ ꓙꓳ ꓐꓯˍ ꓡꓳ꓿ ꓔꓯ ꓪ ꓟꓬ ꓘꓶꓽ ꓐꓯ ꓔ ꓠ ꓠꓹ ꓙꓳ ꓥ꓿ ꓮ ꓔ ꓟ ꓮ ꓟ ꓔꓯ ꓐꓯ ꓔꓯ ꓮ-ꓐ-ꓡ-ꓦ ꓔꓯ ꓐꓯ ꓔꓯ ꓫꓵꓽ ꓥ ꓥ꓿ ꓮ-ꓐ-ꓡ-ꓦ ꓙꓵꓽ ꓗ ꓟꓽ ꓙꓳ ꓕꓯ ꓢꓯꓸ ꓔꓬ ꓢꓴ ꓕꓲ ꓪꓽ ꓥ ꓥ꓿ ꓮ-ꓐ-ꓡ-ꓦ ꓠꓬ ꓕꓲ ꓠꓬ ꓫꓵꓽ ꓬꓰ ꓐꓯ ꓐꓯ ꓘꓶꓽ ꓔꓯ ꓐꓯ ꓘꓶꓽ ꓔꓯ ꓐꓯ ꓫꓵꓽ ꓥ꓿ ꓠ ꓠꓹ ꓡꓳ꓿ ꓠꓬꓲꓽ ꓠꓬ ꓫꓵꓽ ꓬꓰ ꓐꓯ ꓕꓵꓼ ꓘꓶꓽ ꓕꓵꓼ ꓪ ꓙꓵꓽ ꓚꓱꓹ ꓗꓷ ꓙꓳˍ ꓥ꓿ ꓙꓵꓽ ꓗ ꓔꓯ ꓮ ꓡꓲ ꓬꓰ ꓐꓯ ꓒꓵꓽ ꓛꓳˍ ꓡꓳ꓿ ꓮꓽ ꓟꓬ ꓫꓵꓽ ꓔꓯ ꓐꓯ ꓔꓬ ꓫꓵꓽ ꓟꓽ ꓥ ꓥ꓿ ꓕꓵꓼ ꓘꓶꓽ ꓐꓯˍ ꓟꓲ ꓕꓵꓼ ꓪꓽ ꓐꓯˍ ꓟꓲ ꓙꓵꓽ ꓚꓱꓹ ꓐꓯˍ ꓟꓲ ꓙꓵꓽ ꓗ ꓐꓯˍ ꓟꓲ ꓮꓽ ꓙꓵ ꓟ ꓮꓽ ꓢꓳ ꓔꓯ ꓗꓪ ꓕꓳ ꓣ ꓐꓳ ꓦ ꓟ ꓥ꓿ ꓕꓳ ꓣ ꓐꓯˍ ꓟ ꓖꓳ ꓕꓲ ꓘꓶꓽ ꓘꓴꓻ ꓓꓵꓽˍ ꓫꓵꓽ꓿ ꓖꓳ ꓡꓱ ꓠꓬꓲ ꓕꓳ ꓣ ꓐꓯˍ ꓟ ꓖꓳ ꓕꓲ ꓘꓶꓽ ꓠꓬ ꓕꓵꓼ ꓘꓶꓽ ꓔꓯˍ ꓟꓲ ꓐꓯˍ꓾ ꓕꓵꓼ ꓪꓽ ꓔꓯˍ ꓟꓲ ꓐꓯˍ꓾ ꓙꓵꓽ ꓚꓱꓹ ꓔꓯˍ ꓟꓲ ꓐꓯˍ꓾ ꓙꓵꓽ ꓗ ꓔꓯˍ ꓟꓲ ꓐꓯˍ ꓫꓵꓽ꓿ ꓮꓽ ꓙꓵ ꓠꓬ ꓛꓳ ꓓꓴˍ ꓡꓰ ꓥ ꓫꓵꓽ꓿ ꓕꓵꓼ ꓘꓶꓽˍ ꓟꓲ ꓛꓳ ꓓꓴ꓾ ꓕꓵꓼ ꓪꓽˍ ꓟꓲ ꓛꓳ ꓓꓴ꓾ ꓙꓵꓽ ꓚꓱꓹˍ ꓟꓲ ꓛꓳ ꓓꓴ꓾ ꓙꓵꓽ ꓗ ꓟꓲ ꓛꓳ ꓓꓴ꓿ ꓮ ꓕꓯ ꓮ-ꓐ-ꓡ-ꓦ ꓦꓬꓼ ꓠꓬꓲ ꓗꓪ ꓙꓵꓽ ꓗ ꓙꓳ ꓟꓽ ꓙꓳ꓿ ꓕꓱ ꓠꓬꓲ ꓥ ꓮꓸ ꓓꓯꓽ ꓗꓪ ꓚꓬꓴ ꓐꓯ ꓡꓰ ꓥ꓿ ꓮꓸ ꓓꓯꓽ ꓕꓱ ꓗꓪ ꓚꓬꓴ ꓠꓳ-ꓪ꓾ ꓕꓱ ꓗꓪ ꓚꓬꓴ ꓮ-ꓐ-ꓡ-ꓦ ꓥ꓾ ꓕꓱ ꓗꓪ ꓚꓬꓴ ꓟꓳ-ꓫꓲ꓾ ꓕꓱ ꓗꓪ ꓚꓬꓴ ꓬꓰ-ꓢꓴ ꓐꓯ ꓡꓰ ꓥ꓿ ꓮꓸ ꓓꓯꓽ ꓦꓬꓼ ꓠꓬꓲ ꓗꓪ ꓙꓵꓽ ꓗ ꓙꓳ ꓟꓽ ꓙꓳ꓿ ꓟꓽ ꓙꓳ꓿ ꓖꓳ ꓡꓯ ꓟꓲ ꓕꓽ ꓜꓽ ꓐꓯˍ ꓟ ꓙꓳ ꓟꓽ ꓙꓳ꓿ ꓙꓳˍ ꓥ ꓥ꓿ ꓖꓳ ꓟ ꓗꓪ ꓕꓵꓼ ꓪꓽ ꓥꓳ꓿ ꓠꓳ-ꓪ ꓦꓬꓼ ꓠꓬꓲ ꓗꓪ ꓙꓵꓽ ꓗ ꓙꓳ ꓟꓽ ꓙꓳ꓿ ꓟꓽ ꓙꓳ꓿ ꓖꓳ ꓡꓱ ꓟꓲ ꓠꓳ-ꓪ ꓪꓴ-ꓢ ꓐꓯ ꓘꓶꓽ ꓔꓯ ꓛꓳˍ ꓟꓽ ꓛꓳˍ꓿ ꓛꓳˍ ꓥꓳ꓿ ꓪꓴ-ꓢ ꓐꓯˍ ꓟ ꓦꓲ ꓡꓲ ꓫꓬꓹ ꓐꓯ ꓠꓬ ꓫꓬꓹ꓾ ꓦꓲ ꓘꓴꓻ ꓓꓵꓽ ꓙꓰ ꓐꓯ ꓠꓬ ꓓꓵꓽ ꓙꓰ꓿ ꓔꓯ ꓠꓳ-ꓪ ꓠꓬ ꓪꓴ-ꓢ ꓐꓯˍ ꓟ ꓔꓯ ꓛꓳ꓿ ꓮ-ꓐ-ꓡ-ꓦ ꓦꓬꓼ ꓠꓬꓲ ꓗꓪ ꓙꓵꓽ ꓗ ꓙꓳ ꓟꓽ ꓙꓳ꓿ ꓟꓽ ꓙꓳ꓿ ꓛꓳ ꓟꓽ ꓛꓳ꓿ ꓛꓳ ꓙꓳ꓿ ꓮ ꓟꓬ ꓫꓵꓽ ꓛꓳ ꓔꓯ ꓗꓪ ꓕꓵꓼ ꓘꓶꓽ ꓕꓵꓼ ꓪꓽ ꓙꓵꓽ ꓚꓱꓹ ꓙꓵꓽ ꓗ ꓕꓲ ꓟꓬ ꓫꓵꓽ ꓔꓯ ꓛꓳ ꓔꓬ ꓙꓳ꓾ ꓠ ꓠꓹ ꓔꓬ ꓙꓳ꓿ ꓮ ꓕꓯ ꓟꓳ-ꓫꓲ ꓦꓬꓼ ꓠꓬꓲ ꓗꓪ ꓙꓵꓽ ꓗ ꓙꓳ ꓟꓽ ꓙꓳ꓿ ꓙꓳ ꓥꓳ꓿ ꓕꓲ ꓗꓪ ꓚꓬꓴ ꓢꓲ ꓪꓴꓸ ꓔꓴ ꓥ ꓥ ꓙꓵꓽ ꓗ ꓪꓴꓸ ꓔꓴˍ ꓟ ꓠꓬ ꓙꓵꓽ ꓗ ꓦꓬꓼ ꓠꓬꓲ ꓪꓴꓸ ꓔꓴˍ ꓟ ꓕꓲ ꓟ ꓦꓬꓼ ꓠꓬꓲ ꓠꓯꓸꓼ ꓗꓪ ꓠꓬ ꓙꓵꓽ ꓗ ꓡꓰ ꓟꓽ ꓙꓲꓽ ꓔꓬ꓿ ꓖꓳ ꓡꓱˍ ꓟꓲ ꓟꓽ ꓙꓳ ꓟ ꓟꓽ ꓥ ꓙꓳˍ ꓫꓵꓽ꓿ ꓮ-ꓐ-ꓡ-ꓦ ꓡꓰ ꓛꓳ ꓔꓬ ꓫꓵꓽ꓾ ꓠꓳ-ꓪ ꓡꓰ ꓛꓳ ꓔꓬ꓾ ꓮꓸ ꓓꓯꓽ ꓢꓲ ꓟꓽ ꓛꓳ ꓟ ꓡꓰ ꓥ ꓥ꓿ ꓖꓳ ꓡꓱ ꓠꓬ ꓟꓳ-ꓫꓲ ꓦꓬꓼ ꓠꓬꓲ ꓛꓲ ꓡ ꓠꓬ ꓙꓵꓽ ꓗ ꓡꓰ ꓙꓲꓽˍ ꓟ ꓦꓬꓼ ꓠꓬꓲ꓿ ꓕꓳ ꓗꓪ ꓙꓵꓽ ꓗ ꓦꓬꓼ ꓠꓬꓲ ꓐꓯˍ ꓕꓯ ꓙꓵꓽ ꓗ ꓡꓰ ꓙꓲꓽˍ ꓟ ꓔꓯ ꓐꓯˍ ꓥ꓿ ꓖꓳ ꓡꓱ ꓠꓬ ꓙꓵꓽ ꓗ ꓡꓰ ꓙꓲꓽˍ ꓕꓯ ꓦꓬꓼ ꓠꓬꓲ ꓖꓳ ꓟ ꓗꓪ ꓔꓬ ꓢꓴ ꓠꓬ ꓙꓵꓽ ꓗ ꓠꓯꓸ ꓘꓪ ꓔꓬ ꓟꓽ ꓔꓬ꓾ ꓙꓵꓽ ꓗ ꓠꓯꓸ ꓘꓪ ꓔꓬ꓿ ꓮ-ꓐ-ꓡ-ꓦ ꓠꓬ ꓙꓵꓽ ꓗ ꓠꓯꓸ ꓘꓪ ꓟꓽ ꓔꓬ꓿ ꓛꓳ ꓠꓬ ꓛꓳˍ ꓟꓲ ꓙꓵꓽ ꓗ ꓡꓰ ꓙꓲꓽ ꓔꓬ ꓟ ꓠꓯꓸꓼ ꓗꓪ ꓟꓽ ꓔꓬ꓿ ꓠꓳ-ꓪ ꓟꓲ ꓙꓵꓽ ꓗ ꓡꓰ ꓙꓲꓽˍ ꓟ ꓠꓯꓸꓼ ꓗꓪ ꓟꓽ ꓔꓬ꓿ ꓖꓳ ꓡꓱ ꓟꓲ ꓟꓳ-ꓫꓲ ꓦꓬꓼ ꓠꓬꓲ ꓗꓪ ꓚꓳꓸ ꓠꓬ ꓙꓵꓽ ꓗ ꓡꓰ ꓙꓲꓽˍ ꓟ ꓦꓬꓼ ꓠꓬꓲ ꓬꓰ-ꓢꓴ ꓮ ꓡꓲ ꓗꓪ ꓛꓲ ꓙꓲꓽˍ ꓡꓯꓼ ꓐꓳ ꓔꓶꓸ ꓓꓴ ꓗꓪ ꓛꓲ ꓥ ꓥ꓿ ꓬꓰ-ꓢꓴ ꓫꓵꓻ ꓗꓪ ꓛꓲ꓾ ꓬꓰ-ꓢꓴ ꓦꓵꓻ ꓡ ꓟ ꓡꓰ ꓙꓵꓽ ꓗ ꓦꓬꓼ ꓠꓬꓲ ꓗꓪ ꓦꓵꓻ ꓡ ꓫꓵꓽ꓿ ꓖꓳ ꓡꓱ ꓟꓲ ꓬꓰ-ꓢꓴ ꓫꓵꓻ ꓟ ꓠꓬ ꓙꓵꓽ ꓗ ꓡꓰ ꓙꓲꓽˍ ꓟ ꓦꓬꓼ ꓠꓬꓲ ꓬꓲ ꓑꓶꓸ ꓗꓪ ꓥ ꓫꓵꓽ꓾ ꓬꓲ ꓑꓶꓸ ꓓꓴ ꓗꓪ ꓙꓲꓽˍ ꓟ ꓖꓳ ꓗꓪ ꓡꓳꓹ ꓬꓰ ꓫꓵꓽ꓿ ꓖꓳ ꓡꓱ ꓠꓬ ꓙꓵꓽ ꓗ ꓟꓽ ꓙꓳ ꓡꓰꓳ꓾ ꓙꓵꓽ ꓗ ꓡꓳꓹ ꓬꓰ ꓐꓯ ꓫꓵꓽ ꓟꓽ ꓥ꓿ ꓙꓵꓽ ꓗ ꓡꓰ ꓙꓲꓽˍ ꓟ ꓬꓲ ꓦꓬꓼ ꓠꓬꓲ ꓖꓴ ꓡꓰꓳ꓿ ꓮ ꓕꓯ ꓙꓵꓽ ꓗ ꓠꓬ ꓟꓽ ꓙꓳ ꓡꓰ ꓟ ꓟꓽ ꓥ ꓙꓳ ꓔꓬ ꓥꓳ꓾ ꓛꓳ ꓟꓽ ꓛꓲ ꓟ ꓟꓽ ꓥ ꓛꓳ ꓠ ꓗꓹ ꓥꓳ꓿ ꓖꓳ ꓡꓱ ꓟꓲ ꓙꓵꓽ ꓗ ꓡꓰ ꓣꓳ ꓔꓯ ꓟꓽ ꓙꓲꓽ ꓔꓬ꓿ ꓬꓰ-ꓢꓴ ꓗꓪ ꓙꓳ ꓖꓳ ꓑꓳꓸ ꓟ ꓠꓬ ꓣꓱꓽ ꓛꓰ ꓡꓰ ꓙꓲꓽˍ ꓟ ꓦꓬꓼ ꓠꓬꓲ ꓗꓪ ꓓꓵꓽ ꓙꓰˍ꓿ ꓖꓳ ꓡꓱ ꓮ-ꓐ-ꓡ-ꓦ ꓠꓬ ꓙꓵꓽ ꓗ ꓡꓰ ꓟꓽ ꓙꓲꓽˍ ꓟ ꓗꓪ ꓔꓬ ꓟꓲ ꓙꓵꓽ ꓗ ꓔꓯ ꓛꓳ ꓗꓷꓳ꓾ ꓕꓵꓼ ꓘꓶꓽ ꓔꓯ ꓛꓳ ꓗꓷꓳ꓾ ꓙꓲꓽ ꓚꓱꓹ ꓔꓯ ꓚ ꓗꓷꓳ꓿ ꓕꓱ ꓡꓱ ꓐꓯ ꓫꓵꓽ ꓥꓳ꓿ ꓟꓴꓽ ꓖꓪ 119 ꓕꓱ 34 ꓮ ꓡꓲ ꓐꓯ ꓔ꓾ 119 ꓕꓱ 34 ꓗꓪ ꓮ ꓡꓲ ꓒꓵꓽ ꓛꓳ ꓠ ꓗꓹ ꓐꓯ꓿ ꓕꓲ ꓠꓲꓹ ꓟ ꓡꓱꓸꓼ ꓒꓵꓽ ꓛꓳ ꓠꓹ ꓟ ꓥ꓿ ꓥꓪ ꓔꓯ ꓙꓽ ꓜꓲꓼ ꓠꓲꓹ ꓖꓶ ꓡꓯ ꓟꓴꓽ ꓖꓪ ꓐꓳ ꓒ ꓠꓬ ꓕꓱ ꓡꓱ ꓐꓯˍ ꓥꓳ ꓥ꓿ ꓕꓲ ꓠꓲꓹ ꓟ ꓡꓱꓸꓼ ꓛꓳ ꓠ ꓗꓹ ꓫꓵꓽ꓿ ꓕꓲ ꓐꓶꓽ ꓡꓰ ꓛꓳ ꓐꓯ ꓫꓵꓽ ꓟꓽ ꓥ ꓥ꓿ ꓙꓵꓽ ꓗ ꓛꓳ ꓪꓴ-ꓢ ꓟꓸ ꓘꓶꓽ ꓛꓳˍ ꓟ ꓠꓬ ꓕꓲ ꓠꓲꓹ ꓟ ꓡꓱꓸꓼ ꓛꓳ ꓠ ꓗꓹ ꓫꓵꓽ꓿ ꓮ ꓕꓯ ꓛꓳ ꓐ ꓡ ꓠꓹ ꓟ ꓙꓽ ꓜꓲꓼ ꓠꓲꓹ ꓙꓽ ꓗꓴꓸ ꓠꓲꓹˍ ꓟꓲ ꓪꓴ-ꓢ ꓡꓰ ꓖꓶ ꓡ ꓫꓵꓽ꓿ ꓓꓲꓽ ꓕꓯ ꓠꓬ ꓖꓶˍ ꓫꓵꓽ꓿ ꓖꓳ ꓡꓱ ꓠꓬ ꓕꓲ ꓠꓲꓹ ꓟ ꓡꓱꓸꓼ ꓟꓽ ꓛꓳ ꓕꓲ ꓐꓶꓽ ꓡꓰ ꓛꓳ ꓕꓯ ꓪꓴ-ꓢ ꓠꓲꓹ ꓒꓴˍ ꓟꓽ ꓠꓲꓹ ꓒꓴ꓿ ꓮ-ꓐ-ꓡ-ꓦ ꓔꓯ ꓔꓱꓹ ꓠꓬꓲ ꓕꓲ ꓠꓲꓹ ꓟ ꓡꓱꓸꓼ ꓛꓳ ꓢꓴ ꓥ ꓫꓵꓽ꓿ ꓠꓳ-ꓪ ꓔꓯ ꓧꓶ ꓡꓳꓸ ꓠꓬꓲ ꓕꓲ ꓠꓲꓹ ꓟ ꓡꓱꓸꓼ ꓛꓳ ꓢꓴ ꓥ ꓫꓵꓽ꓿ ꓮ ꓡꓲ ꓐꓯ ꓠꓬ ꓮ ꓡꓲ ꓛꓳ ꓢꓴ꓿ ꓖꓳ ꓡꓱ ꓛꓳˍ ꓟ ꓔꓯ ꓪꓴ-ꓢ ꓠꓲꓹ ꓒꓴˍ ꓥ꓿ ꓙꓽ ꓜꓲꓼ ꓛꓳ ꓐ ꓡ ꓠꓹ ꓟ ꓙꓽ ꓜꓲꓼ ꓠꓲꓹˍ ꓟꓲ ꓪꓴ-ꓢ ꓡꓰ ꓖꓶˍ ꓥ ꓥ꓿ ꓬꓳ-ꓫꓴ ꓕꓳ ꓶ 22 ꓕꓱ 5 ꓝꓲ ꓕꓱ ꓟ ꓟꓲ ꓣꓱꓽ ꓡꓯ ꓥ꓿ ꓬꓳ-ꓫꓴ 22 ꓕꓱ꓾ ꓬꓳ-ꓫꓴ 22 ꓕꓱ 5 ꓝꓲ꓿ ꓟꓳ-ꓫꓲ ꓡꓰ ꓠꓴ ꓪꓽ ꓔꓯ ꓕꓵꓼ ꓪꓽ ꓖꓶ ꓗꓷ ꓟ ꓡꓰ ꓐꓰ ꓬꓰ-ꓧꓳ-ꓧꓪ ꓠꓴ ꓪꓽ ꓪꓴ-ꓢ ꓔꓯ ꓠꓲꓹ ꓠꓴ ꓢꓲ ꓬꓲ ꓠꓲꓹ ꓡꓶꓽ ꓙꓰ ꓬꓲ ꓕꓵꓼ ꓪꓽ ꓔꓯ ꓒꓵꓽ ꓙꓳ ꓢꓲ ꓦ ꓡꓱ ꓐꓳ ꓐꓳ ꓡꓰ ꓕꓲ ꓠꓲꓹ ꓕꓲ ꓦ ꓬꓲ ꓔꓯ ꓣꓱꓽ ꓙ ꓐꓯˍ ꓟ ꓕꓱ ꓟꓬ ꓫꓵꓽ ꓔꓯ ꓬꓲ ꓜꓶ ꓖꓶ ꓙꓳ ꓐꓯ ꓙꓽ ꓡꓳ꓿ ꓖꓳ ꓡꓱ ꓠꓬ ꓟꓳ-ꓫꓲ ꓡꓯꓼ ꓡꓰ ꓟꓸ ꓗꓷ ꓐꓯˍ ꓕꓵꓼ ꓪꓽ ꓗꓪ ꓐꓯ ꓔ ꓟ ꓪꓴ-ꓢ ꓕꓵꓼ ꓪꓽ ꓔꓯ ꓒꓵꓽ ꓛꓳ ꓕꓱ ꓡꓱ ꓐꓯ ꓗꓷ ꓙꓳ꓿ ꓕꓲ ꓠꓲꓹ ꓕꓲ ꓦ ꓬꓲ ꓔꓯ ꓣꓱꓽ ꓙ꓿ ꓕꓲ ꓠꓲꓹ ꓟ ꓡꓱꓸꓼ ꓕꓲ ꓦ ꓡꓱꓸꓼ ꓪꓴ-ꓢ ꓔꓯ ꓣꓱꓽ ꓙ ꓕꓱ ꓡꓱ ꓐꓯˍ ꓟ ꓟꓳ-ꓫꓲ ꓡꓰ ꓐꓯ ꓗꓷ ꓙꓳ꓿ ꓬꓳ-ꓫꓴˍ ꓟꓲ ꓖꓳ ꓟ ꓔꓯ ꓐꓯ ꓔꓬ ꓫꓵ꓿ ꓖꓳ ꓡꓱ ꓟꓲ ꓬꓳ-ꓫꓴ ꓕꓲ ꓜꓶꓻ ꓢꓴ ꓠꓬ ꓪꓴ-ꓢ ꓕꓵꓼ ꓪꓽ ꓔꓯ ꓒꓵꓽ ꓛꓳ ꓗꓷ꓿ ꓖꓳ ꓡꓱ ꓟꓲ ꓬꓳ-ꓫꓴ ꓗꓸ ꓠꓯꓸ ꓕꓲ ꓜꓶꓻ ꓟ ꓮ ꓡꓲ ꓗꓷ ꓡꓰ ꓐꓯˍ ꓐꓯ ꓟꓴ ꓫꓬꓹ ꓒ ꓕꓳ ꓶ ꓗꓪ ꓡꓳꓸ ꓠꓬꓲ ꓕꓯ ꓬꓲ ꓐꓹ ꓐ ꓕꓲ ꓜꓶꓻ ꓠꓬ ꓪꓴ-ꓢ ꓔꓯ ꓒꓵꓽ ꓛꓳ ꓗꓷˍ ꓟꓲ ꓬꓲ ꓤ ꓠꓱ ꓕꓲ ꓜꓶꓻ ꓟ ꓠꓬ ꓪꓴ-ꓢ ꓔꓯ ꓡꓳ ꓗꓷ ꓠꓴ꓿ ꓮꓸ ꓫꓵ ꓑꓶꓸ ꓓꓴ ꓪꓴ-ꓢ ꓔꓯ ꓡꓳ ꓗꓷˍ꓿ ꓪꓴ-ꓢ ꓐꓯ ꓘꓶ ꓕꓱ ꓟ ꓬꓲ ꓪꓽ ꓠꓲꓹ ꓟ ꓠꓯꓸꓼ ꓗꓪ ꓙꓳˍ ꓟꓽ ꓙꓳ꓿ ꓕꓲ ꓠꓲꓹ ꓟ ꓡꓱꓸꓼ ꓟꓽ ꓛꓳ ꓔꓬ꓿ ꓬꓲ ꓐꓹ ꓐ ꓟꓹ ꓟ ꓐꓴˍ ꓟꓲ ꓟꓽ ꓟꓸ ꓖꓶ ꓔꓬ꓿ ꓬꓲ ꓤ ꓬꓲ ꓠꓱ ꓐꓴˍ ꓟꓲ ꓟꓽ ꓛꓳ ꓔꓬ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓪꓴ-ꓢ ꓐꓯ ꓘꓶ ꓚꓵ ꓚꓵ ꓐꓯ ꓕꓯ ꓕꓵꓼ ꓪꓽ ꓐꓯˍ ꓟ ꓠꓬ ꓪꓴ-ꓢ ꓐꓯ ꓘꓶ ꓥ ꓥ꓿ ꓪꓴ-ꓢ ꓐꓯ ꓘꓶ ꓕꓱ ꓟ ꓣꓳˍ ꓟꓲ ꓛꓳ ꓠ ꓗꓹ꓿ ꓕꓲ ꓠꓲꓹ ꓟ ꓡꓱꓸꓼ ꓛꓳ ꓢꓲ ꓠꓬꓲ ꓣꓳ ꓤ ꓣꓳ ꓠꓱ ꓔꓯˍ ꓟꓲ ꓟꓸ ꓖꓶ ꓢꓲ ꓠꓬꓲ ꓛꓳ ꓝꓲ ꓠ ꓗꓹ ꓥ꓿ ꓟꓴꓽ ꓗꓪ ꓕꓳ ꓶ 119 ꓕꓱ 61꓿ ꓞꓳ ꓶ ꓐꓴ ꓞꓳ ꓙ ꓡꓰ ꓥꓪ ꓔꓯ ꓡꓲ ꓔ ꓟꓲ ꓠꓴ ꓙꓵꓽ ꓗ ꓔꓯ ꓥꓪ ꓟꓽ ꓠꓲ ꓡꓰ꓿ ꓙꓵꓽ ꓗ ꓔꓯ ꓡꓰ ꓐꓯˍ꓾ ꓙꓵꓽ ꓗ ꓔꓯ ꓟꓽ ꓟꓲ ꓡꓰ꓿ ꓞꓳ ꓥꓶ ꓡꓰ ꓞꓳ ꓔ ꓟꓲ ꓪꓴ-ꓢ ꓙꓵꓽ ꓗ ꓔꓯ ꓟꓽ ꓟꓲ ꓡꓰ꓿ ꓮꓸ ꓫꓵ ꓑꓶꓸ ꓓꓴ ꓟꓽ ꓟꓲ ꓡꓰ ꓥ꓿ ꓬꓲ ꓠꓲꓹ ꓟ ꓠꓯꓸꓼ ꓗꓪ ꓫꓬꓼ ꓗꓷ ꓔ ꓫꓵꓽ꓿ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓟ ꓑꓶꓸ ꓓꓴ ꓞꓳ ꓥꓶ ꓐꓴ ꓗꓳ ꓡꓳ ꓗꓪ ꓔꓬ ꓟꓲ ꓞꓳ ꓥꓶ ꓐꓴ ꓡꓰ ꓟꓽ ꓙꓲ ꓟ ꓬꓰ ꓖꓶ ꓡ ꓟꓲ ꓪꓴ-ꓢ ꓐꓯ ꓘꓶ ꓔꓯ ꓟꓽ ꓟꓲ ꓡꓰ ꓣꓳ꓿ ꓖꓳ ꓡꓱ ꓠꓬ ꓪꓴ-ꓢ ꓐꓯ ꓘꓶ ꓣꓳ ꓠꓲꓹ ꓟ ꓠꓯꓸꓼ ꓗꓪ ꓙꓳˍ ꓠꓬ ꓣꓳ ꓦꓬꓼ ꓠꓬꓲ ꓡꓰ ꓫꓵꓽ ꓗꓳꓸ ꓪ ꓥ ꓟꓲ ꓣꓳ ꓮ ꓡꓲ ꓗꓪ ꓔꓬ ꓥ ꓟꓲ ꓪꓴ-ꓢ ꓔꓯ ꓟꓽ ꓟꓲ ꓡꓰ꓾ ꓪꓴ-ꓢ ꓐꓯ ꓘꓶ ꓔꓯ ꓟꓲ ꓟꓽ ꓟꓲ ꓡꓰ ꓥ꓿ ꓖꓳ ꓡꓱ ꓠꓬ ꓬꓳ-ꓫꓴ ꓗꓸ ꓠꓯꓸ ꓕꓲ ꓜꓶꓻ ꓟ ꓡ ꓞꓳ ꓪꓴ-ꓢ ꓐꓯ ꓘꓶ ꓔꓯ ꓟꓲ ꓡꓰ ꓟ ꓠꓬ ꓮꓸ ꓫꓵ ꓑꓶꓸ ꓓꓴ ꓥ꓿ ꓠꓲꓹ ꓟ ꓗꓪ ꓟꓽ ꓫꓬꓼ ꓗꓷ ꓔ ꓟ ꓑꓶꓸ ꓓꓴ ꓥ ꓥ꓿ 119 ꓕꓱ 109 ꓝꓲꓸ ꓗꓪ ꓡꓰ ꓮ ꓡꓲ ꓐꓯˍ꓿ ꓥꓪ ꓠꓬ ꓮ ꓕꓯꓽ ꓟꓲ ꓡꓳ꓿ ꓖꓳ ꓡꓱ ꓥ ꓟꓲ ꓠꓴ ꓙꓵꓽ ꓗ ꓔꓯ ꓥꓪ ꓟꓽ ꓟꓲ ꓡꓰ꓿ ꓕꓱ ꓙꓵꓽ ꓗ ꓔꓯ ꓟꓽ ꓟꓲ ꓡꓰ ꓙꓳ꓿ ꓔꓬ ꓟ ꓠꓬ ꓡꓰ ꓔꓴ ꓔꓬ ꓜꓲ ꓣꓳ ꓟ ꓗꓪ ꓔꓬ ꓟꓲ ꓥ꓿ ꓠꓴ ꓙꓵꓽ ꓗ ꓔꓯ ꓟꓽ ꓟꓲ ꓡꓰ꓿ ꓥꓪ ꓠꓬꓲ ꓪꓴ-ꓢ ꓐꓯ ꓘꓶ ꓣꓳ ꓠꓯꓸꓼ ꓗꓪ ꓙꓳˍ ꓠꓬ ꓙꓲ-ꓣꓴ ꓟ ꓦꓬꓼ ꓠꓬꓲ ꓗꓳꓸ ꓪˍ ꓟꓲ ꓪꓴ-ꓢ ꓔꓯ ꓟꓽ ꓟꓲ ꓡꓰ꓾ ꓪꓴ-ꓢ ꓐꓯ ꓘꓶ ꓔꓯ ꓟꓽ ꓟꓲ ꓡꓰ ꓥ ꓕꓯ ꓟꓲ ꓠꓲꓹ ꓟ ꓗꓪ ꓓꓻ ꓥꓳ ꓥ꓿ 119 ꓕꓱ 153 ꓝꓲꓸ ꓗꓪ ꓡꓳꓸ ꓠꓬꓲ ꓥ꓿ 153 ꓝꓲꓸ ꓗꓪ ꓠꓴ ꓙꓵꓽ ꓗ ꓔꓯ ꓥꓪ ꓟꓽ ꓟꓲ ꓡꓰˍ ꓠꓬꓲ ꓥꓪ ꓫꓸ ꓙꓵ ꓔꓬ ꓟ ꓔꓯ ꓡꓳꓸ ꓠꓬꓲ ꓢꓲ ꓕꓱ ꓙ ꓡꓯ ꓐꓯˍ꓿ ꓕꓯ ꓙꓵꓽ ꓗ ꓔꓯ ꓟꓽ ꓟꓲ ꓡꓰˍ ꓙꓳ ꓥ꓿ ꓟꓽ ꓟꓲ ꓡꓰ ꓠꓬ ꓟꓽ ꓟꓲ ꓡꓰ ꓢꓴ ꓔꓯ ꓠꓬ ꓚꓬꓴ ꓙ ꓟꓽ ꓚꓬꓴ ꓙ꓾ ꓚꓬꓴ ꓙ ꓥꓳ꓿ ꓥꓪ ꓔꓯ ꓚꓬꓴ ꓙ ꓡꓯ ꓐꓯ ꓕꓯ ꓠ ꓠꓹ ꓫꓵꓽ ꓙꓵꓽ ꓗ ꓔꓯ ꓟꓲ ꓡꓰ ꓢꓲ ꓣꓳ ꓠꓯꓸꓼ ꓗꓪ ꓪꓴ-ꓢ ꓕꓵꓼ ꓪ ꓪꓴ-ꓢ ꓐꓯ ꓘꓶ ꓟꓽ ꓙꓳ ꓙꓳ ꓪꓴ-ꓢ ꓔꓯ ꓘꓴ ꓓꓰꓽˍ ꓕꓯ ꓟꓽ ꓠ ꓠꓹ ꓖꓶ ꓡ ꓥ꓿ ꓪꓴ-ꓢ ꓠꓸ ꓑꓳ ꓣꓳ ꓔꓯ ꓟꓳꓸ ꓟꓽ ꓒꓳꓹ ꓡ ꓙꓳ꓿ ꓖꓳ ꓡꓱ ꓟꓲ ꓣꓳ ꓪꓴ-ꓢ ꓙꓵꓽ ꓗ ꓔꓯ ꓟꓽ ꓟꓲ ꓡꓰ ꓟꓸ ꓘꓶꓽ ꓔꓯ ꓟꓽ ꓟꓲ ꓡꓰ ꓢꓲ ꓠꓬꓲ ꓙꓲ-ꓣꓴ ꓟ ꓝꓲꓸ ꓗꓪ ꓫꓸ ꓙꓵ ꓟ ꓝꓲꓸ ꓗꓪ ꓬꓲ ꓙ ꓡ ꓠꓹ ꓟ ꓣꓳ ꓓꓰꓽ ꓐꓷˍ ꓠꓬ ꓟꓽ ꓠ ꓠꓹ ꓖꓶˍ꓾ ꓠ ꓠꓹ ꓖꓶˍ ꓥꓳ꓾ ꓚꓬꓴ ꓙ ꓡ ꓥꓳ꓿ ꓙꓲ-ꓣꓴ ꓟ ꓗꓪ ꓐꓰ ꓣꓳ ꓔꓯ ꓩꓴ ꓗꓷ ꓖꓶ ꓡ ꓥꓳ꓿ ꓕꓱ ꓟ ꓠꓬ ꓒꓵꓽ ꓛꓳ ꓢꓴ ꓔꓯ ꓥ ꓟꓽ ꓟꓲ ꓡꓰ ꓢꓴ ꓔꓯ ꓪꓴ-ꓢ ꓡꓰ ꓚꓬꓴ ꓙ ꓥꓳ꓾ ꓪꓴ-ꓢ ꓬꓲ ꓙ ꓥꓳ꓿ ꓖꓳ ꓡꓱ ꓥ ꓠꓬ ꓟꓽ ꓛꓳ ꓢꓴ ꓡꓰ ꓕꓵꓼ ꓪ ꓟꓽ ꓛꓳ ꓢꓴ ꓐꓯ ꓡꓯ ꓥ꓿ ꓕꓵꓼ ꓪ ꓥ ꓠꓬ ꓙꓵꓽ ꓗ ꓥ꓿ ꓟꓽ ꓛꓳ ꓐꓷˍ ꓠꓬ ꓧꓳ-ꓫꓲ-ꓬ ꓔꓳ 4 ꓕꓱ 6 ꓝꓲꓸ ꓗꓪ ꓥꓪ ꓔꓯ ꓢꓲ ꓒꓽ ꓟꓽ ꓬꓲ ꓠꓬ ꓮ ꓡꓲ ꓗꓷ ꓡꓰ ꓥꓳ ꓐꓯˍ ꓟꓶꓽ ꓬꓰ ꓥꓳ ꓓꓳ꓿ ꓖꓳ ꓡꓱ ꓠꓬ ꓪꓴ-ꓢ ꓔꓯ ꓥꓪ ꓢꓲ ꓒꓽ ꓥꓳ ꓐꓰ ꓬꓲ ꓐ ꓡ ꓟ ꓠꓬ ꓪꓴꓸ ꓬꓲ ꓐꓯ ꓘꓶ ꓣꓳ ꓠꓯꓸꓼ ꓗꓪ ꓙꓳˍ ꓕꓯ ꓢꓲ ꓡꓰ ꓥ ꓥ꓿ ꓣꓳ ꓠ ꓡꓳꓸ ꓒꓵꓽ ꓛꓳˍ ꓕꓯ ꓢꓲ ꓡꓰ ꓥ ꓫꓵ꓿ ꓬꓲ ꓟꓽ ꓐ ꓡ ꓪꓴꓸ ꓬꓲ ꓟꓽ ꓐ ꓡ ꓠꓬ ꓮ ꓡꓲ ꓗꓷ ꓬꓰ ꓥꓳ ꓐꓯˍ ꓟꓶꓽ ꓬꓰ ꓫꓵ꓿ ꓪꓴ-ꓢ ꓐꓯ ꓘꓶ ꓣꓳ ꓠꓯꓸꓼ ꓗꓪ ꓟꓽ ꓙꓳˍ ꓠꓬ ꓟꓶꓽ ꓬꓰ ꓫꓵ꓿ ꓪꓴ-ꓢ ꓐꓯ ꓘꓶ ꓔꓯ ꓣꓳ ꓟꓽ ꓛꓳˍ ꓐꓷˍ ꓠꓬ ꓟꓶꓽ ꓬꓰ ꓫꓵ꓿ ꓝꓮꓲ ꓠꓬ ꓔꓲ ꓒ ꓐꓴ ꓟꓲ ꓥꓪ ꓗꓪ ꓐꓰ ꓮ ꓡꓲ ꓗꓷ ꓬꓰ ꓐꓯˍ ꓥꓪ ꓚꓱꓸ ꓗꓪ ꓐꓰ ꓧꓹ ꓙꓰ ꓓꓳ꓿ ꓪꓴꓸ ꓡꓰ ꓠꓬ ꓧꓹ ꓙꓰ ꓢꓴ ꓥ꓾ ꓧꓹ ꓙꓰ ꓢꓴ ꓠꓬ ꓮ ꓡꓲ ꓗꓷ ꓡꓰ ꓥꓳ ꓐꓯˍ ꓡꓳ ꓩꓴ ꓗꓷ ꓥꓳ ꓙꓳ꓿ ꓮ ꓐꓯ ꓡꓳ ꓔ ꓬꓰ ꓥꓳ ꓙꓳ ꓥ꓿ ꓕꓱ ꓟ ꓠꓬ ꓧꓹ ꓙꓰ ꓢꓴ ꓐꓯ ꓕꓯ ꓟꓽ ꓛꓳ ꓢꓴ ꓐꓯ ꓫꓵ ꓟꓽ ꓥ ꓥ꓿ ꓬꓲ ꓚꓱꓹ ꓕꓱ ꓟ ꓗꓪ ꓐꓰ ꓧꓹ ꓙꓰ ꓢꓴ ꓔꓯ ꓐꓯ ꓫꓵ꓿ ꓪꓴ-ꓢ ꓚꓱꓹ ꓗꓪ ꓐꓰ ꓧꓹ ꓙꓰ ꓢꓴ꓿ ꓠꓬꓲꓸ ꓠꓬꓲ ꓪꓴ-ꓢ ꓚꓱꓹ ꓗꓪ ꓐꓰ ꓧꓹ ꓙꓰ ꓢꓴ ꓟꓸ ꓧꓹ ꓙꓰ ꓢꓴ ꓮꓽ ꓘꓶꓸ ꓙꓳ ꓥ ꓥ꓿ ꓟꓽ ꓔꓱꓹˍ ꓟ ꓟꓸ ꓟꓲ ꓐꓯˍ ꓟ ꓕꓱ ꓕꓲ ꓘꓶꓽ ꓠꓬ ꓧꓹ ꓙꓰˍ ꓟ ꓟꓸ ꓟꓲ ꓐꓯˍ ꓫꓵ꓿ ꓔꓱꓹˍ ꓟ ꓟꓸ ꓟꓲ ꓗꓪ ꓐꓰ ꓔꓬ ꓮ ꓔꓯ ꓧꓹ ꓙꓰˍ ꓟ ꓔꓯ ꓠꓬ ꓟꓽ ꓔꓱꓹˍ ꓟ ꓟꓸ ꓟꓲ ꓐꓯˍ ꓫꓵ꓿ ꓮ ꓕꓯ ꓪꓴ-ꓢ ꓙꓵꓽ ꓗ ꓗꓪ ꓐꓰ ꓪꓴ-ꓢ ꓟꓸ ꓘꓶꓽ ꓗꓪ ꓐꓰ ꓮ ꓔꓯ ꓔꓱꓹ ꓡꓱ ꓧꓶꓸ ꓙꓰ ꓐꓷˍ ꓠꓬ ꓮꓸ ꓫꓵ ꓮꓸ ꓫꓵ ꓗꓷ ꓡꓰ꓾ ꓟꓽ ꓔꓱꓹˍ ꓟ ꓗꓷ ꓡꓰ ꓫꓵ꓿ ꓪꓴ-ꓢ ꓐꓯ ꓘꓶꓽ ꓔꓯ ꓧꓶꓸ ꓙꓰ ꓝꓲ ꓕꓯ ꓟꓽ ꓔꓱꓹˍ ꓟ ꓗꓷ ꓡꓰ ꓕꓯ ꓪꓴ-ꓢ ꓡꓰ ꓮ ꓡꓲ ꓬꓰˍ ꓥꓳ ꓐꓯˍ꓾ ꓡꓳ ꓔ ꓬꓰˍ ꓥꓳ ꓣꓳ꓿ ꓒꓲ ꓗꓷˍ ꓥꓳ꓾ ꓡꓳ ꓩꓴ ꓗꓷˍ ꓥꓳ꓿ ꓕꓱ ꓡꓱ ꓐꓯ ꓕꓲ ꓘꓶꓽ ꓟ ꓥꓳ ꓥ꓿ ꓔꓯ ꓥꓳ ꓐꓯ ꓕꓯ ꓧꓹ ꓙꓰˍ ꓟ ꓟꓸ ꓟꓲ ꓟꓸ ꓢꓴ ꓠꓬ ꓪꓴ-ꓢ ꓚꓳ ꓡꓳ ꓫꓵꓽ ꓟꓽ ꓥ ꓥ꓿ ꓮ ꓓꓯꓽ ꓔꓯ ꓪꓴ-ꓢ ꓡꓰ ꓕꓽ ꓜꓽ ꓕꓱ ꓡꓱ ꓐꓯ ꓔ ꓕꓯ ꓫꓵꓻ ꓡ ꓥꓳ ꓕꓱ ꓐꓯ ꓔ ꓕꓯ ꓜꓽ ꓛꓬ ꓥꓳ ꓟꓽ ꓫꓵꓻ ꓡ ꓟꓸ ꓢꓴ ꓠꓬ ꓟꓽ ꓥ꓿ ꓢ-ꓓꓯ ꓥ ꓫꓵꓽ꓿ ꓮ ꓔꓯ ꓢ-ꓓꓯ ꓖꓳ ꓟ ꓠꓬ ꓬꓲ ꓫꓵꓽ ꓕꓲ ꓫꓵꓽ ꓟꓸ ꓡꓳ ꓫꓵꓽ ꓟꓽ ꓥ꓿ ꓪꓴ-ꓢ ꓐꓯ ꓘꓶꓽ ꓕꓱ ꓟ ꓔꓯ ꓕꓱ ꓡꓱ ꓟꓸ ꓧꓹ ꓩꓴ ꓫꓵꓽ꓿ ꓪꓴ-ꓢ ꓡꓰ ꓕꓽ ꓬꓰ ꓐꓯˍ ꓟ ꓔꓯ ꓬꓰ ꓓꓻ ꓥꓳ ꓕꓱ ꓡꓱ ꓐꓯ ꓫꓵꓽ꓿ ꓪꓴ-ꓢ ꓡꓰ ꓬꓰ ꓬꓰˍ ꓟ ꓔꓯ ꓟꓽ ꓬꓰ ꓖ ꓫꓵꓽ ꓟꓽ ꓘꓳ ꓕꓱ ꓕꓱ ꓐꓯ ꓡ ꓫꓵꓽ꓿ ꓮ ꓕꓱ ꓟ ꓔꓯ ꓧꓹ ꓙꓰˍ ꓟ ꓟꓸ ꓟꓲ ꓐꓯ ꓫꓵꓽ꓿ ꓪꓴ ꓠꓬ ꓟꓸ ꓟꓲ ꓗꓪ ꓐꓰ ꓧꓹ ꓙꓰˍ ꓟꓲ ꓡꓳ ꓔ ꓬꓰˍ ꓥꓳ꓾ ꓟꓽ ꓬꓲˍ ꓟꓲ ꓟꓶꓽ ꓬꓰˍ ꓥꓳ꓿ ꓪꓴ-ꓢ ꓕꓵꓼ ꓪ ꓔꓯ ꓟꓽ ꓬꓲˍ ꓟꓲ ꓟꓶꓽ ꓬꓰˍ ꓥꓳ꓿ ꓝꓮꓲ ꓕꓲ ꓘꓶꓽ ꓟ ꓡꓰ ꓐꓯ ꓔ꓾ ꓠꓴ ꓪꓽ ꓐꓰ ꓠꓴ ꓪꓽ ꓞꓲꓼ ꓤ ꓡꓯꓹ ꓤ ꓐꓴ ꓔꓯ ꓡꓰ ꓬꓰˍ ꓥꓳ ꓐꓯˍ꓿ ꓔꓲ ꓒ ꓟꓽ ꓣꓱꓽ ꓚꓱꓽ ꓒꓲ ꓗꓷˍ ꓥꓳ ꓣꓳ꓿ ꓖꓳ ꓡꓱ ꓠꓬ ꓪꓴ-ꓢ ꓟꓲꓽ ꓟꓽ ꓡꓯꓼ ꓙꓰꓳ ꓕꓲ ꓐꓯ ꓫꓵꓽ꓿ ꓪꓴ-ꓢ ꓟꓲꓽ ꓗꓪ ꓐꓰ ꓠꓴ ꓪꓽ ꓔꓯ ꓒꓲ ꓩꓴ ꓗꓷˍ ꓥꓳ꓿ ꓔꓲ ꓒ ꓣꓱꓽ ꓢꓴ ꓐꓴ ꓔꓯ ꓥ꓾ ꓪꓴ-ꓢ ꓟꓲꓽ ꓬꓰ ꓢꓴ ꓐꓴ ꓔꓯ ꓕꓱ ꓡꓱ ꓐꓯ ꓔ ꓥ ꓥ꓿ ꓖꓳ ꓡꓱ ꓠꓬ ꓪꓴ-ꓢ ꓟꓲꓽ ꓬꓰ ꓢꓴ ꓐꓴ ꓪꓴ-ꓢ ꓐꓯ ꓘꓶꓽ ꓟꓸ ꓢꓴ ꓠꓬ ꓬꓲ ꓠ ꓗꓹ ꓫꓵꓽ꓿ ꓪꓴ-ꓢ ꓐꓯ ꓘꓶꓽ꓾ ꓪꓴ-ꓢ ꓬꓲ ꓐꓯ ꓘꓶꓽ ꓕꓱ ꓟ ꓔꓯ ꓣꓳ ꓙꓲ ꓢꓲ ꓠꓬꓲ ꓪꓴ-ꓢ ꓔꓯ ꓬꓲ ꓠ ꓗꓹ꓿ ꓖꓳ ꓡꓱ ꓠꓬ ꓣꓳ ꓟꓽ ꓟꓶꓽ ꓬꓰ꓿ ꓣꓳ ꓙꓲ ꓧꓶꓸ ꓙꓰ ꓐꓷˍ ꓠꓬ ꓟꓶꓽ ꓬꓰˍ ꓥꓳ꓿ ꓧꓹ ꓙꓰ ꓐꓷˍ ꓟꓲ ꓟꓶꓽ ꓬꓰˍ ꓥꓳ꓿ ꓬꓲ ꓟꓶꓽ ꓡꓱꓻ ꓡꓱˍ ꓗꓪ ꓠꓬ ꓟꓲꓽ ꓐꓬꓱꓽ ꓘꓶꓽ ꓗꓷ ꓟꓽ ꓡꓯꓼ ꓙꓱ ꓣꓳ ꓥ꓿ ꓪꓴ-ꓢ ꓡꓰ ꓕꓱ ꓡꓱ ꓐꓯ ꓔ ꓥ ꓥ꓿ ꓝꓮꓲ ꓕꓲ ꓝꓲꓸ ꓥ꓾ ꓙꓵꓽ ꓗ ꓕꓳ ꓶ 28 ꓕꓱ 15 ꓗꓪ ꓐꓰ 64 ꓗꓪ ꓛꓲ ꓥ꓿ ꓙꓵꓽ ꓗ ꓟꓽ ꓛꓳ ꓢꓴ ꓔꓯ ꓮ ꓡꓲ ꓗꓷ ꓡꓰ ꓝꓸ ꓐꓯ ꓔ꓿ ꓕꓱ ꓟ ꓮꓽ ꓙꓵ ꓠꓬ ꓫꓵꓽ ꓐꓳ ꓔ꓿ ꓙꓱꓽ ꓘꓶꓽ ꓥ ꓥ꓿ ꓙꓱꓽ ꓘꓶꓽ ꓡꓰ ꓐꓳ ꓔ ꓫꓵꓽ꓿ ꓙꓱꓽ ꓘꓶꓽ ꓕꓱ ꓟ ꓟ ꓐꓱ ꓥ꓿ ꓟꓽ ꓛꓳ ꓢꓴ꓾ ꓟꓽ ꓒꓵꓽ ꓛꓳ ꓢꓴ꓾ ꓪꓴ-ꓢ ꓙꓵꓽ ꓗ꓾ ꓪꓴ-ꓢ ꓟꓸ ꓘꓶꓽ꓾ ꓪꓴ-ꓢ ꓕꓵꓼ ꓪ꓾ ꓪꓴ-ꓢ ꓙꓵꓽ ꓚꓱꓹ ꓕꓱ ꓟ ꓠꓯꓸꓼ ꓗꓪ ꓟꓽ ꓔꓬ ꓢꓴ ꓐꓴ ꓐꓱ ꓶ ꓙꓱꓽ ꓘꓶꓽ ꓕꓱ ꓡꓱ ꓐꓯ ꓔ ꓫꓵꓽ ꓥ ꓥ꓿ ꓟꓽ ꓦ ꓡꓱ ꓢꓴ ꓔꓯ ꓐꓯ ꓔꓬ ꓫꓵꓽ ꓟꓽ ꓥ ꓥ꓿ ꓕꓱ ꓟ ꓦ ꓡꓱ ꓢꓴ ꓐꓴ ꓔꓯ ꓐꓯ ꓫꓵꓽ ꓪꓴ-ꓢ ꓑ ꓫꓬꓼ ꓐꓴ ꓔꓯ 15 ꓝꓲꓸ ꓗꓪ ꓡꓰ ꓐꓯˍ꓿ 18 ꓕꓱ 15 ꓝꓲꓸ꓿ ꓖꓳ ꓡꓱ ꓥ ꓟꓲ ꓬꓲ ꓠꓬꓲ ꓥꓪ ꓡꓰ ꓠꓴ ꓪꓽ ꓔꓯ ꓐꓯ ꓖꓶˍ ꓟ ꓬꓲ ꓪꓽ ꓪꓴ-ꓢ ꓠꓲꓹ ꓪꓽ ꓬꓲ ꓙꓲꓽ ꓔꓯ ꓠꓴ ꓪꓽ ꓟꓽ ꓒꓵꓽ ꓛꓳ ꓠꓬ ꓥꓶˍ ꓟ ꓕꓱ ꓟꓬ ꓫꓵꓽ ꓠꓴ ꓪꓽ ꓔꓯ ꓗꓷ ꓡꓰˍ ꓥꓳ꓿ ꓔꓯ ꓥꓶˍ ꓟ ꓕꓱ ꓟꓬ ꓫꓵꓽ ꓐꓯ ꓕꓯ ꓖꓳ ꓐ ꓮꓸ ꓙꓵ ꓙꓳˍ ꓕꓯ ꓠꓴ ꓪꓽ ꓵ ꓠꓬꓲ ꓥ ꓟꓬ ꓫꓵꓽ ꓐꓯ ꓔ ꓫꓵꓽ ꓥ ꓥ꓿ ꓡꓳꓽ ꓔꓯꓹ ꓙꓰˍ ꓥꓳ ꓣꓳ꓿ ꓡꓳꓽ ꓔꓯꓹ ꓙꓰˍ ꓥꓳ ꓐꓯ ꓕꓯ ꓢꓲ ꓚꓲ ꓛꓬ ꓟꓵꓽ ꓗꓪ ꓔꓬ ꓟꓽ ꓪ ꓐꓯ ꓫꓵꓽ ꓥ꓿ ꓚꓲ ꓛꓬ ꓔꓶ ꓔ ꓟ ꓟꓽ ꓪ ꓜꓽ꓾ ꓚꓲ ꓛꓬ ꓦꓲ ꓗꓪ ꓟꓽ ꓪ ꓔꓬ꓾ ꓐꓶꓽ ꓟꓵꓽ ꓗꓪ ꓙꓰ ꓠ ꓗꓷ ꓡꓰˍ ꓥꓳ꓿ ꓚꓲ ꓛꓬ ꓔꓬ ꓖꓴ ꓔꓯ ꓡꓳ ꓔ ꓬꓰ ꓠ ꓗꓷ ꓡꓰˍ ꓥꓳ꓿ ꓕꓱ ꓟ ꓔꓯ ꓡꓳꓽ ꓔꓯꓹ ꓙꓰ ꓕꓱ ꓡꓱ ꓐꓯˍ ꓥ꓿ ꓕꓱ ꓟ ꓗꓸ ꓠꓯꓸ ꓮꓸ ꓫꓵ ꓗꓷ ꓡꓰˍ ꓥꓳ ꓐꓯˍ꓿ ꓠꓻ ꓫꓵꓽ ꓠꓻ ꓙꓰ ꓓꓳ ꓡ ꓥꓳ ꓓꓳ꓿ ꓠꓻ ꓓꓵꓽ ꓠꓻ ꓧꓶ ꓟꓬꓽ ꓡ ꓥꓳ꓿ ꓟꓽ ꓔꓳꓹ ꓜꓳꓽ ꓠꓬꓲ ꓫꓵꓽ ꓬꓲ ꓠꓻ ꓪꓴꓸ ꓠꓶꓸ ꓠꓻ꓾ ꓪꓴꓸ ꓠꓶꓸ ꓠꓻ꓾ ꓚꓬꓹ ꓟꓬꓱꓽ ꓠꓻ ꓦ ꓟ ꓠꓻ ꓫꓱ ꓫꓱˍ ꓟ ꓬꓲ ꓫꓵꓽ ꓬꓲ ꓫꓵꓽ ꓓꓳ ꓡ ꓟ ꓪꓴꓸ ꓠꓶꓸ ꓠꓻ ꓟꓶ ꓢ ꓘꓪꓽ ꓒꓴ ꓟꓵꓽ ꓗꓪ ꓠꓬꓲ ꓪꓴꓸ ꓠꓶꓸ ꓠꓻ ꓠꓻ ꓢꓴ ꓐꓯˍ ꓠꓬ ꓐꓯ ꓖꓴ ꓟꓽ ꓓ꓿ ꓠꓯ ꓞꓲꓼ ꓧꓶ ꓟꓽ ꓙꓳ꓿ ꓓꓵꓽ ꓙꓽ ꓫꓸ ꓢꓲ ꓠꓻ ꓪꓰ ꓔꓯ ꓐꓯˍ ꓥ ꓪꓴꓸ ꓠꓶꓸ ꓠꓻ ꓐꓯˍ ꓟ ꓠꓬ ꓓꓵꓽ ꓙꓽ ꓓꓵꓽ ꓙꓽ ꓪꓴꓽ ꓧꓶ ꓠꓬ ꓬꓲ ꓠꓻ ꓠꓻ ꓠꓯ ꓞꓲꓼ ꓦꓬꓻ ꓙꓰ ꓧꓶ ꓠꓯ ꓞꓲꓼ ꓟꓽ ꓙꓳ꓿ ꓓꓵꓽ ꓙꓽ ꓪꓴꓽ ꓧꓶ ꓢꓲ ꓠꓻ ꓔꓲ ꓔꓲ ꓫꓵꓽ ꓟ ꓠꓬ ꓬꓲ ꓠꓯ ꓞꓲꓼ ꓧꓶ ꓟꓽ ꓙꓳ꓿ ꓖꓳ ꓡꓱ ꓟꓲ ꓪꓴ-ꓢ ꓕꓵꓼ ꓪ ꓟꓽ ꓒꓵꓽ ꓛꓳ ꓢꓴ ꓔꓯˍ ꓟꓲ ꓕꓱ ꓡꓱ ꓫꓵꓽ ꓠꓻ ꓫꓵꓽ ꓠꓻ ꓙꓰ ꓓꓳ ꓡ ꓝꓲˍ ꓥꓳ꓿ ꓫꓬꓹ ꓟꓽ ꓠ ꓟ ꓬꓲ ꓠꓻ ꓫꓵꓽ ꓓꓳ ꓡ ꓝꓲˍ ꓥꓳ꓿ ꓡ ꓞꓳ ꓧꓪꓽ ꓤ ꓠ ꓗꓷ ꓡꓰ ꓝꓲˍ ꓥꓳ ꓙꓳ꓿ ꓮ ꓐꓲ ꓮ ꓟꓲꓽ ꓧꓪꓽ ꓤ ꓥꓳ ꓙꓳ ꓥ꓿ ꓝꓮꓲ ꓠꓬ ꓫꓵꓻ ꓥꓳ ꓕꓱ ꓡꓱ ꓐꓯˍ ꓥ꓿ ꓦꓲ ꓟꓶꓽ ꓫꓬꓹ ꓥꓳ꓾ ꓜꓽ ꓓꓴ ꓟꓽ ꓙꓳ ꓗꓷ ꓡꓰˍ ꓥꓳ꓾ ꓡ ꓞꓳ ꓧꓪꓽ ꓤ ꓠ ꓗꓷ ꓡꓰˍ ꓥꓳ꓿ ꓕꓱ ꓟꓬ ꓫꓵꓽ ꓟ ꓠꓬ ꓟꓽ ꓒꓵꓽ ꓛꓳ ꓢꓴ ꓔꓯ ꓐꓯ ꓔꓬ꓾ ꓟꓽ ꓦ ꓡꓱ ꓢꓴ ꓔꓯ ꓐꓯ ꓫꓵꓽ ꓥ꓿ ꓥ ꓪꓴ-ꓢ ꓤ ꓠꓱ ꓥ ꓢꓲ ꓪꓴ-ꓢ ꓐꓯ ꓘꓶ ꓔꓯ ꓟꓽ ꓛꓳ ꓢꓴ ꓠꓯꓸꓼ ꓗꓪ ꓫꓸ ꓙꓵ ꓓꓴ ꓬꓲ ꓫꓵꓽ ꓬꓲ ꓙꓰ ꓬꓯꓼ ꓡ ꓥꓳ꓿ ꓕꓱ ꓟ ꓫꓱ ꓫꓱ ꓮ ꓞꓲ ꓞꓲ ꓗꓷ ꓡꓰˍ ꓟꓽ ꓗꓷ ꓡꓰ꓾ ꓗꓷ ꓡꓰꓳ ꓥ꓿ ꓬꓲ-ꓢꓷ-ꓡꓰ ꓐꓴ ꓕꓱ ꓟꓬ ꓫꓵꓽ ꓟ ꓚꓰꓹ ꓪ ꓔꓯ ꓬꓯꓼ ꓡꓰꓳ꓿ ꓠꓬꓲꓸ ꓠꓬꓲ ꓣꓳ ꓐꓴˍ ꓟꓲ ꓪꓴ-ꓢ ꓕꓵꓼ ꓪ ꓛꓳ ꓟꓽ ꓛꓵꓳ ꓕꓱ ꓡꓱ ꓐꓯ ꓢꓴ ꓙꓳ ꓟꓽ ꓙꓳ꓿ ꓮꓽ ꓘꓶꓸ ꓙꓳ ꓥ ꓥ ꓮꓸ ꓫꓵ ꓬꓲꓼ ꓡꓰ ꓓꓻ ꓥꓳ ꓙꓳ꓿ ꓟꓽ ꓚꓲ ꓠꓽ ꓗꓪ ꓕꓲ ꓐꓱ ꓐꓯ ꓔꓬ ꓟ ꓠꓬ ꓪꓴ-ꓢ ꓟꓬꓱꓽ ꓬꓰ ꓠꓹ ꓟ ꓣꓳ ꓓꓵꓽ ꓓꓳ ꓙꓰˍ ꓕꓯ ꓒꓴ ꓫꓵ ꓟꓽ ꓙꓳ ꓐꓷˍ ꓠꓬ ꓛꓬꓽ ꓢꓲ ꓠꓬꓲ ꓙꓰ ꓛꓲ ꓪ ꓙꓳ꓿ ꓓꓶꓽ ꓠꓬꓲ ꓔꓲꓸ ꓠꓬꓲ ꓬꓰ ꓢꓲ ꓠꓲ ꓒꓴ ꓟꓶ ꓡꓰ ꓠꓬ ꓖꓳ ꓟ ꓣꓱꓽ ꓢꓲ ꓙꓰ ꓣꓳ꓿ ꓮꓸ ꓫꓵ ꓛꓬ ꓖꓴ ꓟꓽ ꓙꓳ ꓣꓳ꓿ ꓟꓸ ꓟꓬꓽ ꓙꓳˍ ꓐꓯ ꓕꓯ ꓟꓸ ꓟꓬꓽ ꓟꓽ ꓙꓳ꓿ ꓕꓱ ꓡꓱ ꓫꓵꓽ ꓟꓸ ꓚꓱꓽ ꓔꓯ ꓐꓯ ꓫꓵꓽ ꓥ ꓥ꓿ ꓙꓵꓽ ꓗ ꓟꓽ ꓙꓳ ꓕꓯ ꓮ ꓟꓶ ꓝꓮꓲ ꓕꓲ ꓟ ꓐꓯ ꓒꓲ ꓩꓴ ꓩꓴ ꓡꓰ ꓕꓲ ꓟ ꓐꓯ ꓔꓬ ꓥ꓿ ꓧꓳꓽ ꓢ ꓒꓽ ꓕꓲ ꓟ ꓔꓯ ꓟꓸ ꓟꓲ ꓟꓸ ꓖꓶˍ ꓙꓳ꓿ ꓧꓳꓽ ꓢ ꓒꓽ ꓓꓽ ꓟ ꓕꓲ ꓟ ꓔꓯ ꓟꓸ ꓟꓲ ꓟꓸ ꓖꓶ ꓕꓯ ꓮꓸ ꓫꓵ ꓬꓲ ꓡꓲꓽ ꓟꓲ ꓛꓳ ꓟꓽ ꓛꓳ꓾ ꓣꓳ ꓠꓬ ꓩꓴ ꓗꓷ ꓟꓶ ꓡꓰꓳ꓿ ꓕꓱ ꓡꓱ ꓟꓸ ꓖꓶ ꓕꓯ ꓧꓳꓽ ꓢ ꓒꓽ ꓟ ꓮ ꓡꓲ ꓐꓯ ꓐꓯ ꓕꓯ ꓠꓬ ꓮꓸ ꓫꓵ ꓧꓷꓹ ꓡꓲꓽ ꓙꓳ ꓥ ꓙꓳ꓿ ꓮ ꓠꓴ ꓧꓳꓽ ꓢ ꓡꓰ ꓧꓳꓽ ꓢ ꓡꓲꓽ ꓙꓳ꓿ ꓗꓴꓷꓼ ꓗꓪ ꓟ ꓡꓰ ꓗꓴꓷꓼ ꓬꓲ ꓡꓲꓽ ꓙꓳ꓿ ꓬꓲ ꓡꓲꓽ ꓟꓽ ꓙꓳ ꓫꓵꓽ ꓠꓬꓲ ꓕꓱ ꓟ ꓙꓲ ꓫꓵꓽ ꓬꓲ ꓚꓱꓹ ꓟꓽ ꓥ ꓐꓯ ꓙꓳ꓿ ꓖꓳ ꓡꓱ ꓠꓬ ꓡꓲ ꓥ ꓟꓲ ꓪꓴ-ꓢ ꓔꓯ ꓦ ꓡꓱ ꓟ ꓟꓲ ꓪꓴ-ꓢ ꓦ ꓡꓱ ꓟ ꓬꓲ ꓡꓲꓽ ꓬꓲ ꓚꓱꓹ ꓪꓴ-ꓢ ꓕꓵꓼ ꓪ ꓪꓴ-ꓢ ꓟꓸ ꓘꓶꓽ ꓕꓱ ꓟ ꓠꓯꓸꓼ ꓗꓪ ꓞꓳ ꓙꓳ ꓢꓲ ꓠꓬꓲ ꓢꓯꓸ ꓔꓬ ꓠ ꓗꓹ ꓣꓳ꓿ ꓮ ꓡꓲ ꓠꓲꓹ ꓫꓵ ꓠꓬ ꓮ ꓡꓲ ꓬꓰ ꓥꓳ ꓐꓯ ꓠꓬ ꓖꓳ ꓟ ꓠꓬ ꓬꓲ ꓡꓲꓽ ꓟꓽ ꓙꓳ ꓟ꓿ ꓟꓲ ꓠꓯ ꓗꓪ ꓡꓰ ꓬꓲ ꓡꓲꓽ ꓙꓳ꓾ ꓮ ꓡꓲ ꓗꓪ ꓡꓰ ꓬꓲ ꓡꓲꓽ ꓙꓳ꓾ ꓦ ꓡꓱ ꓚꓱꓹ ꓥ ꓔ ꓑꓳꓸ ꓡꓰ ꓬꓲ ꓡꓲꓽ ꓙꓳ꓾ ꓪꓴ-ꓢ ꓦ ꓡꓱ ꓟ ꓟꓲ ꓪꓴ-ꓢ ꓦ ꓡꓱ ꓚꓱꓹ ꓬꓲ ꓡꓲꓽ ꓬꓲ ꓚꓱꓹ ꓕꓱ ꓡꓱ ꓙꓳ ꓥ꓿ ꓠꓬꓲ ꓚ ꓟꓲ 12 ꓕꓱ 1 ꓝꓲꓸ ꓕꓱ ꓟ ꓣꓱꓽ ꓡꓰ ꓥ꓿ 12 ꓕꓱ 1 ꓝꓲꓸ ꓡꓯ꓾ ꓪ ꓕꓲ ꓬꓲꓻ ꓧꓳꓽ ꓐꓳ ꓬꓲ ꓙꓵꓽ ꓪ ꓢꓴ ꓡꓰ ꓢꓲ ꓪꓽ ꓠꓬꓲ ꓔꓴ ꓡ ꓗꓸ ꓠꓯꓸ ꓬꓲ ꓮ ꓐꓲ ꓑ ꓫꓵꓽ ꓪꓴ ꓠꓬ ꓬꓲ ꓧꓳꓽ ꓗꓪ ꓙꓵꓽ ꓗ ꓔꓯ ꓡꓳ ꓙꓳ꓿ ꓪ ꓔꓲ ꓣꓳ ꓧꓳꓽ ꓐꓳ ꓥ꓿ ꓮ ꓡꓲ ꓬꓰ ꓗꓷ ꓐꓯ ꓬꓲ ꓧꓳꓽ ꓧꓪ ꓙꓵꓽ ꓗ ꓔꓯ ꓡꓳ ꓗꓷ ꓡꓳ꓿ ꓣꓳ ꓧꓳꓽ ꓐꓳ ꓐꓯ ꓟ ꓕꓱ ꓟ ꓠꓬ ꓮ ꓠꓱ ꓟ ꓦꓬꓼ ꓠꓬꓲ ꓗꓪ ꓥ꓿ ꓬꓲ ꓕꓱ ꓡꓱ ꓡꓳꓸ ꓠꓬꓲ ꓥ ꓕꓱ ꓟ ꓬꓲ-ꓢꓷ-ꓡꓰ ꓟꓵꓽ ꓐꓯ ꓡꓰ ꓥ꓿ ꓬꓲ-ꓢꓷ-ꓡꓰ ꓟꓵꓽ ꓕꓱ ꓡꓱ ꓐꓯ ꓕꓯ ꓬꓲ-ꓢꓷ-ꓡꓰ ꓟꓵꓽ ꓕꓱ ꓟ ꓮꓽ ꓙꓵ ꓠꓯꓸꓼ ꓗꓪ ꓓ ꓢꓳ-ꓡꓳ ꓦꓬꓼ ꓠꓬꓲ ꓗꓪ ꓮ ꓟꓬ ꓗꓴꓷꓼ ꓙꓳ꓿ ꓗꓴꓷꓼ ꓮ ꓟꓬ ꓟ ꓙꓳ ꓢꓳ-ꓡꓳ ꓦꓬꓼ ꓠꓬꓲ ꓗꓪ ꓪ ꓔꓲ ꓪꓴꓸ ꓕꓲ ꓪꓽ ꓟ ꓥꓳ꓿ ꓕꓲ ꓗꓴꓷꓼ ꓡꓰ ꓥ ꓥ ꓮꓽ ꓙꓵ ꓟ ꓗꓴꓷꓼ ꓕꓲ ꓟ ꓓꓰ ꓬꓲ-ꓢꓷ-ꓡꓰ ꓗꓴꓷꓼ꓿ ꓕꓱ ꓟ ꓗꓸ ꓠꓯꓸ ꓓ-ꓪꓵ꓾ ꓓ-ꓪꓵ ꓓꓳ ꓡ ꓕꓯ ꓮ ꓠꓬꓲ ꓗꓴꓷꓼ ꓙꓳ꓿ ꓕꓲ ꓗꓴꓷꓼ ꓡꓰ ꓥ ꓥ꓿ ꓕꓱ ꓟ ꓮꓽ ꓙꓵ ꓕꓲ ꓗꓴꓷꓼ ꓡꓰ ꓥꓳ꓿ ꓕꓲ ꓪꓽ ꓟ ꓕꓱ ꓕꓲ ꓪꓽ ꓟ 40 ꓘꓳꓼ ꓪ ꓔꓲ ꓣꓱꓽ ꓗꓷꓳ꓾ ꓓ-ꓪꓵ ꓧꓶ 40 ꓘꓳꓼ ꓪ ꓔꓲ ꓣꓱꓽ ꓗꓷꓳ꓿ ꓝꓮꓲ ꓡꓲ ꓫꓵꓽ ꓕꓲ ꓪꓽ ꓓꓳ ꓡ꓿ ꓢꓳ-ꓡꓳ-ꓟꓳ ꓓꓳ ꓡ꓿ ꓢꓳ-ꓡꓳ-ꓟꓳ ꓓꓳ ꓡ ꓟꓬ ꓘꓳꓼ ꓪ ꓔꓲ ꓣꓱꓽ ꓗꓷꓳ꓾ 40 ꓘꓳꓼ ꓪ ꓔꓲ ꓣꓱꓽ ꓗꓷꓳ꓿ ꓕꓲ ꓗꓴꓷꓼ ꓡꓰ ꓥ ꓥ ꓚꓲ ꓟ ꓕꓲ ꓗꓴꓷꓼ ꓡꓰ꓿ ꓪꓴꓸ ꓡꓰ ꓟꓲ ꓢꓳ-ꓡꓳ-ꓟꓳ ꓕꓯ ꓕꓲ ꓪꓽ ꓠꓬ ꓡꓰ ꓗꓷ ꓡꓰ ꓐꓯ ꓕꓯ ꓬꓲ ꓐꓴ ꓕꓯ ꓪꓴ-ꓢ ꓔꓯ ꓮꓽ ꓘꓶꓸ ꓠꓲꓹ ꓒꓵꓽ ꓠꓲꓹ ꓡꓱ ꓥ ꓥ꓿ ꓪꓴ-ꓢ ꓟꓲ ꓬꓲ ꓔꓯ ꓮꓽ ꓘꓶꓸ ꓗꓹ ꓛꓲ꓿ ꓪꓴꓸ ꓡꓰ ꓟꓲ ꓪꓴ-ꓢ ꓡꓰ ꓕꓽ ꓬꓰ ꓐꓯˍ ꓟ ꓪꓴ-ꓢ ꓙꓵꓽ ꓗ ꓪꓴ-ꓢ ꓕꓵꓼ ꓪ ꓔꓯ ꓛꓬ ꓡꓰꓳ꓿ ꓜꓽ ꓟꓶˍ ꓟꓬꓹ ꓕꓽ ꓧꓪ ꓔꓲ ꓐꓯ ꓔ ꓫꓵꓽ ꓥ꓿ ꓪꓴ-ꓢ ꓪ ꓔꓲ ꓣꓱꓽ ꓢꓴ ꓠꓬ ꓜꓽ ꓟꓶˍ ꓟꓬꓹ ꓕꓽ ꓧꓪ ꓣꓳ꓿ ꓮ ꓕꓯ ꓪ ꓔꓲ ꓣꓱꓽ ꓢꓴ ꓠꓬ ꓮꓸ ꓟꓴꓽ ꓶꓻ ꓡꓯꓼ ꓬꓰ ꓟꓽ ꓓ ꓣꓳ꓿ ꓶꓻ ꓡꓯꓼ ꓟꓬꓸ ꓬꓰ ꓟꓽ ꓓ ꓐꓯ ꓫꓵꓽ ꓥ꓿ ꓮꓸ ꓫꓵ ꓑꓶꓸ ꓓꓴ ꓮꓸ ꓟꓴꓽ ꓶꓻ ꓡꓯꓼ ꓬꓰ ꓟꓽ ꓓ ꓐꓯ ꓕꓯ ꓮꓸ ꓟꓴꓽ ꓶꓻ ꓡꓯꓼ ꓬꓰ ꓢꓴ ꓠꓬꓲ ꓬꓲ ꓙꓲꓽ ꓟꓵ ꓙꓰ ꓫꓵꓽ꓿ ꓮꓸ ꓟꓴꓽ ꓠꓬꓲ ꓬꓲ ꓙꓲꓽ ꓟꓵ ꓗꓶꓸ ꓙꓳ ꓫꓵꓽ꓿ ꓬꓲ ꓙꓲꓽ ꓟꓵ ꓙꓳ ꓪꓴꓻ ꓔꓯꓹ ꓡ ꓢꓴ ꓠꓬꓲ ꓠꓲꓹ ꓐꓯ ꓢꓴ ꓔꓯ ꓪꓴꓽ ꓖꓶ ꓕꓲ ꓬꓰ ꓫꓵꓽ꓿ ꓮ ꓕꓯ ꓕꓱ ꓡꓱ ꓬꓰ ꓟ ꓑꓶꓸ ꓓꓴ ꓢꓳ-ꓡꓳ-ꓟꓳ ꓕꓯ ꓕꓲ ꓪꓽ ꓠꓬ ꓬꓲ ꓐꓴ ꓕꓯ ꓪꓴ-ꓢ ꓚꓱꓹ ꓗꓪ ꓗꓶꓸ ꓠꓲꓹ ꓒꓵꓽ ꓠꓲꓹ ꓡꓱ ꓐꓯ ꓥ ꓟꓲ ꓟꓳꓽ ꓡ ꓝꓲꓸ ꓗꓪ ꓠꓬ ꓪꓴ-ꓢ ꓔꓯ ꓐꓰ ꓧꓹ ꓙꓳ꓿ ꓬꓲ ꓤ ꓟꓶ ꓠꓬ ꓕꓲ ꓔꓴ ꓙꓳˍ ꓥ ꓥ꓿ ꓡꓯꓼ ꓒꓯꓹ ꓝꓸ ꓗꓷ ꓔ ꓟ ꓫꓵꓽ ꓦꓬ꓾ ꓔ ꓖꓶ ꓡ ꓟ ꓢ ꓦꓬ꓾ ꓕꓲ ꓔꓴ꓿ ꓮ ꓕꓯ ꓕꓲ ꓔꓴ ꓙꓳˍ ꓕꓯ ꓖꓳ ꓕꓲ ꓔꓴ ꓟ ꓬꓲ-ꓢꓷ-ꓡꓰ ꓟꓬ ꓪꓽ ꓥ ꓟꓽ ꓢꓷꓸ ꓥ꓿ ꓬꓲ-ꓢꓷ-ꓡꓰ ꓠꓬ ꓟꓬ ꓠꓬ ꓟꓽ ꓥ ꓩ꓿ ꓐꓶꓽ ꓟꓵꓽ ꓢꓴˍ ꓡꓰ ꓥ ꓫꓵꓽ꓿ ꓐꓶꓽ ꓟꓵꓽ ꓢꓴˍ ꓡꓰ ꓕꓯ ꓠꓱꓸ ꓐꓯꓼ ꓢꓲ ꓙꓳ ꓟꓽ ꓙꓳ꓿ ꓕꓲ ꓣꓳ ꓟ ꓡꓰ ꓢꓲ ꓕꓲ ꓟ ꓔꓯꓹ ꓡ꓾ ꓕꓲ ꓣꓳ ꓟ ꓡꓰ ꓢꓲ ꓕꓲ ꓟ ꓔꓯꓹ ꓡ ꓕꓯ ꓢꓳ-ꓡꓳ-ꓟꓳ ꓟꓳꓽ ꓡ ꓝꓲꓸ ꓗꓪ ꓠꓬ ꓙꓱ-ꓣꓴ-ꓢ-ꓡꓱ ꓗꓪ ꓠꓬ 200 ꓡꓰ ꓐꓲ ꓡꓰ ꓖꓴ ꓣꓳ꓿ ꓠꓲꓽ ꓔꓲꓸˍ ꓟ ꓡꓯꓼ ꓟꓽ ꓕꓱ ꓐꓯˍ ꓥ꓿ ꓕꓱ ꓕꓲ ꓪꓽ ꓟ ꓠꓲꓽ ꓔꓲ ꓖꓶ ꓡꓯ ꓐꓯ ꓖꓪ ꓙꓰ ꓔꓲ ꓖꓶ꓾ ꓕꓱ ꓕꓲ ꓪꓽ ꓟ ꓠꓲꓽ ꓔꓲ ꓖꓶ ꓡꓯ ꓐꓯ ꓕ ꓔꓲ ꓖꓶ꓿ ꓟꓬꓱꓽ ꓟꓬꓽ ꓢ ꓡꓰꓳ꓿ ꓮ ꓕꓯ ꓪꓴ-ꓢ ꓡꓰ ꓐꓯ ꓠꓬ ꓠꓴ ꓓꓵꓽ ꓙ ꓒꓳꓹ ꓡꓰ ꓡꓯ꓿ ꓮꓽ ꓟꓬ ꓧꓪ ꓬꓲ ꓔꓯ ꓕꓱ ꓡꓱ ꓐꓯ ꓖꓶ ꓗꓷꓳ꓿ ꓖꓳ ꓡꓱ ꓟꓲ ꓠꓲꓹ ꓟ ꓟꓽ ꓡꓶꓸ꓿ ꓬꓲ ꓢꓲ ꓟ ꓐꓴ ꓡꓰ ꓬꓲ ꓔꓯ ꓧꓪ ꓡꓰꓳ꓿ ꓖꓳ ꓟꓬ ꓕꓲ ꓒꓴ ꓟ ꓔꓯ ꓬꓲ ꓧꓪ ꓟꓽ ꓓ ꓥ꓿ ꓖꓳ ꓡꓱ ꓗꓷ ꓡꓰ ꓕꓯ ꓪꓴ-ꓢ ꓡꓰ ꓠꓴ ꓗꓪ ꓠꓬ ꓡꓳꓹ ꓬꓰ ꓥꓳ꓿ ꓠꓴ ꓡꓯ ꓠꓬ ꓠꓴ ꓤ ꓔꓯ ꓠꓬ ꓠꓬꓲꓽ ꓪꓳꓼ ꓡꓰ ꓖꓶ ꓥꓳ꓿ 12 ꓪꓳꓼ ꓗꓪ ꓟ ꓠꓬꓲꓽ ꓪꓳꓼ ꓡꓰ ꓖꓶ ꓥꓳ꓿ ꓠꓱꓸ ꓐꓯ 10 ꓪꓳꓼ ꓟ ꓠꓬ ꓠꓱꓸ ꓐꓯ ꓕꓲ ꓪꓽ ꓔꓯ ꓖꓶ ꓥꓳ ꓐꓯ ꓕꓯ ꓢꓴ ꓕꓯ ꓕꓲ ꓗꓪ ꓐꓳ ꓔ ꓟ ꓣꓱꓽ ꓧꓳ ꓐꓳ ꓐꓯˍ ꓟ ꓕꓱ ꓕꓲ ꓪꓽ꓾ ꓕꓱ ꓕꓲ ꓪꓽ ꓟ ꓔꓯ ꓖꓶ ꓖꓶ ꓫꓵꓽ꓿ ꓖꓳ ꓡꓱ ꓠꓬ ꓗꓴꓷꓼ ꓮ ꓟꓬ ꓟ ꓓꓳ ꓡ꓿ ꓠꓬꓲꓽ ꓟ ꓓꓳ ꓡ ꓥ꓿ ꓕꓱ ꓟ ꓬꓲ-ꓢꓷ-ꓡꓰ ꓗꓴꓷꓼ꓾ ꓕꓱ ꓟ ꓠꓬ ꓬꓴ-ꓔ ꓗꓴꓷꓼ꓾ ꓕꓱ ꓗꓴꓷꓼ ꓠꓬꓲꓽ ꓟ ꓓꓳ ꓡ ꓫꓵꓽ꓿ ꓮ ꓕꓲ ꓗꓪ ꓠꓬ ꓠꓬꓲꓽ ꓪꓳꓼ ꓡꓰ ꓔꓬ ꓫꓵꓽ ꓕꓯ ꓠꓬ 10 ꓪꓳꓼ ꓔꓬ ꓫꓵꓽ꓿ ꓮ ꓕꓯ ꓕꓲ ꓪꓽ ꓟ ꓣꓳ-ꓧꓳ-ꓐꓳ ꓖꓳ ꓕꓲ ꓪꓽ ꓗꓴꓷꓼ ꓕꓲ ꓟ ꓟꓶ ꓡꓰ ꓪ ꓔꓲ ꓖꓶ ꓒꓬꓱꓼ ꓡ ꓕꓯ ꓮꓸ ꓫꓵ ꓡꓳ ꓗꓷ ꓐꓯˍ ꓕꓯ ꓬꓲ ꓧꓳꓽ ꓧꓪ ꓙꓲꓽ ꓗ ꓔꓯ ꓡꓳ ꓗꓷ ꓫꓵꓽ꓿ ꓖꓳ ꓡꓱ ꓠꓬ ꓪꓴ-ꓢ ꓠꓲꓹ ꓒꓴˍ ꓟꓽ ꓠꓲꓹ ꓒꓴˍ꓾ ꓟꓽ ꓠꓲꓹ ꓒꓴ꓿ ꓪꓴ-ꓢ ꓔꓯ ꓡꓳ ꓗꓷ ꓟ ꓡꓰ ꓟꓽ ꓞꓲ ꓮꓸ ꓫꓵ ꓔꓯ ꓦ ꓡꓱˍ꓾ ꓮꓸ ꓠꓬꓲꓽ ꓔꓯ ꓦ ꓡꓱˍ ꓥ ꓥ꓿ ꓮꓸ ꓠꓬꓲꓽ ꓐꓬꓱꓽ ꓫꓬꓹ ꓢꓲ ꓠꓬꓲ ꓕꓱ ꓬꓲ-ꓢꓷ-ꓡꓰ ꓐꓴ ꓔꓯ ꓬꓲ-ꓙꓲ ꓟꓵꓽ ꓗꓪ ꓚꓬꓴ ꓧꓳꓽ ꓡ ꓢꓴ ꓠꓬ ꓕꓱ ꓟ ꓥꓳ ꓕꓱ ꓡꓱ ꓐꓯ ꓢꓲ ꓠꓬꓲ ꓮꓸ ꓠꓬꓲꓽ ꓔꓯ ꓪꓴꓸ ꓓꓵ ꓕꓱˍ ꓫꓵꓽ꓿ ꓪꓴ-ꓢ ꓔꓯ ꓡꓳ ꓗꓷ ꓟ ꓢꓷꓸ ꓡꓰ ꓓꓴ ꓥ ꓫꓵꓽ꓿ ꓪꓴ-ꓢ ꓙꓲꓽ ꓗ ꓪꓴ-ꓢ ꓕꓵꓼ ꓪ ꓗꓪ ꓠꓬ ꓮꓽ ꓟ ꓔꓯ ꓡꓰ ꓣꓱꓽ ꓙ ꓐꓯˍ꓾ ꓬꓲ ꓧꓳꓽ ꓧꓪ ꓔꓯ ꓡꓰ ꓣꓱꓽ ꓙ꓾ ꓬꓲ ꓕꓵꓼ ꓪ ꓔꓯ ꓡꓰ ꓒꓵꓽ ꓛꓳ ꓕꓱ ꓡꓱ ꓐꓯ ꓔ ꓫꓵꓽ꓿ ꓪꓴꓸ ꓡꓰ ꓟꓲ ꓣꓳ-ꓧꓳ-ꓐꓳ ꓕꓲ ꓙꓲ-ꓣꓳ-ꓐꓳ ꓕꓲ ꓕꓲ ꓣꓳ ꓟ ꓠꓬ꓾ ꓣꓳ-ꓧꓳ-ꓐꓳ ꓕꓲ ꓕꓲ ꓪꓽ ꓟ ꓠꓬ ꓪꓴ-ꓢ ꓕꓵꓼ ꓪ ꓔꓯ ꓡꓳ ꓗꓷ ꓫꓵꓽ꓿ ꓪꓴ-ꓢ ꓕꓵꓼ ꓪ ꓔꓯ ꓡꓳ ꓗꓷ ꓕꓯ ꓬꓲ ꓗꓴꓷꓼ ꓗꓪ ꓟ ꓦ ꓡꓱ ꓚꓱꓹ ꓠꓬ ꓮꓸ ꓠꓬꓲꓽ ꓦ ꓡꓱ ꓚꓱꓹ ꓕꓱ ꓡꓱ ꓗꓷ ꓡꓰꓳ꓿ ꓗꓴꓷꓼ ꓗꓪ ꓢꓲ ꓡꓲ ꓟ ꓟꓽ ꓙꓳ꓿ ꓪꓴ-ꓢ ꓔꓯ ꓙꓳ ꓒꓵꓽ ꓟ ꓟꓽ ꓙꓳ꓿ ꓖꓳ ꓡꓱ ꓠꓬꓲ ꓠꓬꓲꓸ ꓠꓬꓲ ꓣꓳ ꓐꓴˍ ꓟꓲ ꓪꓴ-ꓢ ꓕꓵꓼ ꓪ ꓕꓱ ꓟ ꓠꓬ ꓠꓲꓹ ꓟ ꓗꓪ ꓗꓷ ꓔ ꓠ ꓗꓹ꓾ ꓪꓴ-ꓢ ꓔꓯ ꓡꓰ ꓣꓱꓽ ꓙ ꓠ ꓗꓹ ꓫꓵꓽ ꓥ ꓥ꓿ ꓟꓴꓽ ꓖꓪ ꓕꓲ ꓠꓬ 19 ꓕꓱ 53 ꓕꓱ ꓟ ꓡꓳꓸ ꓡꓰ ꓥ꓿ ꓞꓳ ꓥꓳ ꓐꓳ ꓡꓰ ꓠꓴ ꓙꓲꓽ ꓗ ꓔꓯ ꓡꓳ ꓒꓱˍ ꓟ ꓗꓴꓸ ꓓꓴ ꓥꓪ ꓦꓶ ꓠꓲꓹ ꓠꓬ ꓮꓸ ꓢꓳꓸ ꓡꓰ ꓬꓰ ꓬꓰ ꓔꓳ ꓡ ꓡꓳ꓿ ꓮꓽ ꓟ ꓡꓰ ꓡꓳ ꓗꓷ ꓐꓯ꓾ ꓞꓳ ꓥꓶ ꓐꓴ ꓮꓽ ꓟ ꓔꓯ ꓮꓸ ꓫꓵ ꓡꓳ ꓗꓷ ꓐꓯ꓾ ꓙꓲꓽ ꓗ ꓡꓳ ꓗꓷ ꓙꓳ ꓥ꓿ ꓖꓳ ꓡꓱ ꓠꓬ ꓕꓱ ꓗꓪ ꓙꓲꓽ ꓗ ꓡꓳ ꓗꓷ ꓢꓴ ꓕꓲ ꓪꓽ ꓟ ꓧꓹ ꓫꓵꓽ ꓥ ꓟꓽ ꓧꓹ ꓫꓵꓽ ꓥ꓿ ꓞꓳ ꓥꓶ ꓟꓽ ꓧꓹ ꓢꓴ ꓥꓶ ꓢꓴ ꓥꓶ ꓢꓴ ꓡꓰ ꓥꓳ ꓪꓴ-ꓢ ꓕꓵꓼ ꓪ ꓔꓯ ꓟꓽ ꓒꓵꓽ ꓛꓳ ꓢꓴ ꓠꓬ ꓕꓱ ꓡꓱ ꓐꓯ ꓫꓵꓽ ꓥꓳ ꓥ꓿ ꓖꓳ ꓡꓱ ꓠꓬ ꓪꓴ-ꓢ ꓕꓵꓼ ꓪ ꓔꓯ ꓡꓳ ꓗꓷ ꓟ ꓑꓶꓸ ꓓꓴ ꓞꓳ ꓥꓶ ꓐꓴ ꓡꓰ ꓕꓱ ꓡꓳ ꓡꓳ ꓗꓷ ꓟ ꓑꓶꓸ ꓓꓴ ꓮ ꓡꓲ ꓗꓷ ꓡꓰ ꓥꓳ ꓐꓯ꓾ ꓪꓴ-ꓢ ꓦꓶ ꓠꓲꓹ ꓐꓬ ꓔꓴ ꓡ ꓓꓴ ꓥ꓿ ꓪꓴ-ꓢ ꓦꓶ ꓠꓲꓹ ꓮꓸ ꓔꓳꓸ ꓡꓰ ꓐꓰ ꓐꓬ ꓔꓴ ꓡꓳ ꓐꓯ ꓕꓯ ꓟꓶꓽ ꓬꓲ ꓓꓴ ꓥ ꓟꓽ ꓥ꓿ ꓟꓶꓽ ꓬꓲ ꓚꓱꓹ ꓡꓰ ꓥ ꓥ꓿ ꓪꓴ-ꓢ ꓕꓵꓼ ꓪ ꓔꓯ ꓡꓳ ꓗꓷ ꓕꓯ ꓣꓳ ꓔꓯ ꓟꓽ ꓡꓳ ꓗꓷ꓾ ꓡꓳ ꓗꓷ ꓥꓳ꓿ ꓞꓳ ꓥꓶ ꓐꓴ ꓠꓬ ꓪꓴ-ꓢ ꓦꓶ ꓠꓲꓹ ꓘꓳ ꓣꓴ ꓟꓶˍ ꓥꓳ꓿ ꓪꓴ-ꓢ ꓕꓵꓼ ꓪ ꓔꓯ ꓡꓳ ꓗꓷ ꓢꓴ ꓮꓽ ꓟ ꓟꓲ ꓪꓴ-ꓢ ꓦꓶ ꓠꓲꓹ ꓘꓳ ꓣꓴ ꓟꓶˍ ꓥꓳ ꓥ꓿ ꓬꓲ ꓫꓵꓸ ꓚꓰ 22 ꓕꓱ 26꓾ ꓬꓲ ꓫꓵꓸ ꓚꓰ 22 ꓕꓱ 26꓾ ꓮ ꓡꓲ ꓐꓯ ꓔ꓿ ꓣꓳ ꓔꓯˍ ꓟꓲ ꓟꓽ ꓫꓬꓻˍ ꓟ ꓗꓷ ꓡꓰ ꓝꓲˍ ꓡꓳ꓿ ꓬꓲ ꓪꓽ ꓠꓬ ꓢꓲꓽ ꓫꓬˍ ꓟ ꓐꓰ ꓟꓽ ꓫꓬꓻˍ ꓟ ꓮ ꓡꓲ ꓟꓽ ꓫꓱꓸ ꓡꓯꓽ ꓘꓳˍ ꓮ ꓡꓲ ꓟꓽ ꓫꓱꓸ ꓡꓯꓽ ꓘꓳˍ ꓟ ꓢꓴ ꓔꓯ ꓟꓽ ꓟꓸ ꓖꓶ꓿ ꓥꓪ ꓠꓽ ꓦꓬꓼ ꓠꓬꓲ ꓔꓯˍ ꓟꓲ ꓥꓪ ꓠꓽ ꓦꓬꓼ ꓠꓬꓲ ꓔꓯˍ ꓟꓲ ꓟꓽ ꓒꓵꓽ꓿ ꓬꓲ ꓪꓽ ꓕꓱ ꓡꓱ ꓬꓰˍ ꓠꓬꓲ ꓑ ꓙꓵꓽ ꓐꓴˍ ꓟꓲ ꓥꓪ ꓔꓯ ꓟꓽ ꓢꓴˍ ꓡꓰ ꓗꓷ ꓬꓰ꓿ ꓕꓲ ꓠꓬ ꓙꓵꓽ ꓗ ꓔꓯ ꓟꓽ ꓛꓳ ꓙꓳ꓿ ꓕꓱ ꓟ ꓔꓲ ꓒ ꓕꓲ ꓐꓴ ꓟ ꓔꓯ ꓐꓯˍ ꓥ ꓙꓵꓽ ꓗ ꓟꓸ ꓖꓶ ꓢꓴ ꓕꓱ ꓕꓲ ꓧꓳꓽ ꓟ ꓪꓴ-ꓢ ꓙꓵꓽ ꓗ ꓔꓯ ꓟꓽ ꓛꓳ ꓙꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓐꓯ ꓘꓶ ꓟꓸ ꓢꓴ ꓐꓴ ꓟꓽ ꓛꓳ ꓛꓳ ꓟꓸ ꓙꓰˍ ꓟꓽ ꓙꓰˍ꓿ ꓟꓽ ꓙꓰ꓿ ꓣꓳ ꓟꓲ ꓛꓳ ꓠ ꓗꓹ ꓢꓴ ꓔꓯˍ ꓟꓲ ꓟꓸ ꓖꓶ ꓠ ꓗꓹ꓿ ꓖꓳ ꓡꓱ ꓔꓲ ꓒ ꓔꓲ ꓕꓲ ꓐꓴ ꓟ ꓟꓽ ꓛꓳ ꓙꓳ꓿ ꓮ ꓕꓯ ꓟꓽ ꓟꓸ ꓖꓶ꓿ ꓮꓸ ꓫꓵ ꓟꓽ ꓟꓸ ꓖꓶ ꓐꓯ ꓕꓯ ꓙꓵꓽ ꓗ ꓟꓽ ꓟꓸ ꓖꓶ ꓐꓯ ꓫꓵꓽ ꓥ꓿ ꓮ ꓡꓲ ꓫꓵꓽ ꓟ ꓫꓬꓻ ꓮ ꓡꓲ ꓫꓵꓽ ꓟ ꓟꓽ ꓫꓬꓻ ꓐꓯˍ ꓟ ꓑ ꓫꓬꓼ ꓐꓴ ꓔꓯ ꓟꓽ ꓟꓸ ꓖꓶ ꓥ꓿ ꓫꓬꓻ ꓟ ꓟꓽ ꓫꓬꓻ ꓟ ꓐꓯ ꓫꓵꓽ ꓥ꓿ ꓮ ꓡꓲ ꓕꓲ ꓜꓲꓽ ꓟ ꓫꓬꓻ ꓮ ꓡꓲ ꓕꓲ ꓜꓲꓽ ꓟ ꓟꓽ ꓫꓬꓻ ꓐꓯˍ ꓟ ꓟꓽ ꓟꓸ ꓖꓶ ꓕꓯ ꓢꓷꓸ ꓟꓽ ꓢꓷꓸ꓿ ꓟꓽ ꓢꓷꓸ ꓥ꓿ ꓑ ꓫꓬꓼ ꓐꓴ ꓠꓬ ꓟꓽ ꓢꓷꓸ ꓗꓷ ꓡꓰ ꓫꓵꓽ꓿ ꓠꓬꓲꓸ ꓠꓬꓲ ꓣꓳ ꓥ ꓟꓲ ꓪꓴ-ꓢ ꓐꓯ ꓘꓶꓽ ꓗꓪ ꓮꓸ ꓫꓵ ꓟ ꓔꓱꓹ ꓮꓸ ꓫꓵ ꓟ ꓟꓽ ꓔꓱꓹ ꓮꓸ ꓫꓵ ꓟ ꓣꓳ ꓬꓰ ꓠ ꓗꓹ ꓮꓸ ꓫꓵ ꓟ ꓣꓳ ꓟꓽ ꓬꓰ ꓠ ꓗꓹ ꓐꓯˍ ꓟ ꓣꓳ ꓟꓽ ꓟꓸ ꓖꓶ ꓐꓯ ꓠꓬ ꓮ ꓡꓲ ꓗꓷ ꓡꓰ ꓟꓽ ꓢꓷꓸ ꓗꓷ ꓡꓰꓳ꓿ ꓟꓽ ꓢꓷꓸ ꓗꓷ ꓡꓰ ꓕꓯ ꓛꓳˍ ꓟꓽ ꓛꓳˍ꓿ ꓟꓽ ꓛꓳ ꓣꓳ꓾ ꓟꓽ ꓒꓵꓽ ꓛꓳ ꓣꓳ ꓥ꓿ ꓟꓽ ꓢꓷꓸ ꓟ ꓑꓶꓸ ꓓꓴ ꓟꓽ ꓛꓳ꓿ ꓖꓳ ꓡꓱ ꓠꓬ ꓠꓬꓲꓸ ꓠꓬꓲ ꓛꓳ ꓟꓽ ꓛꓲ ꓛꓳ ꓟꓽ ꓛꓲ ꓐꓯ ꓔꓯ ꓐꓴ ꓟ ꓢꓷꓸ ꓢꓲ ꓐꓯ ꓔꓯ ꓫꓵꓽ ꓥ꓿ ꓟꓽ ꓢꓷꓸ ꓢꓲ ꓐꓯ ꓔꓯ ꓥ ꓥ꓿ ꓛꓳ ꓠ ꓗꓹ ꓫꓵꓽ ꓣꓳ ꓬꓰ ꓠ ꓗꓹ ꓫꓵꓽ ꓠ ꓡꓳꓹ ꓠ ꓗꓹ ꓫꓵꓽ ꓮꓽ ꓟꓬ ꓫꓵꓽ ꓐꓯ ꓔ ꓟꓲ ꓖꓳ ꓟꓬ ꓫꓵꓽ ꓟ ꓬꓲ ꓪꓽ ꓕꓲ ꓘꓶꓽˍ ꓟꓲ ꓟꓽ ꓣꓳ ꓓꓳ ꓡ꓿ ꓖꓳ ꓡꓱ ꓢꓲ ꓠꓬꓲ ꓪꓯꓼ ꓛꓲ ꓦꓬꓼ ꓠꓬꓲ ꓥꓳ ꓮꓸ ꓫꓵˍ ꓟꓲ ꓛꓳ ꓟꓽ ꓛꓲꓳ ꓮꓸ ꓫꓵˍ ꓟꓲ ꓬꓰ ꓟꓽ ꓛꓲꓳ ꓮꓽ ꓙꓵ ꓬꓰ-ꓢꓴ ꓡꓰ ꓬꓰ ꓖꓴ ꓡꓰꓳ ꓕꓱ ꓡꓱ ꓐꓯ ꓔꓬ ꓟ ꓠꓬ ꓟꓸ ꓟꓲ ꓙꓳˍ ꓟ ꓟꓽ ꓥ ꓫꓵꓽ꓿ ꓓꓵꓽ ꓙꓽ ꓢꓲ ꓐꓯ ꓔꓬ ꓫꓵꓽ꓿ ꓟꓸ ꓟꓲ ꓔꓯ ꓵ ꓔꓬ ꓠꓬ ꓬꓲ ꓖꓳ ꓡꓱ ꓐꓯ ꓓꓴ ꓟꓽ ꓥ ꓫꓵꓽ꓿ ꓟꓽ ꓢꓷꓸ ꓟ ꓑꓶꓸ ꓓꓴ ꓢꓷꓸ ꓟ ꓫꓱꓸ ꓫꓱˍ ꓬꓰ ꓢꓴ ꓕꓲ ꓐꓯ ꓔꓬ ꓫꓵꓽ꓿ ꓮ ꓟꓶ ꓮ ꓑꓳ ꓑꓮꓲ ꓗꓪ ꓬꓰ ꓗꓷ ꓡꓶ ꓟꓸ ꓒ ꓞꓳ ꓟꓳꓼ ꓕꓲ ꓟ ꓙꓳˍ ꓣꓳ꓿ ꓟꓸ ꓝꓲ ꓟꓵꓽ ꓧꓶ ꓟꓽ ꓠꓽ ꓟꓽ ꓠꓽ ꓑꓬꓸ ꓣꓳ꓿ ꓮ ꓪꓽ ꓐꓯ ꓗꓷ ꓥꓪ ꓟꓽ ꓟꓳꓻ ꓝꓳ꓿ ꓟꓸ ꓟꓲ ꓕꓲ ꓑꓶꓽ ꓟ ꓬꓲ ꓟꓽ ꓢꓷꓸ ꓟ ꓟꓬ ꓟꓽ ꓙꓳ ꓣꓳ꓿ ꓮ ꓕꓯ ꓟꓲ ꓟꓸ ꓟꓲ ꓮ ꓕꓯ ꓟꓲ ꓟꓸ ꓟꓲ ꓵ ꓕꓯ ꓟꓸ ꓟꓲ ꓠꓬ ꓙꓲ ꓠꓲ ꓟ ꓘꓴꓽ ꓙꓳˍ ꓫꓵꓽ꓿ ꓮ ꓕꓯ ꓛꓳ ꓟꓽ ꓛꓲꓳ ꓐꓯˍ ꓟ ꓟꓸ ꓢꓴ ꓕꓲ ꓪꓽ ꓟꓳꓻ ꓡꓰ ꓕꓯ ꓮ ꓡꓲ ꓔꓳꓹ ꓓꓻ ꓥꓪ ꓔꓯ ꓔꓯ ꓟꓸ ꓖꓶ ꓡꓯ ꓕꓲ ꓐꓯ ꓕꓯ ꓠꓴ ꓵ ꓠꓬꓲ ꓛꓲꓳ ꓟꓸ ꓟꓲ ꓵ ꓠꓬꓲ ꓛꓲꓳ ꓕꓲ ꓡꓰ ꓡꓰ ꓐꓯˍ ꓣꓳ꓿ ꓥꓪ ꓕꓲ ꓧꓶ ꓵ ꓕꓯ ꓥꓪ ꓕꓱ ꓥꓪ ꓕꓲ ꓑꓶ ꓡꓱꓸ ꓟ ꓵ ꓖꓴ ꓡꓰꓳ꓿ ꓟꓬꓽ ꓟꓬꓽ ꓕꓲ ꓐꓶꓽ ꓟꓽ ꓝꓲ ꓟ ꓠꓬ ꓥꓪ ꓠꓲꓹ ꓟ ꓘꓴꓽ ꓓꓻ ꓥ꓿ ꓮ ꓡꓲ ꓔꓳꓹ ꓓꓻ ꓟꓸ ꓖꓶ ꓡꓯ ꓐꓯ ꓕꓯ ꓣꓱꓽ ꓠꓬꓲ ꓛꓲ ꓕꓱ ꓡꓱ ꓡꓰ ꓐꓯ ꓣꓳ꓿ ꓕꓲ ꓔꓳꓹ ꓖꓴ ꓟꓸ ꓖꓶ ꓓꓴ ꓟꓽ ꓙꓳ ꓣꓳ꓿ ꓟꓸ ꓟꓲ ꓕꓱ ꓕꓲ ꓑꓶꓽ ꓗꓪ ꓕꓱ ꓕꓲ ꓝꓲꓸ ꓗꓪ ꓕꓱ ꓟꓬ ꓕꓱ ꓗꓪ ꓓꓻ ꓥ ꓐꓯ ꓠꓴ ꓐꓯ ꓓꓴ ꓟꓽ ꓙꓳ ꓫꓵꓽ꓿ ꓟꓽ ꓙꓳ ꓙꓳ ꓐꓯ ꓔꓬ ꓫꓵꓽ꓿ ꓠꓬꓲꓸ ꓠꓬꓲ ꓟꓸ ꓟꓲ ꓟꓸ ꓢꓴ ꓛꓳ ꓟꓽ ꓛꓲ ꓟꓸ ꓢꓴ ꓖꓳ ꓕꓲ ꓐꓴˍ ꓟꓲ ꓛꓳ ꓟꓽ ꓛꓲ ꓟ ꓟꓸ ꓖꓶ ꓡꓰ ꓐꓯ ꓠꓬ ꓟꓸ ꓟꓲ ꓝꓲˍ ꓠꓬꓲ ꓟꓸ ꓖꓶ ꓓꓴ ꓟꓽ ꓙꓳ꓿ ꓟꓽ ꓙꓳˍ ꓟꓲ ꓕꓱ ꓡꓱ ꓐꓯ ꓔꓬ ꓫꓵꓽ꓿ ꓪꓴꓸ ꓠꓬꓲ ꓪꓴ-ꓢ ꓕꓵꓼ ꓪꓽ ꓗꓪ ꓐꓯ ꓕꓯ ꓠꓬ ꓟꓽ ꓟꓸ ꓖꓶ ꓟ ꓑꓶꓸ ꓓꓴ ꓟꓽ ꓢꓷꓸ꓾ ꓟꓽ ꓢꓷꓸ ꓟ ꓑꓶꓸ ꓓꓴ ꓟꓽ ꓛꓳ꓿ ꓕꓱ ꓡꓱ ꓗꓷ ꓡꓰˍ ꓥꓳ ꓓꓴ ꓥ꓿ ꓖꓳ ꓡꓱ ꓠꓬ ꓘꓶꓽ ꓫꓵꓽ ꓫꓵꓽ ꓗꓪ ꓥ꓾ ꓘꓶꓽ ꓫꓵꓽ ꓫꓵꓽ ꓗꓪ ꓠꓬ ꓠꓳ-ꓟꓳ-ꓢꓲ ꓐꓯ ꓔ ꓥ꓿ ꓘꓶꓽ ꓫꓵꓽ ꓡꓱꓽ ꓗꓪ ꓠꓬ ꓕꓳ-ꓣ꓾ ꓪꓴ-ꓢ ꓟꓸ ꓘꓶꓽ ꓔꓯ ꓕꓳ-ꓣ꓾ ꓪꓴ-ꓢ ꓙꓵꓽ ꓗ ꓔꓯ ꓕꓳ-ꓣ꓿ ꓖꓳ ꓡꓱ ꓟꓲ ꓘꓶꓽ ꓫꓵꓽ ꓫꓵꓽ ꓗꓪ ꓠꓬ ꓠꓳ-ꓟꓳ-ꓢꓲ ꓕꓱ ꓡꓱ ꓐꓯ ꓔ ꓥ꓿ ꓮ ꓕꓯ ꓠꓳ-ꓟꓳ-ꓢꓲ ꓐꓯ ꓥ ꓟꓲ ꓕꓳ-ꓣ ꓐꓯ ꓥ ꓟꓲ ꓪꓴ-ꓢ ꓟꓸ ꓘꓶꓽ ꓟꓷꓽ ꓠꓷꓹ ꓝꓸ ꓘꓶꓽ ꓥ ꓥ꓿ ꓮ ꓕꓯ ꓬꓰ-ꓢꓴ ꓡꓰ ꓐꓯˍ ꓟ ꓠꓬ ꓠꓳ-ꓟꓳ-ꓢꓲ ꓕꓱ ꓟ ꓠꓯꓸꓼ ꓗꓪ ꓠꓬ ꓙꓵꓽ ꓗ ꓧꓶ ꓕꓱ ꓗꓪ ꓙꓳˍ ꓣꓳ꓾ ꓟꓷꓽ ꓠꓷꓹ ꓝꓸ ꓘꓶꓽˍ ꓟꓲ ꓕꓱ ꓗꓪ ꓙꓳˍ ꓣꓳ꓿ ꓙꓵꓽ ꓗ ꓐꓰ ꓟꓷꓽ ꓠꓷꓹ ꓝꓸ ꓘꓶꓽ ꓦꓲ ꓡꓲ ꓥꓳ꓿ ꓬꓰ-ꓢꓴ ꓡꓰ ꓐꓯˍ ꓠꓬ ꓠꓳ-ꓟꓳ-ꓢꓲ ꓕꓱ ꓟ ꓠꓯꓸꓼ ꓗꓪ ꓙꓵꓽ ꓗ ꓕꓱ ꓟ ꓠꓯꓸꓼ ꓗꓪ ꓕꓵꓼ ꓪ ꓕꓱ ꓟ ꓠꓯꓸꓼ ꓗꓪ ꓙꓵꓽ ꓗ ꓟꓲ ꓕꓱ ꓗꓪ ꓙꓳˍ ꓥꓳ꓾ ꓟꓷꓽ ꓠꓷꓹ ꓝꓸ ꓘꓶꓽˍ ꓟꓲ ꓕꓱ ꓗꓪ ꓙꓳˍ ꓥꓳ ꓣꓳ ꓥ꓿ ꓖꓳ ꓡꓱ ꓠꓬ ꓟꓸ ꓟꓲ ꓕꓲ ꓝꓲꓸ ꓵ ꓡꓯ ꓥ꓿ ꓟ-ꓕꓲ 5 ꓕꓱ 17꓿ ꓙꓵꓽ ꓗ ꓐꓰ ꓟꓷꓽ ꓠꓷꓹ ꓝꓸ ꓘꓶꓽ ꓮ ꓡꓲ ꓗꓷ ꓡꓰ ꓝꓲ ꓠꓹ ꓟ ꓡ ꓐꓯˍ꓾ ꓐꓲ ꓡꓰ ꓝꓲ ꓠꓹ ꓟ ꓡ ꓡꓳ ꓥ꓿ ꓐꓲ ꓡꓰ ꓝꓲ ꓠꓹ ꓟ ꓟꓽ ꓥ ꓣꓳ ꓥ꓿ ꓖꓳ ꓡꓱ ꓠꓬ ꓬꓰ-ꓢꓴ ꓡ ꓟ ꓕꓱ ꓟ ꓠꓬ ꓮꓸ ꓫꓵ ꓔꓯ ꓐꓲ ꓡꓰ ꓝꓲ꓾ ꓙꓵꓽ ꓗ ꓔꓯ ꓐꓲ ꓡꓰ ꓝꓲ꓾ ꓟꓷꓽ ꓠꓷꓹ ꓝꓸ ꓘꓶꓽ ꓔꓯ ꓐꓲ ꓡꓰ ꓝꓲ꓿ ꓐꓲ ꓡꓰ ꓝꓲ ꓐꓯˍ ꓟ ꓚꓰ ꓐꓲ ꓡꓰ ꓝꓲ ꓐꓯˍ ꓟ ꓟꓽ ꓫꓱꓸ ꓡꓯꓽ ꓘꓳ ꓥ꓿ ꓐꓲ ꓡꓰ ꓝꓲ ꓐꓯ ꓕꓯ ꓠꓬ ꓟꓽ ꓙꓳ ꓗꓷ ꓡꓰ ꓝꓲ ꓫꓵꓽ ꓥ꓿ ꓐꓲ ꓡꓰ ꓝꓲ ꓐꓯˍ ꓟ ꓠꓬ ꓐꓯ ꓔ ꓟ ꓔꓯ ꓒꓬꓱꓼ ꓡ ꓝꓲ ꓫꓵꓽ꓿ ꓐꓲ ꓡ ꓝꓲ ꓐꓯ ꓕꓯ ꓮ ꓡꓲ ꓐꓯ ꓔ ꓠꓬ ꓖꓳ ꓟ ꓡꓰ ꓐꓰ ꓒꓬꓱꓼ ꓡ ꓝꓲ ꓫꓵꓽ꓿ ꓕꓱ ꓟ ꓠꓬ ꓬꓰ-ꓢꓴ ꓠꓯꓸꓼ ꓗꓪ ꓡꓰ ꓥ ꓥ꓿ ꓬꓰ-ꓢꓴ ꓟꓲ ꓠꓯ ꓗꓪ ꓡ ꓟ ꓕꓱ ꓟ ꓠꓬ ꓟꓷꓽ ꓠꓷꓹ ꓝꓸ ꓘꓶꓽ ꓗꓪ ꓐꓯ ꓔ ꓟ ꓙꓵꓽ ꓗ ꓗꓪ ꓐꓯ ꓔ ꓟ ꓔꓯ ꓐꓲ ꓡꓰ ꓝꓲ ꓫꓵꓽ ꓥ ꓓꓴ ꓥ꓿ ꓐꓲ ꓡꓰ ꓝꓲ ꓟ ꓟꓽ ꓥ꓾ ꓐꓲ ꓡꓰ ꓝꓲ ꓟ ꓥ ꓡꓳ꓿ 7 ꓕꓱ 12 ꓗꓪ ꓡꓰ ꓮ ꓡꓲ ꓐꓯˍ꓾ ꓟ-ꓕꓲ 7 ꓕꓱ 12꓿ ꓖꓳ ꓡꓱ ꓠꓬꓲ ꓬꓰ-ꓢꓴ ꓡꓰ ꓠꓴ ꓪꓽ ꓔꓯ ꓮ ꓡꓲ ꓬꓰ ꓖꓶ ꓝꓲ ꓠꓲꓹ ꓫꓵˍ ꓠꓬ ꓠꓴ ꓪꓽ ꓠꓲꓹ ꓬꓲ ꓪꓽ ꓔꓯ ꓖꓳ ꓡꓱ ꓬꓰ ꓖꓶ꓿ ꓖꓳ ꓡꓱ ꓬꓰˍ ꓟ ꓠꓬ ꓙꓵꓽ ꓗ ꓐꓰ ꓟꓷꓽ ꓠꓷꓹ ꓝꓸ ꓢꓴ ꓟꓸ ꓟꓲ ꓬꓲ ꓶꓻ ꓚ ꓥ ꓡꓳ꓿ ꓙꓵꓽ ꓗ ꓐꓰ ꓟꓷꓽ ꓠꓷꓹ ꓝꓸ ꓢꓴ ꓬꓲ ꓟꓸ ꓟꓲ ꓧꓶ ꓚ ꓥ꓿ ꓙꓵꓽ ꓗ ꓐꓰ ꓟꓷꓽ ꓠꓷꓹ ꓝꓸ ꓘꓶꓽ ꓐꓯ꓾ ꓟꓷꓽ ꓠꓷꓹ ꓝꓸ ꓘꓶꓽ ꓬꓲ ꓧꓶꓹ ꓚ꓾ ꓧꓶꓹ ꓚ꓾ ꓬꓲ ꓧꓶꓹ ꓚ ꓐꓯ ꓕꓯ ꓮꓽ ꓙꓵ ꓔꓯ ꓐꓲ ꓜꓲꓼ ꓡꓰ ꓝꓲˍ ꓟ ꓔꓯ ꓐꓯ ꓫꓵꓽ ꓥ꓿ ꓔꓯ ꓕꓲ ꓫꓵꓽ ꓗꓷ ꓡꓰ ꓝꓲˍ ꓟ꓾ ꓕꓲ ꓡꓲꓹ ꓗꓷ ꓡꓰ ꓝꓲˍ ꓟ ꓔꓯ ꓟ ꓠꓬ ꓫꓵꓽ ꓥ ꓐꓯ꓾ ꓠꓴ ꓠꓲꓹ ꓫꓵˍ ꓟ ꓡꓰ ꓐꓰ ꓢꓴ ꓔꓯ ꓬꓰ ꓖꓶ ꓥ꓿ ꓠꓴ ꓮꓸ ꓫꓵ ꓟꓶ ꓠꓲꓹ ꓫꓵˍ ꓠꓬ ꓖꓳ ꓟ ꓫꓱ ꓫꓱ ꓬꓰ ꓐꓯ ꓫꓵꓽ ꓥ꓿ ꓠꓴ ꓟꓶ ꓠꓲꓹ ꓫꓵˍ ꓟ ꓡꓰ ꓐꓰ ꓬꓰ ꓕꓯ ꓠꓬ ꓠꓴ ꓟꓲ ꓢꓴ ꓔꓯ ꓠꓴ ꓮ ꓡꓲ ꓬꓰ ꓖꓶ ꓠꓬ ꓢꓴ ꓟꓲ ꓠꓴ ꓔꓯ ꓖꓳ ꓟ ꓡꓰ ꓐꓰ ꓬꓰ ꓖꓶ ꓡ ꓥꓳ꓿ ꓙꓲˍ ꓟ ꓬꓰ ꓖꓶ ꓠꓬ ꓙꓲˍ ꓟ ꓬꓰ ꓖꓶ ꓡ ꓥꓳ꓿ ꓟꓽ ꓙꓲ ꓟ ꓬꓰ ꓖꓶ ꓠꓬ ꓟꓽ ꓙꓲ ꓟ ꓬꓰ ꓖꓶ ꓡ ꓥꓳ꓿ ꓢꓴ ꓔꓯ ꓠꓲꓹ ꓜꓳ ꓠꓬ ꓢꓴ ꓟꓲ ꓠꓴ ꓔꓯ ꓠꓲꓹ ꓜꓳˍ ꓥꓳ꓿ ꓢꓴ ꓔꓯ ꓠꓲꓹ ꓠꓵ ꓠꓬ ꓢꓴ ꓟꓲ ꓠꓴ ꓔꓯ ꓠꓲꓹ ꓠꓵˍ ꓥꓳ ꓐꓯˍ ꓟ ꓠꓬ ꓙꓵꓽ ꓗ ꓗꓪ ꓟꓸ ꓗꓷ ꓔ ꓟ ꓐꓰ ꓟꓷꓽ ꓠꓷꓹ ꓝꓸ ꓘꓶꓽ ꓗꓪ ꓟꓸ ꓗꓷ ꓔ ꓟ ꓮꓽ ꓙꓵ ꓬꓲ ꓧꓶꓹ ꓚ ꓥ ꓐꓯ ꓫꓵꓽ꓿ ꓖꓳ ꓠꓬ ꓪꓴ-ꓢ ꓔꓯ ꓠꓲꓹ ꓠꓵ ꓠꓬ ꓪꓴ-ꓢ ꓣꓳ ꓔꓯ ꓟꓽ ꓠꓲꓹ ꓠꓵ꓾ ꓠꓲꓹ ꓠꓵˍ ꓥꓳ꓿ ꓪꓴ-ꓢ ꓕꓵꓼ ꓪ ꓔꓯ ꓒꓵꓽ ꓛꓳˍ ꓠꓬ ꓪꓴ-ꓢ ꓣꓳ ꓔꓯ ꓟꓽ ꓠꓲꓹ ꓠꓵ꓾ ꓠꓲꓹ ꓠꓵˍ ꓥꓳ꓿ ꓣꓳ ꓔꓯ ꓬꓲ ꓙꓲˍ ꓟ ꓬꓰ ꓖꓶ ꓡ ꓥꓳ꓿ ꓠ ꓡꓳꓸ ꓠꓬ ꓬꓲˍ ꓟꓲ ꓣꓳ ꓔꓯ ꓙꓲˍ ꓟ ꓬꓰ ꓖꓶ ꓡ ꓥꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬ ꓙꓵꓽ ꓗ ꓕꓱ ꓟ ꓣꓳ ꓣꓱꓽ ꓟꓽ ꓛꓲ ꓡꓰꓳ꓿ ꓕꓱ ꓡꓱ ꓐꓯ ꓫꓵꓽ ꓟꓽ ꓥ ꓐꓯ ꓫꓵꓽ ꓥ꓿ ꓙꓵꓽ ꓗ ꓗꓪ ꓟꓸ ꓗꓷ ꓔ ꓟ ꓐꓰ ꓟꓷꓽ ꓠꓷꓹ ꓝꓸ ꓘꓶꓽ ꓗꓪ ꓟꓸ ꓗꓷ ꓔ ꓟ꓾ ꓕꓳ-ꓣ ꓗꓪ ꓟꓸ ꓔ ꓟ ꓐꓰ ꓠꓳ-ꓟꓳ-ꓢꓲ ꓗꓪ ꓟꓸ ꓔ ꓟ ꓕꓱ ꓟ ꓮꓽ ꓙꓵ ꓬꓲ ꓧꓶꓹ ꓚ ꓠꓬ ꓠꓴ ꓟꓶ ꓠꓲꓹ ꓫꓵˍ ꓟ ꓢꓴ ꓔꓯˍ ꓟꓲ ꓖꓳ ꓟ ꓬꓰ ꓖꓶ꓿ ꓠꓴ ꓔꓯ ꓒꓬꓱꓼ ꓡ ꓝꓲ ꓠꓲꓹ ꓫꓵˍ ꓟ ꓢꓴ ꓔꓯˍ ꓟꓲ ꓖꓳ ꓟ ꓬꓰ ꓖꓶ꓿ ꓕꓱ ꓡꓱ ꓐꓯ ꓫꓵꓽ ꓥꓳ ꓥ꓿ ꓖꓳ ꓡꓱ ꓪꓴ-ꓢ ꓗꓪ ꓐꓰ ꓢꓯꓼ ꓟꓬ ꓟꓶ ꓠꓲꓹ ꓫꓵˍ ꓠꓬ ꓖꓳ ꓕꓲ ꓚꓱꓹ ꓗꓪ ꓣꓳ ꓚ ꓠ ꓗꓹ꓿ ꓪꓴ-ꓢ ꓗꓪ ꓐꓰ ꓦꓶꓻ ꓠꓲꓹ ꓟꓶ ꓠꓲꓹ ꓫꓵˍ ꓐꓷˍ ꓠꓬ ꓪꓴ-ꓢ ꓚꓱꓹ ꓗꓪ ꓐꓰ ꓧꓹ ꓙꓰ꓿ ꓪꓴ-ꓢ ꓬꓲ ꓡꓲꓽ ꓬꓲ ꓚꓱꓹ ꓛꓳ ꓟꓽ ꓛꓳ ꓫꓬꓼ ꓟꓲ ꓬꓰ ꓟꓽ ꓛꓳ ꓐꓯˍ ꓠꓬ ꓬꓲ ꓟꓶ ꓡꓱꓻ ꓡꓱˍ ꓠꓬ ꓫꓵꓽ ꓟꓶ ꓡꓰ ꓓꓴ ꓥ꓿ ꓟꓽ ꓛꓳ ꓢꓴ ꓟꓶˍ ꓟ ꓟꓶˍ ꓥꓳ ꓠꓽ ꓥ꓿ ꓦꓶꓻ ꓠꓲꓹ ꓖꓳ ꓟ ꓟꓶˍ ꓥꓳ ꓠꓽ꓿ ꓬꓰ-ꓢꓴ ꓡꓰ ꓐꓯˍ ꓟ ꓟꓲ ꓖꓳ ꓡꓱ ꓥꓳ꓿ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓔꓯ ꓬꓰ-ꓢꓴ ꓡꓰ ꓐꓲ ꓡꓰ ꓝꓳ꓿ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓟ ꓬꓲ ꓧꓶꓹ ꓚ ꓠꓬ ꓠꓴ ꓘꓳ ꓣꓴ ꓠꓲꓹ ꓫꓵˍ ꓟ ꓠꓴ ꓠꓲꓹ ꓫꓵˍ ꓟ ꓡꓰ ꓐꓰ ꓢꓴ ꓔꓯˍ ꓟꓲ ꓖꓳ ꓡꓱ ꓬꓰ ꓖꓶ꓿ ꓕꓱ ꓡꓱ ꓐꓯˍ ꓟ ꓥꓳ ꓥ꓿ 22 ꓕꓱ 40 ꓝꓲ ꓗꓪ ꓡꓯ ꓡꓰ ꓐꓯˍ꓿ 22 ꓕꓱ 40 ꓝꓲ꓿ ꓟ-ꓕꓲ꓿ 40 ꓝꓲ꓿ ꓘꓳ ꓪ ꓕꓱ ꓠꓬꓲ ꓚꓱꓹ ꓗꓪ ꓙꓵꓽ ꓗ ꓐꓰ ꓟꓷꓽ ꓠꓷꓹ ꓝꓸ ꓢꓴ ꓐꓴ ꓮꓽ ꓙꓵ ꓟꓴ ꓞꓹ ꓡꓳ ꓐꓯ ꓔ ꓡꓳ꓿ ꓙꓵꓽ ꓗ ꓐꓰ ꓟꓷꓽ ꓠꓷꓹ ꓝꓸ ꓕꓱ ꓪ ꓥ꓿ ꓕꓱ ꓠꓬꓲꓽ ꓚꓱꓹ ꓕꓱ ꓟ ꓠꓯꓸꓼ ꓗꓪ ꓮꓸ ꓫꓵ ꓥꓳ ꓞꓹ ꓐꓯˍ꓿ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓥꓳ ꓞꓹ ꓠꓴ꓿ ꓖꓳ ꓡꓱ ꓠꓬ ꓕꓵꓼ ꓪ ꓡꓰ ꓠꓬꓲꓽ ꓚꓱꓹ ꓟ ꓥ꓿ ꓕꓯꓽ ꓢꓲ ꓠꓯꓸ ꓗꓪ ꓡꓰ ꓐꓯ ꓔ꓿ ꓪꓴ-ꓢ ꓔꓯ ꓠꓲꓹ ꓠꓵ꓿ ꓖꓳ ꓡꓱ ꓠꓬ ꓪꓴ-ꓢ ꓔꓯ ꓕꓲ ꓠꓲꓹ ꓟ ꓡꓱꓸꓼ ꓠꓴ ꓠꓲꓹ ꓠꓵˍ ꓠꓬ ꓪꓴ-ꓢ ꓠꓴ ꓔꓯ ꓟꓽ ꓠꓲꓹ ꓠꓵˍ꓾ ꓠꓲꓹ ꓠꓵˍ ꓥꓳ꓿ ꓠꓵ ꓠꓲꓹ ꓟꓶ ꓠꓲꓽ ꓫꓸ ꓠꓬ ꓠꓲꓹ ꓠꓵ ꓠ ꓗꓹ ꓥ ꓕꓱ ꓡꓱ ꓐꓯˍ ꓟ ꓥꓳ ꓥ꓿ ꓮ ꓕꓯ ꓚꓲ ꓛꓬ ꓔꓯ ꓠꓲꓹ ꓠꓵ ꓟ ꓡꓰ ꓐꓰ ꓮꓽ ꓟ ꓔꓯ ꓠꓲꓹ ꓠꓵ ꓐꓯˍ꓿ ꓠꓶꓽ ꓛꓳꓽ ꓕꓲ ꓛꓳꓽ ꓔꓯ ꓠꓲꓹ ꓠꓵ꓿ ꓮ ꓠꓶꓽ ꓛꓳꓽ ꓕꓲ ꓛꓳꓽ ꓠꓬ ꓮꓽ ꓟ ꓥ꓿ ꓙꓵꓽ ꓗ ꓟꓸ ꓒ ꓕꓲ ꓪꓽ ꓙꓳˍ ꓟ ꓠꓬ ꓥꓪ ꓠꓬ ꓙꓵꓽ ꓗ ꓛꓳ ꓔꓬ ꓥꓳ ꓕꓱ ꓡꓱ ꓐꓯˍ ꓥ꓿ ꓤ ꓠꓱ ꓕꓯ ꓡꓰ ꓥꓪ ꓢꓷꓸˍ ꓥ ꓕꓱ ꓡꓱ ꓐꓯˍ ꓕꓯ ꓬꓰ-ꓢꓴ ꓡꓰ ꓢ-ꓟ-ꓡꓲ ꓙꓲˍ ꓟ ꓢ-ꓟ-ꓡꓲ ꓔꓯ ꓥꓳꓽ ꓟꓸ ꓖꓶˍ ꓥ ꓥ꓿ ꓖꓳ ꓗꓪ ꓡꓽ ꓞꓳ ꓢ ꓣꓳ ꓡꓳꓸ ꓟꓳˍ ꓥ꓿ ꓔꓲ ꓒ ꓕꓲ ꓣꓳ꓾ ꓡꓱꓽ ꓬꓲꓹ ꓡꓽ ꓞꓳ ꓕꓲ ꓣꓳ꓾ ꓢ-ꓟ-ꓡꓲ ꓡꓽ ꓞꓳ ꓕꓲ ꓣꓳ꓿ ꓔꓲ ꓒ ꓐꓰ ꓡꓱꓽ ꓬꓲꓹ ꓡꓽ ꓞꓳ ꓠꓬ ꓢꓴ ꓡꓰ ꓓꓶꓽ ꓔ ꓢꓲ ꓠꓬꓲ ꓠꓻ ꓔꓬ ꓟ ꓖꓳ ꓕꓲ ꓪꓽ ꓔꓯ ꓟꓽ ꓔꓱꓹ ꓠꓬꓲ ꓣꓳ ꓥ꓿ ꓪꓴ-ꓢ ꓐꓯ ꓘꓶ ꓢꓷꓸ ꓟꓽ ꓢꓷꓸ꓾ ꓢꓷꓸ ꓥ ꓥ꓿ ꓢꓷꓸ ꓢ ꓡꓰꓳ꓿ ꓖꓳ ꓡꓱ ꓟꓲ ꓠꓵ ꓠꓲꓹ ꓟꓽ ꓙꓳ꓿ ꓟꓽ ꓙꓳ ꓟ ꓑꓶꓸ ꓓꓴ ꓠꓻ ꓢꓴ ꓒꓬꓽ ꓢꓴ ꓖꓳ ꓟ ꓔꓯ ꓬꓲ ꓟꓽ ꓔꓱꓹ ꓠꓬꓲ꓿ ꓮ ꓡꓲ ꓟꓲ ꓝꓮꓲ ꓕꓲ ꓪꓽ ꓡ ꓕꓯ ꓠꓬ ꓢ-ꓟ-ꓡꓲ ꓒ꓾ ꓢ-ꓟ-ꓡꓲ ꓒ ꓠꓬ ꓪꓴ-ꓢ ꓙꓵꓽ ꓗ ꓟꓽ ꓙꓳ ꓟꓽ ꓢꓷꓸ ꓥ꓿ ꓙꓱ-ꓡꓲ-ꓘꓳ ꓚꓳ ꓡ ꓠꓴ ꓪꓴꓸ ꓓꓵ ꓕꓱ ꓟ ꓡꓰ ꓟꓽ ꓫꓱꓸ ꓡꓯꓽ ꓘꓳ ꓥ꓿ ꓢ-ꓟ-ꓡꓲ ꓐꓴ ꓠꓬ ꓠꓴ ꓪꓽ ꓚꓲ ꓕꓯꓽ ꓢꓲ ꓪꓴꓸ ꓓꓵ ꓕꓱ ꓙꓳ꓿ ꓢ-ꓟ-ꓡꓲ ꓤ ꓟꓶ ꓤ ꓡꓰ ꓬꓳ-ꓦ ꓕꓳ ꓡꓲ ꓕꓱ ꓗꓪ ꓖꓳ ꓡꓱ ꓐꓯ ꓔ ꓥ꓿ ꓥꓪ ꓠꓴꓽ ꓠꓬ ꓠꓴ ꓪꓽ ꓚꓲ ꓗꓪ ꓪꓴꓸ ꓓꓵ ꓕꓱ ꓥ ꓐꓯ ꓫꓵ꓿ ꓠꓴ ꓪꓽ ꓬꓴ-ꓔ ꓡ ꓞꓳ ꓠꓬ ꓙꓳ ꓙꓱ-ꓣꓴ-ꓢ-ꓡꓱ ꓗꓪ ꓪꓴꓸ ꓓꓵ ꓕꓱ ꓥ ꓕꓲ ꓐꓯ ꓔꓯ ꓪꓴꓸ ꓓꓵ ꓕꓱ ꓔꓶꓸ ꓡꓰ ꓟꓽ ꓫꓱꓸ ꓡꓯꓽ ꓘꓳ꓿ ꓖꓳ ꓡꓱ ꓗꓹ ꓫꓵ ꓕꓲ ꓣꓳ ꓟ ꓢꓴ ꓡꓰ ꓓꓶꓽ ꓔ ꓟ ꓟꓳꓻ ꓡꓰ ꓕꓯ ꓬꓲꓻ ꓙ ꓟꓽ ꓬꓲꓻ ꓙ꓾ ꓬꓲꓻ ꓙ ꓡꓳ꓿ ꓬꓰ-ꓢꓴ ꓡꓰ ꓐꓯ ꓕꓯ ꓠꓴ ꓟꓲ ꓖꓳ ꓟ ꓡꓰ ꓐꓰ ꓬꓰ ꓐꓯ ꓫꓵ ꓙꓵꓽ ꓗ ꓟꓸ ꓒ ꓖꓳ ꓟ ꓔꓯ꓿ ꓖꓳ ꓡꓱ ꓠꓴ ꓖꓳ ꓡꓱ ꓬꓰ ꓐꓯ ꓠꓬ ꓢꓴ ꓟꓲ ꓠꓴ ꓔꓯ ꓖꓳ ꓡꓱ ꓬꓰ ꓖꓶ ꓡ ꓫꓵ꓿ ꓪ ꓕꓯ ꓠꓴ ꓚꓲ ꓛꓬ ꓔꓯ ꓠꓵˍ ꓟ ꓡꓰ ꓐꓰ ꓢꓴ ꓔꓯ ꓠꓲꓹ ꓠꓵ ꓠꓶꓽ ꓛꓳꓽ ꓔꓲ ꓛꓳꓽ ꓐꓯ ꓕꓯ ꓠꓬ ꓣꓳ ꓦꓲ ꓑ ꓕꓬ ꓔꓬ ꓢꓴ ꓟ ꓣꓳ ꓛꓳꓽ ꓒꓯꓹ ꓟꓽ ꓥ ꓥ꓿ ꓣꓳ ꓓꓵꓽ ꓙ ꓠꓬ ꓣꓳ ꓦꓲ ꓑ ꓕꓬ ꓔꓬ ꓢꓴ ꓟ ꓛꓳꓽ ꓒꓯꓹ ꓓꓵꓽ ꓙ ꓔꓬ ꓫꓵ꓿ ꓪꓴꓸ ꓡꓰ ꓟꓲ ꓢ-ꓟ-ꓡꓲ ꓒ ꓕꓱ ꓟ ꓠꓬ ꓓꓶꓽ ꓠꓻ ꓓꓳꓽ ꓔꓬ ꓟ ꓖꓳ ꓟ ꓔꓯ ꓬꓲ ꓢꓷꓸ ꓟꓽ ꓢꓷꓸ ꓟꓳꓻ ꓠꓬꓲ ꓟꓽ ꓟꓳꓻ ꓠꓬꓲ ꓑ ꓕꓬ ꓔꓬ ꓢꓴ ꓟ ꓟꓽ ꓥ꓿ ꓪꓴꓸ ꓡꓰ ꓟꓲ ꓣꓱꓽ ꓬꓯꓼ ꓔꓬ ꓟ ꓖꓳ ꓟ ꓔꓯ ꓬꓲꓻ ꓙ ꓫꓵ꓿ ꓣꓱꓽ ꓙ ꓔꓬ ꓢꓴ ꓔꓯ ꓬꓰ ꓙ ꓐꓷ ꓠꓬ ꓠꓴ ꓔꓯ ꓟꓲ ꓬꓰ ꓙ ꓡ ꓥꓳ꓿ ꓖꓳ ꓡꓱ ꓠꓬꓲ ꓕꓲ ꓠꓬ ꓪꓴ-ꓢ ꓔꓯ ꓠꓲꓹ ꓠꓵ꓾ ꓠꓬꓲꓽ ꓠꓬ ꓛꓳꓽ ꓒꓯꓹ ꓛꓳꓽ ꓤ ꓔꓯ ꓠꓲꓹ ꓠꓵ꓾ ꓥ ꓠꓬ ꓡ ꓞꓳ ꓛꓳꓽ ꓒꓯꓹ ꓔꓯ ꓠꓲꓹ ꓠꓵ꓿ ꓕꓱ ꓡꓱ ꓐꓯˍ ꓟ ꓙꓵꓽ ꓠꓬ ꓫꓵꓹ ꓧꓶ ꓚ ꓥ ꓐꓯˍ꓿ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓖꓳ ꓟ ꓗꓪ ꓕꓱ ꓞꓹ ꓥꓳ ꓙꓳ꓿ ꓮ ꓡꓲ ꓠꓬ ꓙꓵꓽ ꓗ ꓬꓰ ꓟꓽ ꓛꓲ ꓡꓱ ꓫꓵꓽ ꓥ꓾ ꓣꓱꓽ ꓟꓽ ꓛꓲ ꓡꓱ ꓫꓵꓽ ꓥ꓿ ꓟꓽ ꓥ꓾ ꓠꓵꓻ ꓠꓲꓹ ꓠꓯꓸꓼ ꓗꓪ ꓕꓱ ꓞꓹ ꓥ꓿ ꓠꓵꓻ ꓠꓲꓹ ꓟꓲꓽ ꓕꓱ ꓟ ꓠꓯꓸꓼ ꓗꓪ ꓠꓬ ꓔꓯ ꓥꓳ ꓐꓯ ꓕꓯ ꓠꓴ ꓪꓴ-ꓢ ꓔꓯ ꓠꓲꓹ ꓠꓵˍ ꓠꓬ ꓮꓽ ꓟ ꓔꓯ ꓪꓴꓸ ꓓꓵ ꓕꓱˍ꓾ ꓪꓴ-ꓢ ꓔꓯ ꓕꓱˍ ꓥ꓿ ꓮꓽ ꓟ ꓐꓯ ꓘꓶ ꓠ ꓠꓹ꓾ ꓪꓴ-ꓢ ꓐꓯ ꓘꓶ ꓠ ꓠꓹ ꓥ꓿ ꓔꓯ ꓛꓳꓽ ꓒꓯꓹ ꓛꓳꓽ ꓤ ꓔꓯ ꓠꓲꓹ ꓠꓵˍ ꓐ ꓠꓬ ꓣꓱꓽ ꓬꓰ ꓟ ꓝꓲꓸ ꓗꓪ ꓬꓰ ꓙ ꓟꓽ ꓬꓰ ꓙ꓾ ꓬꓰ ꓙ ꓥꓳ ꓡꓯ꓿ ꓬꓲ ꓔꓯ ꓧꓶꓽ ꓚꓱꓹ ꓟꓽ ꓓꓶꓽ ꓡ ꓥ꓾ ꓬꓲ ꓔꓯ ꓓꓶꓽ ꓠꓬꓲ ꓔꓲꓸ ꓠꓬꓲ ꓣꓳ ꓟꓽ ꓬꓰ ꓡ꓾ ꓬꓲ ꓶꓼ ꓣꓳ ꓟꓽ ꓘꓴꓻ ꓡ꓿ ꓬꓲ ꓔꓯ ꓬꓰ ꓙ ꓠꓲꓹ ꓫꓵˍ ꓟ ꓠꓲꓹ ꓟ ꓓꓵꓽ ꓡ ꓫꓵ꓿ ꓕꓱ ꓟ ꓠꓯꓸꓼ ꓗꓪ ꓠꓬ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓕꓱ ꓡꓰ ꓕꓱ ꓞꓹ ꓥ꓿ ꓬꓰ-ꓢꓴ ꓡꓰ ꓕꓱ ꓡꓱ ꓐꓯˍ ꓥ꓿ ꓖꓳ ꓡꓱ ꓠꓬꓲ ꓬꓰ-ꓢꓴ ꓟꓲ ꓠꓯ ꓡ ꓟ ꓠꓬ ꓫꓵꓽ ꓔꓯꓹ ꓡ ꓥ꓿ ꓠꓵꓻ ꓠꓲꓹ ꓔꓯꓹ ꓡ ꓫꓵꓽ ꓥ꓿ ꓪꓴ-ꓢ ꓠꓵꓻ ꓠꓲꓹ ꓟꓲ ꓠꓯ ꓗꓪ ꓔꓯꓹ ꓖꓶ ꓡ ꓫꓵꓽ ꓥ꓿ ꓖꓳ ꓡꓱ ꓠꓬꓲ ꓙꓵꓽ ꓗ ꓔꓯ ꓖꓳꓽ ꓡꓰ ꓝꓲˍ ꓟꓽ ꓖꓳꓽ ꓡꓰ ꓝꓲˍ꓾ ꓟꓽ ꓖꓳꓽ ꓡꓰ ꓝꓲ ꓐꓲ ꓡ ꓝꓲˍ ꓥ ꓥ꓿ ꓟꓷꓽ ꓠꓷꓹ ꓝꓸ ꓘꓶꓽ ꓔꓯ ꓟꓲ ꓐꓲ ꓡ ꓝꓲˍ꓿ ꓟ-ꓕꓲ 5 ꓕꓱ 18 ꓗꓪ ꓠꓴ ꓪꓽ ꓠꓯꓸ ꓟ ꓔꓯ ꓑꓱꓸ ꓐꓯ ꓖꓶ ꓠꓬꓲ ꓟꓴꓽ ꓗꓪ ꓟꓲ ꓠꓯ ꓡꓳꓹ ꓬꓰ ꓢꓲ ꓙꓵꓽ ꓗ ꓗꓪ ꓟ ꓮꓽ ꓙꓵ ꓐꓲ ꓡ ꓗꓪ ꓛꓲ ꓙꓵꓽ ꓗ ꓢꓳꓽ ꓗꓪ ꓟ ꓟꓽ ꓐꓲ ꓡ ꓟꓽ ꓐꓲ꓿ ꓟꓴꓽ ꓗꓪ ꓟꓲ ꓠꓯ ꓠꓬ ꓡꓰ ꓥꓪ ꓡꓳꓹ ꓬꓰ ꓥꓳ ꓥ꓿ ꓮ ꓡꓲ ꓕꓯ ꓡꓳꓹ ꓥꓪ ꓟꓴꓽ ꓗꓪ ꓟꓲ ꓠꓯ ꓕꓯ ꓟ ꓢꓲ ꓒꓽ ꓡ ꓕꓯ ꓡꓳꓹ ꓬꓰ ꓥꓳ ꓥ꓿ ꓢꓲ ꓒꓽ ꓬꓰ-ꓢꓴ ꓡ ꓕꓯ ꓣꓳ ꓔꓯ ꓟꓲ ꓠꓯ ꓬꓲ ꓫꓵꓽ꓾ ꓟꓴꓽ ꓗꓪ ꓬꓲ ꓫꓵꓽ꓾ ꓡꓳ ꓒꓱ ꓬꓲ ꓫꓵꓽ꓾ ꓙꓲ-ꓣꓴ-ꓢ-ꓡꓱ ꓬꓲ ꓫꓵꓽ ꓖꓶ ꓠꓹ ꓟ ꓟꓸ ꓟꓲ ꓗꓪ ꓐꓯ ꓔ ꓥ꓿ ꓖꓳ ꓡꓱ ꓠꓬꓲ ꓢꓲ ꓒꓽ ꓡ ꓕꓯ ꓟꓴꓽ ꓗꓪ ꓟꓲ ꓠꓯ ꓬꓲ ꓝꓲꓸ ꓛꓲ ꓡ ꓕꓯ ꓡꓳꓹ ꓬꓰ ꓥꓳ꓿ ꓮ ꓡꓲ ꓕꓲ ꓝꓲꓸ ꓥ ꓟ ꓣꓳ ꓟꓽ ꓢꓷꓸ꓿ ꓖꓳ ꓡꓱ ꓟꓲ ꓟꓽ ꓡꓳꓹ ꓬꓰ ꓟ ꓕꓲ ꓫꓵꓽ ꓙꓳˍ ꓠꓴ ꓮꓸ ꓫꓵ ꓥ꓿ ꓙꓵꓽ ꓗ꓾ ꓙꓵꓽ ꓗ ꓕꓯ ꓟ ꓠꓬ ꓮ ꓡꓲ ꓥ ꓐꓲ ꓡ ꓟꓽ ꓐꓲ ꓡ꓾ ꓐꓲ ꓡ ꓥꓳ꓿ ꓟꓽ ꓡꓳꓹ ꓬꓰ꓿ ꓕꓲ ꓝꓲꓸ ꓕꓲ ꓖꓳꓼ ꓤ ꓥ ꓟꓲ ꓐꓯ ꓥ ꓕꓳ꓾ ꓕꓲ ꓔꓳꓹ ꓕꓲ ꓖꓳꓼ ꓤ ꓥ ꓟꓲ ꓟꓽ ꓡꓳꓹ ꓬꓰ ꓔꓯ ꓟꓽ ꓐꓲ ꓡ ꓟꓽ ꓗꓷ ꓡꓰ ꓣꓳ꓿ ꓥꓪ ꓠꓬ ꓕꓲ ꓔꓳꓹ ꓕꓲ ꓖꓳꓼ ꓠꓬ ꓐꓯ ꓕꓯ ꓮꓸ ꓫꓵ ꓔꓯ ꓐꓯˍ꓿ ꓬꓲ ꓟꓬ ꓢꓶꓽ ꓟꓬ ꓔꓲꓸˍ ꓟꓲ ꓟꓽ ꓞꓰꓻ ꓓꓰꓺ ꓐꓯ ꓫꓵ꓿ ꓮ ꓡꓲ ꓐꓳ ꓔ ꓠꓬ ꓮ ꓡꓲ ꓐꓲ ꓡ ꓥꓳ꓿ ꓕꓲ ꓘꓶꓽ ꓡꓰ ꓕꓲ ꓘꓶꓽ ꓐꓲ ꓡ ꓥꓳ꓿ ꓐꓯ ꓠꓲꓹ ꓫꓵˍ ꓟ ꓠꓬ ꓟꓽ ꓡꓳꓹ ꓬꓰ ꓐꓲ ꓡ ꓥꓳ ꓥ꓿ ꓮ ꓕꓯ ꓕꓲ ꓘꓶꓽ ꓡꓰ ꓕꓲ ꓘꓶꓽ ꓐꓲ ꓡ ꓥꓳ ꓐꓯ ꓫꓵꓽ ꓥꓳ ꓥ꓿ ꓕꓱ ꓡꓱ ꓐꓯ ꓫꓵꓽ ꓥ ꓥ꓿ ꓪꓴ-ꓢ ꓐꓯ ꓘꓶ ꓕꓱ ꓟ ꓠꓬ ꓬꓲ ꓖꓳꓽ ꓗꓷ ꓡꓰ ꓟꓽ ꓓ꓾ ꓟꓽ ꓐꓲ ꓡ ꓟꓲ ꓗꓷ ꓡꓰ ꓟꓽ ꓓ꓿ ꓠꓬꓲꓸ ꓠꓬꓲ ꓡ ꓞꓳ ꓡꓰ ꓟꓸ ꓔꓬ ꓟ ꓟꓸ ꓟꓲ ꓗꓳꓸ ꓗꓷ ꓟ ꓝꓴꓲ ꓧꓶ ꓖꓽ ꓖꓶ ꓗꓷ꓾ ꓟꓶ ꓟ ꓧꓶ ꓖꓽ ꓖꓶ ꓗꓷ꓾ ꓟꓲꓽ ꓕꓯꓽ ꓢꓲ ꓟ ꓗꓷ ꓖꓽ ꓖꓶ ꓗꓷ ꓕꓯ ꓟꓸ ꓔꓬ ꓟ ꓖꓳ ꓟ ꓐꓲ ꓡ ꓓꓻ ꓟꓽ ꓓ꓿ ꓟꓽ ꓓ꓿ ꓖꓳ ꓡꓱ ꓠꓬ ꓝꓴꓲ ꓬꓲ ꓟꓽ ꓛꓵ ꓐꓯˍ ꓟ ꓧꓶ ꓐꓲ ꓡ ꓟꓽ ꓓ꓿ ꓟꓸ ꓟꓲ ꓗꓪ ꓠꓬ ꓬꓲ ꓠ ꓗꓹ ꓥ ꓕꓱ ꓡꓱ ꓐꓯ ꓫꓵꓽ ꓥ꓿ ꓣꓱꓽ ꓚꓬ ꓗꓷ ꓥꓳ ꓗꓷ ꓠꓬ ꓬꓲ ꓠ ꓗꓹ ꓫꓵꓽ꓿ ꓖꓳ ꓡꓱ ꓟꓲ ꓪꓴ-ꓢ ꓕꓳ ꓶ ꓗꓪ ꓐꓯ ꓔ ꓟ ꓠꓬ ꓕꓲ ꓘꓶꓽˍ ꓟꓲ ꓟꓽ ꓐꓲ ꓡ ꓟꓽ ꓗꓷ ꓡꓰ꓿ ꓕꓲ ꓔꓳꓹ ꓔꓲ ꓖꓳ ꓤ ꓟꓲ ꓟꓽ ꓐꓲ ꓡ ꓟꓽ ꓗꓷ ꓡꓰ ꓣꓳ꓿ ꓝꓮꓲ ꓕꓲ ꓟ ꓵ ꓠꓬꓲ ꓥ ꓞꓲ ꓗꓴ ꓝꓲꓸ ꓗꓪ ꓡꓰ ꓐꓯˍ꓿ ꓕꓵꓼ ꓪ꓾ ꓕꓵꓼ ꓪ ꓐꓯˍ ꓟ ꓕꓱ ꓟ ꓕꓳ-ꓣ ꓔꓯ ꓐꓯ ꓫꓵꓽ ꓥ ꓥ꓿ ꓕꓳ-ꓣ ꓮ ꓠꓬ ꓠꓳ-ꓟꓳ-ꓢꓲ ꓕꓱ ꓟ ꓔꓯ ꓐꓯ ꓫꓵꓽ ꓥ ꓥ꓿ ꓕꓵꓼ ꓪ ꓐꓯˍ ꓟ ꓕꓳ-ꓣ ꓥ ꓠꓬ ꓠꓳ-ꓟꓳ-ꓢꓲ ꓕꓱ ꓟ ꓔꓯ ꓬꓴ-ꓓꓲ ꓟ ꓕꓲ ꓘꓶꓽ ꓔꓯ ꓟꓽ ꓛꓳ꓿ ꓢꓲ ꓠꓬꓲ ꓟꓸ ꓠꓬ ꓟꓸ ꓖꓶ ꓔꓬ ꓛꓳ ꓠꓬ ꓟꓽ ꓛꓳ ꓥ꓿ ꓟꓸ ꓢꓲ ꓟꓽ ꓛꓳ ꓐꓯ ꓛꓳ ꓥ꓿ ꓬꓴ-ꓓꓲ ꓟ ꓕꓲ ꓘꓶꓽ ꓐꓯ ꓛꓳ ꓥ꓿ ꓥ ꓠꓬ ꓬꓴ-ꓓꓲ ꓟ ꓕꓲ ꓘꓶꓽ꓾ ꓥ ꓠꓬ ꓬꓴ-ꓓꓲ ꓟ ꓕꓲ ꓚꓱꓹ ꓔꓯ ꓟꓸ ꓖꓶ ꓢꓲ ꓟꓽ ꓛꓳ꓿ ꓟꓸ ꓠꓬ ꓟꓸ ꓖꓶ ꓛꓳ ꓠꓬ ꓟꓽ ꓛꓳ ꓐꓯ ꓫꓵꓽ ꓥ꓿ ꓒ-ꓡꓲ-ꓢꓷ ꓐꓴ ꓕꓱ ꓡꓱ ꓗꓹ ꓟꓽ ꓗꓹ꓿ ꓮꓽ ꓘꓶꓸ ꓗꓹ ꓥ ꓥ꓿ ꓒ-ꓡꓲ-ꓢꓷ ꓐꓴ ꓠꓬ ꓟꓸ ꓠꓬ ꓟꓸ ꓖꓶ ꓢꓷꓸ ꓖꓶ ꓗꓷ ꓢꓷꓸ ꓟꓸ ꓖꓶ ꓟꓸ ꓖꓶ ꓐꓯ ꓡꓯ ꓟꓲ ꓟꓽ ꓛꓳ ꓔꓬ ꓫꓵꓽ꓿ ꓬꓲ ꓪꓽ ꓠꓬ ꓟꓽ ꓛꓳ ꓢꓴ ꓔꓯ ꓠꓬ ꓛꓳ ꓝꓲ ꓕꓱ ꓡꓱ ꓬꓰ ꓫꓵꓽ꓿ ꓮ ꓕꓯ ꓬꓰ-ꓢꓴ ꓡꓰ ꓐꓯˍ ꓟ ꓠꓬ ꓬꓴ-ꓓꓲ ꓟ ꓕꓲ ꓘꓶꓽ꓾ ꓬꓴ-ꓓꓲ ꓟ ꓕꓲ ꓚꓱꓹ ꓟꓽ ꓛꓳ ꓛꓳ꓿ ꓠꓴ ꓚꓲ ꓛꓬ ꓠꓬ ꓟꓽ ꓛꓳ ꓢꓴ ꓔꓯ ꓠꓬ ꓟꓸ ꓖꓶ ꓐꓷˍ ꓠꓬ ꓔꓯ ꓥꓳ ꓐꓯˍ ꓠꓬ ꓟꓴꓽ ꓗꓪ ꓗꓪ ꓛꓲ ꓚꓰꓼ ꓐꓷˍ ꓠꓬ ꓪꓴ-ꓢ ꓗꓴꓷꓼ ꓗꓪ ꓛꓲ ꓚꓰꓼ ꓐꓷˍ ꓠꓬ ꓡꓰ ꓗꓷ ꓡꓰˍ ꓥꓳ ꓐꓯˍ꓿ ꓬꓴ-ꓓꓲ ꓟ ꓗꓷ ꓡꓰˍ ꓥꓳ ꓙꓳ꓿ ꓮꓸ ꓫꓵ ꓑꓶꓸ ꓓꓴ ꓬꓴ-ꓓꓲ ꓟ ꓗꓷ ꓡꓰ ꓥ꓿ ꓟꓽ ꓛꓳ ꓟ ꓑꓶꓸ ꓓꓴ꓿ ꓟꓸ ꓟꓲ ꓗꓪ ꓡꓳꓸ ꓠꓬꓲ ꓕꓯ ꓕꓲ ꓡꓱ ꓕꓳ ꓶ 15 ꓕꓱ ꓗꓪ ꓫꓵꓻ ꓢꓴ ꓢꓯꓸ ꓬꓲꓼ ꓡ ꓟ ꓟꓸ ꓟꓲ ꓗꓪ ꓡꓳꓸ ꓠꓬꓲ ꓕꓯ ꓗꓴ ꓤ ꓕꓲ ꓢꓶꓽ ꓐꓰ ꓕꓲ ꓢꓶꓽ ꓐꓬꓱꓼ ꓡꓰˍ ꓟ ꓟꓽ ꓫꓱꓸ ꓡꓯꓽ ꓘꓳˍ ꓣꓳ꓿ ꓪꓴꓸ ꓠꓬ ꓦ ꓡꓱ ꓢꓴ ꓔꓯ ꓐꓯ ꓔꓬ ꓫꓵꓽ ꓥ ꓥ꓿ ꓦ ꓡꓱ ꓢꓴ ꓐꓴ ꓫꓵꓻ ꓢꓲ ꓢꓯꓸ ꓡ ꓕꓯ ꓬꓲ ꓟꓲ ꓓꓳꓽ ꓬꓲ ꓐꓬꓱꓼ ꓡꓱˍ ꓟ ꓟꓽ ꓫꓱꓸ ꓡꓯꓽ ꓘꓳ ꓫꓵꓽ꓿ ꓮꓽ ꓘꓶꓸ ꓐꓬꓱꓼ ꓡꓱꓼ ꓢꓴ ꓙꓳ꓾ ꓮ ꓔꓯ ꓐꓬꓱꓼ ꓡꓱꓼ ꓢꓴ ꓙꓳ꓿ ꓮꓽ ꓘꓶꓸ ꓟꓽ ꓡꓯꓸ ꓡꓯꓸ ꓫꓵꓽ ꓙꓳ꓾ ꓮꓽ ꓘꓶꓸ ꓡꓯꓸ ꓢꓴ ꓙꓳ꓿ ꓖꓳ ꓟ ꓡꓰ ꓐꓰ ꓗꓷ ꓡꓰ ꓫꓵꓽ ꓔꓯ ꓣꓳ ꓓꓰꓺ ꓟ ꓕꓲ ꓕꓲ ꓗꓪ ꓑꓰ ꓠꓬ ꓡꓰ ꓗꓷ ꓡꓰ ꓠ ꓗꓹ꓿ ꓮꓽ ꓘꓶꓸ ꓟꓽ ꓡꓯꓸ ꓠꓬꓲ ꓟꓳ ꓠꓬꓲ ꓟꓽ ꓟꓳ ꓕꓲ ꓗꓪ ꓡꓯꓸ ꓔꓯꓹ ꓟꓽ ꓢꓷꓸ ꓥ꓿ ꓛꓳ ꓢꓲ ꓠꓬꓲ ꓟꓸ ꓟꓲ ꓟꓸ ꓖꓶ ꓛꓳ ꓟꓲ ꓛꓳ ꓐꓷ ꓠꓬ ꓪꓴꓽ ꓓꓰ ꓢꓴ ꓒꓬꓱꓼ ꓡ꓿ ꓟꓸ ꓠꓬꓲ ꓟꓸ ꓖꓶ ꓛꓳ ꓠꓬꓲ ꓟꓽ ꓛꓳ ꓐꓷ ꓠꓬ ꓣꓳ ꓓꓰ ꓢꓴ ꓗꓷ ꓡꓰ ꓥ꓿ ꓕꓱ ꓟ ꓟꓲ ꓠꓯ ꓗꓪ ꓐꓯ ꓫꓵꓽ ꓟꓽ ꓥ ꓥ꓾ ꓪꓴ-ꓢ ꓬꓲ ꓗꓴꓷꓼ ꓗꓪ ꓖꓳ ꓡꓱ ꓗꓷ ꓡꓰ ꓥꓳ ꓣꓳ꓿ ꓖꓳ ꓡꓱ ꓠꓬ ꓟꓸ ꓘꓶ ꓟꓸ ꓛꓳ ꓘꓶ ꓛꓳ ꓐꓷ ꓠꓬ ꓡꓰ ꓗꓷ ꓡꓰ꓿ ꓟꓸ ꓢꓲ ꓛꓳ ꓠꓬ ꓪꓴꓽ ꓓꓰ ꓥꓳ ꓣꓳ ꓥ꓾ ꓪꓴꓽ ꓓꓰ ꓟ꓾ ꓪꓴꓽ ꓓꓰ ꓟ ꓗꓷ ꓡꓰ ꓥꓳ ꓥ꓿ ꓖꓳ ꓡꓱ ꓠꓬ ꓪꓴꓽ ꓓꓰ ꓟ ꓠꓬ ꓧꓹ ꓟꓽ ꓧꓹ꓾ ꓧꓹ ꓥꓳ꓿ ꓟꓲ ꓠꓯ ꓗꓪ ꓟꓲ ꓣꓱꓽ ꓠꓬ ꓣꓳ ꓓꓰ ꓟ ꓗꓷ ꓕꓯ ꓠꓲꓹ ꓗꓪ ꓟꓽ ꓫꓵ ꓥ꓿ ꓢꓴ ꓮꓸ ꓓꓯ ꓓꓽ ꓟ ꓫꓵ ꓙꓲꓽ ꓪꓽ ꓙꓳ ꓙꓳ ꓫꓵ ꓐꓳ ꓢꓴ ꓟꓲ ꓓꓳꓽ ꓙꓳ ꓙꓳ ꓫꓵ ꓫꓱꓸ ꓣꓳ ꓮꓽ ꓪꓴꓽ ꓖꓶ ꓒꓬꓱꓼ ꓠꓲꓹ ꓫꓵˍ ꓟ ꓫꓱꓸ ꓫꓱˍ ꓥꓳ꓿ ꓪꓴ-ꓢ ꓗꓴꓷꓼ ꓗꓪ ꓛꓲˍ ꓟꓲ ꓣꓳ ꓓꓰ ꓟ ꓗꓷ ꓡꓰ ꓐꓽ ꓠꓬ ꓫꓸ ꓔꓳ ꓔꓳ ꓗꓷ ꓡꓰ ꓟꓽ ꓢꓷꓸ ꓥ꓿ ꓖꓳ ꓡꓱ ꓠꓬꓲ ꓛꓳˍ ꓟꓲ ꓛꓳ ꓟꓸˍ ꓟꓲ ꓟꓸ ꓕꓱ ꓡꓱ ꓬꓰ ꓠꓬ ꓪꓴꓽ ꓓꓰ ꓢꓴ ꓒꓬꓱꓼ ꓡ ꓥꓳ꓿ ꓪꓴ-ꓢ ꓗꓴꓷꓼ ꓗꓪ ꓪꓴꓽˍ ꓟ ꓘꓴˍ ꓥꓳ ꓕꓱ ꓡꓱ ꓐꓯ ꓔ ꓥ꓿ ꓪꓴꓽ ꓙꓲ ꓖꓳ ꓡꓱ ꓠꓬ ꓔꓯ ꓠꓽ ꓢꓲ ꓡꓯ ꓥ꓿